ꓙꓲ-ꓢꓴ ꓔꓯ ꓧꓪ ꓧꓪ꓿ ꓠꓬꓲ ꓠꓬꓲ ꓝꓮꓲ ꓕꓲ ꓧꓪ ꓥ ꓣꓳ ꓕꓱ ꓡꓱ ꓪꓴ-ꓢ ꓐꓯ ꓘꓶꓽ ꓗꓪ ꓐꓰ ꓢꓳ ꓙ ꓡꓯꓽ ꓘꓳ ꓠꓹ ꓟ ꓓꓵꓽ ꓙ ꓠꓬꓲ ꓠꓹ ꓟ ꓬꓲ ꓙꓵꓹ ꓕꓱ ꓡꓱ ꓖꓶ ꓡ ꓢꓴ ꓪꓴ-ꓢ ꓔꓯ ꓮꓽ ꓘꓶꓸ ꓫꓸ ꓟꓴ ꓥ꓿ ꓖꓳ ꓡꓱ ꓠꓬꓲ ꓠꓬꓲꓸ ꓠꓬꓲ ꓕꓱ ꓡꓱ ꓬꓲ ꓙꓵꓹ ꓕꓱ ꓡꓱ ꓖꓶ ꓡ ꓟꓲ ꓠꓬꓲꓸ ꓠꓬꓲ ꓕꓱ ꓗꓪ ꓢꓳ ꓢꓴ ꓟꓽ ꓙꓳ ꓠꓬ ꓥ꓿ ꓣꓳ ꓟꓸ ꓢꓴ ꓮ ꓡꓲ ꓟꓸ ꓖꓶ ꓟꓲ ꓢꓳ ꓢꓴ ꓟꓽ ꓙꓳ ꓟꓲ ꓙꓲ ꓖꓴ ꓟꓽ ꓙꓳ ꓥ꓿ ꓖꓳ ꓟ ꓑꓶꓸ ꓓꓴ ꓢꓳ ꓢꓴ ꓟꓸ ꓢꓴ ꓕꓲ ꓡꓰ ꓐꓰ ꓕꓱ ꓡꓱ ꓢꓳ ꓢꓴ ꓡꓰ ꓙꓳ ꓟꓸ ꓢꓴ ꓡꓰ ꓕꓱ ꓡꓱ ꓥ ꓙꓳ ꓡꓰ ꓠꓬꓲ ꓪꓴ-ꓢ ꓔꓯ ꓮꓽ ꓘꓶꓸ ꓫꓸ ꓟꓴ꓿ ꓖꓳ ꓡꓱ ꓠꓬꓲ ꓮꓽ ꓟꓲ ꓕꓯ ꓣꓳ ꓢꓳ ꓗꓷ ꓟ ꓮꓽ ꓟꓲ ꓪꓴꓸ ꓕꓲ ꓟ ꓢꓳ ꓟ ꓠꓬ ꓠꓴ ꓦꓲ ꓘꓴꓽ ꓗꓪ ꓕꓲ ꓠꓴ ꓦꓲ ꓗꓪ ꓢꓲ ꓒꓽ ꓬꓰ-ꓢꓴ ꓔꓯ ꓦꓲ ꓘꓴꓽ ꓙꓲꓽ ꓝꓲˍ ꓥꓳ ꓐꓯ ꓠꓬ ꓕꓲ ꓠꓬ ꓫꓵꓽ ꓙꓳˍ ꓐꓯˍ ꓢꓲ ꓡꓲ ꓟ ꓙꓳˍ ꓥ ꓙꓳ ꓥ꓿ ꓠꓬꓲ ꓠꓬ ꓪꓴꓽ ꓡ ꓟꓴ ꓡ ꓥ ꓥ꓿ ꓢ ꓠꓬ ꓶꓼ ꓤ ꓫꓱꓹ ꓤ ꓙꓳˍ ꓡꓳ ꓕꓱ ꓡꓱ ꓐꓯ ꓢꓲ ꓥ ꓕꓱ ꓡꓱ ꓢꓳ ꓗꓷꓳ꓿ ꓮ ꓕꓽ ꓝꓮꓲ ꓕꓲ ꓟ ꓠꓬ ꓫꓵꓽ ꓥ꓿ ꓝꓮꓲ ꓕꓲ ꓟ ꓠꓬ ꓤ ꓟ ꓓꓳꓽˍ ꓟ ꓔꓯ ꓤ ꓟꓴ ꓥ꓿ ꓣꓳ ꓬꓲ ꓙꓲꓽ ꓟꓽ ꓙꓳˍ ꓟ ꓤ ꓙꓲꓽ ꓟꓽ ꓙꓳˍ ꓟ ꓔꓯ ꓠꓬ ꓤ ꓟꓴ꓿ ꓮ ꓕꓽ ꓝꓮꓲ ꓕꓲ ꓟ ꓠꓬ ꓫꓵꓽ ꓥ꓿ ꓠꓵꓻ ꓠꓲꓹ ꓗꓪ ꓐꓰ ꓥ ꓠꓵꓻ ꓠꓲꓹ ꓗꓪ ꓐꓰ ꓮ ꓕꓯ ꓟꓲ ꓖꓼ ꓖꓶ ꓡꓯꓽ ꓘꓳˍ ꓟ ꓙꓳ ꓝꓲ ꓕꓱ ꓡꓱ ꓐꓯ ꓢꓲ ꓠꓬꓲ ꓢ ꓟ ꓛꓲ ꓕꓱ ꓡꓱ ꓢꓳ ꓗꓷꓳ ꓥ꓿ ꓠꓬꓲꓸ ꓠꓬꓲ ꓡꓲ ꓟ ꓠꓬꓲꓸ ꓠꓬꓲ ꓝꓮꓲ ꓕꓲ ꓟ ꓣꓳ ꓢꓳ ꓔ ꓓꓴ ꓬꓰ ꓡꓯ꓿ ꓡꓴꓽ ꓘꓹ ꓕꓳ 16 ꓕꓱ 10 ꓝꓲ ꓡ ꓞꓳ ꓕꓲ ꓣꓳ ꓠꓽ ꓬꓲ ꓧꓶꓹ ꓤ ꓗꓪ ꓦ ꓡꓱ ꓐꓳˍ ꓠꓬ ꓬꓲ ꓓꓽ ꓟ ꓗꓪˍ ꓟꓲ ꓦ ꓡꓱ ꓐꓳˍ ꓥꓳ꓿ ꓬꓲ ꓧꓶꓹ ꓤ ꓗꓪ ꓟꓽ ꓔꓱꓹ ꓠꓬ ꓬꓲ ꓓꓽ ꓟ ꓗꓪˍ ꓟꓲ ꓟꓽ ꓔꓱꓹ꓿ ꓮ ꓕꓯ ꓠꓬꓲꓸ ꓠꓬꓲ ꓝꓮꓲ ꓕꓲ ꓟ ꓠꓬ ꓕꓱ ꓗꓪ ꓫꓵꓽ ꓟ ꓕꓲ ꓟ ꓥꓳ ꓥ꓿ ꓮ ꓕꓯ ꓕꓲ ꓣꓳ ꓛꓳꓽ ꓕꓲ ꓣꓳ ꓥ ꓠꓬꓲꓸ ꓠꓬꓲ ꓙꓲ-ꓢꓴ ꓢꓲ ꓤ ꓦꓲ ꓘꓴꓽ ꓗꓪ ꓥꓳ ꓐꓯ ꓠꓬ ꓦꓲ ꓢꓲ ꓒꓽ ꓦꓲ ꓢꓲ ꓟ ꓠꓯꓸꓼ ꓗꓪ ꓟꓽ ꓙꓳ ꓟꓽ ꓓ ꓟ ꓠꓬ ꓥ ꓫꓵꓽ ꓟ ꓕꓲ ꓟ ꓗꓪ ꓥꓳ ꓐꓯ ꓠꓬ ꓕꓲ ꓣꓳ ꓛꓳꓽ ꓕꓲ ꓣꓳ ꓦ ꓡꓱ ꓐꓳ ꓡꓯꓽ ꓘꓳˍ ꓟ ꓙꓳ ꓝꓲ ꓕꓱ ꓡꓱ ꓐꓯ ꓥ ꓐꓯ ꓢꓲ ꓢꓳ ꓠꓲꓹ ꓫꓵˍ ꓥ꓿ ꓕꓱ ꓡꓱ ꓦ ꓡꓱ ꓐꓳ ꓠꓲꓹ ꓕꓱ ꓟ ꓠꓬ ꓮꓽ ꓘꓶꓸ ꓒꓵꓽˍ ꓟ ꓕꓲ ꓟ ꓥꓳ ꓥ꓿ ꓮ ꓕꓯ ꓟꓲ ꓠꓬꓲꓸ ꓠꓬꓲ ꓟꓲ ꓠꓯ ꓞꓳ ꓤ ꓪꓽ ꓤ ꓐꓴ ꓔꓯ ꓔꓱꓹ ꓠꓬꓲ ꓕꓯ ꓥ ꓦ ꓡꓱ ꓢꓴ ꓟꓽ ꓦ ꓡꓱ ꓢꓴ ꓠꓯꓸꓼ ꓗꓪ ꓔꓱꓹ ꓢꓴ ꓖꓶ ꓙꓳˍ ꓟꓽ ꓔꓱꓹ ꓢꓴ ꓖꓶ ꓙꓳˍ ꓥ꓿ ꓟꓽ ꓦ ꓡꓱ ꓢꓴ ꓗꓳ ꓡꓳ ꓗꓪ ꓖꓶ ꓕꓱ ꓡꓱ ꓥꓳ꓿ ꓪꓴ-ꓢ ꓔꓯ ꓟꓽ ꓦ ꓡꓱ ꓔꓬ ꓢꓲ ꓮꓽ ꓘꓶꓸ ꓔꓱꓹ ꓢꓴ ꓖꓶ ꓙꓳˍ ꓥ꓿ ꓣꓳ ꓦ ꓡꓱ ꓢꓴ ꓕꓯꓽ ꓢꓲ ꓗꓪ ꓥ ꓮꓸ ꓫꓵ ꓗꓪˍ ꓟꓲ ꓔꓱꓹˍ ꓟ ꓔꓱꓹ ꓜꓳꓽˍ ꓟ ꓕꓱ ꓡꓱ ꓬꓰ ꓢꓴ ꓙꓳˍ꓿ ꓗꓷ ꓖꓶ ꓣꓳ ꓦ ꓡꓱ ꓢꓴ ꓬꓰ ꓔꓬ ꓢꓲ ꓠꓬꓲ ꓟꓽ ꓔꓱꓹ ꓢꓴ ꓖꓶ ꓙꓳˍ ꓔꓱꓹ ꓢꓴ ꓖꓶ ꓕꓱ ꓡꓱ ꓙꓳˍ ꓥꓳ ꓥ꓿ ꓖꓳ ꓡꓱ ꓠꓬꓲ ꓖꓳ ꓟ ꓡꓰ ꓐꓰ ꓦ ꓡꓱ ꓐꓳ ꓓꓻˍ ꓟ ꓞꓳ ꓤ ꓖꓶ ꓙꓳˍ ꓐꓷ꓿ ꓦ ꓡꓱ ꓐꓳ ꓟꓽ ꓓ ꓟ ꓡ ꓞꓳˍ ꓟꓲ ꓕꓱ ꓡꓱ ꓟꓲ ꓠꓯ ꓕꓱ ꓟ ꓗꓪ ꓕꓱ ꓡꓱ ꓙꓳˍ ꓥ꓿ ꓟꓲ ꓠꓯ ꓕꓱ ꓟ ꓗꓪ ꓔꓬ ꓕꓯ ꓥ ꓣꓳ ꓕꓱ ꓡꓱ ꓫꓬꓼ ꓟꓯꓹ ꓫꓵꓽ ꓙꓳˍ ꓟꓲ ꓠꓬꓲꓸ ꓠꓬꓲ ꓣꓳ ꓕꓲ ꓦꓲ ꓡ ꓞꓳ ꓥ ꓦꓲ ꓢꓲ ꓒꓽ ꓦꓲ ꓢꓲ ꓟ ꓥꓳ ꓐꓯ ꓠꓬꓲ ꓠꓱꓸ ꓐꓯꓼ ꓢꓴ ꓔꓯ ꓠꓴ ꓦ ꓡꓱ ꓟꓽ ꓐꓳˍ ꓟꓲ ꓠꓴ ꓦꓲ ꓢꓲ ꓒꓽ ꓔꓯ ꓦ ꓡꓱ ꓐꓳ ꓥ ꓦꓲ ꓢꓲ ꓟ ꓣꓱꓽ ꓢꓴ ꓐꓴ꓿ ꓮ ꓕꓯ ꓦꓲ ꓢꓲ ꓒꓽ ꓐꓴˍ ꓟꓲ ꓥꓳ ꓠꓴ ꓠꓱꓸ ꓐꓯꓼ ꓢꓴ ꓔꓯ ꓦ ꓡꓱ ꓟꓽ ꓐꓳˍ ꓟꓲ ꓠꓴ ꓦꓲ ꓢꓲ ꓟ ꓔꓯ ꓠꓬꓲ ꓦ ꓡꓱ ꓐꓳ ꓠ ꓗꓹ ꓥ꓿ ꓮꓸ ꓫꓵ ꓑꓶꓸ ꓓꓴ ꓐꓯ ꓠꓬꓲ ꓦ ꓡꓱ ꓐꓳˍ ꓟ ꓟꓽ ꓙꓳˍ ꓥꓳ ꓐꓯ ꓠꓬꓲ ꓕꓲ ꓦꓲ ꓡ ꓞꓳ ꓗꓪ ꓫꓵꓽ ꓪꓴꓻ ꓮꓽ ꓘꓶꓸ ꓓꓳ ꓡ ꓥ꓾ ꓘꓶꓻ ꓡꓶꓽ ꓓꓴ ꓮꓽ ꓘꓶꓸ ꓓꓳ ꓡ ꓥ꓿ ꓪꓴꓸ ꓟ ꓑꓶꓸ ꓓꓴ ꓠꓬꓲꓸ ꓠꓬꓲ ꓙꓲ-ꓢꓴ ꓢꓲ ꓤ ꓦꓲ ꓘꓴꓽ ꓟꓬꓹ ꓗꓪ ꓠꓬꓲ ꓦ ꓡꓱ ꓟꓽ ꓐꓳ ꓡꓯꓽ ꓘꓳˍ ꓟ ꓮꓽ ꓘꓶꓸ ꓙꓳˍ ꓥ꓿ ꓠꓴ ꓡꓰ ꓥꓪ ꓔꓯ ꓦ ꓡꓱ ꓟꓽ ꓐꓳ꓾ ꓥꓪ ꓡꓰ ꓠꓴ ꓔꓯ ꓦ ꓡꓱ ꓟꓽ ꓐꓳ꓿ ꓕꓱ ꓡꓱ ꓗꓹ ꓟ ꓑꓶꓸ ꓓꓴ ꓦꓲ ꓘꓴꓽ ꓗꓪ ꓐꓯ ꓡꓯꓽ ꓘꓳ ꓓꓴ ꓢꓰꓼ ꓡꓯꓽ ꓘꓳ ꓓꓴ ꓥ ꓛꓳꓽ ꓡꓯꓽ ꓘꓳ ꓓꓴ ꓮꓽ ꓟꓬꓹ ꓕꓱ ꓡꓱ ꓙꓳˍ ꓟ ꓦꓲ ꓘꓴꓽ ꓖꓶ ꓕꓱ ꓡꓱ ꓙꓳˍ ꓥ꓿ ꓮ ꓡꓲ ꓠꓬꓲ ꓠꓬꓲꓸ ꓠꓬꓲ ꓞꓳ ꓤ ꓪꓽ ꓤ ꓐꓴ ꓕꓱ ꓡꓱ ꓥ ꓔꓱꓹ ꓠꓬꓲ ꓕꓯ ꓞꓳ ꓤ ꓪꓽ ꓤ ꓘꓶꓸ ꓟꓽ ꓔꓱꓹˍ ꓟ ꓠꓬꓲ ꓟꓬꓽ ꓠꓬꓲ ꓠꓽ ꓒꓴ ꓫꓵ ꓗꓪ ꓐꓷˍ ꓥ꓿ ꓒꓴ ꓫꓵ ꓠꓱꓸ ꓐꓯꓼ ꓗꓪ ꓔꓱꓹˍ ꓐꓯ ꓖꓶ ꓒꓴ ꓫꓵ ꓑꓶꓸ ꓓꓴ ꓥꓳ ꓐꓯ ꓠꓬꓲ ꓮꓽ ꓘꓶꓸ ꓐꓯ ꓟꓽ ꓠ ꓐꓷˍ ꓥ꓿ ꓮ ꓕꓱ ꓟ ꓞꓲ ꓪꓴꓽ ꓫꓬꓹ ꓠꓬꓲ ꓕꓱ ꓟ ꓮꓽ ꓘꓶꓸ ꓔꓱꓹˍ ꓟ ꓖꓶ ꓐꓯ ꓟꓽ ꓠ ꓐꓷˍ꓿ ꓠꓬꓲꓸ ꓠꓬꓲ ꓕꓲ ꓧꓪꓸ ꓧꓪ ꓥ ꓑ ꓙꓽ ꓡ ꓕꓯ ꓥ꓿ ꓠꓬꓲꓸ ꓠꓬꓲ ꓕꓲ ꓧꓪꓸ ꓧꓪ ꓕꓯ ꓪꓴ-ꓢ ꓟꓲꓽ ꓬꓰ ꓢꓴ ꓔꓯ ꓮꓽ ꓘꓶꓸ ꓪꓽ ꓠꓲ ꓥ ꓐꓯ ꓣꓳ ꓫꓬꓼ ꓘꓶꓸ ꓙꓳˍ ꓥ꓿ ꓪꓴ-ꓢ ꓟꓲꓽ ꓬꓰ ꓢꓴ ꓐꓴ ꓔꓯ ꓪꓴ-ꓢ ꓟꓲꓽ ꓬꓰ ꓢꓴ ꓖꓳ ꓟ ꓕꓱ ꓡꓱ ꓟꓽ ꓔꓱꓹ ꓣꓳ꓾ ꓕꓱ ꓡꓱ ꓬꓰ ꓔ ꓟ ꓕꓱ ꓡꓱ ꓟꓽ ꓗꓷ ꓡꓰ ꓣꓳ꓾ ꓖꓪ ꓕꓱ ꓡꓱ ꓬꓰ ꓙꓳ ꓖꓳ ꓡꓱ ꓮꓽ ꓘꓶꓸ ꓐꓯ ꓙꓽ ꓔ ꓘꓶꓸ ꓠꓲꓹ ꓟ ꓟꓽ ꓗꓹ ꓛꓲ ꓕꓲ ꓗꓹ ꓥ꓿ ꓮ ꓕꓯ ꓠꓬꓲꓸ ꓠꓬꓲ ꓕꓱ ꓡꓱ ꓥꓳ꓾ ꓕꓱ ꓡꓱ ꓦ ꓡꓱ ꓐꓳˍ ꓟ ꓥ ꓡ ꓞꓳ ꓕꓲ ꓣꓳ ꓡꓰ ꓕꓲ ꓣꓳ ꓔꓯ ꓣꓳ ꓠꓬ ꓦ ꓡꓱ ꓐꓳˍ ꓟ ꓠꓲꓹ ꓟ ꓙꓳ ꓔ ꓢꓴ ꓕꓯ ꓦꓲ ꓢꓲ ꓒꓽ ꓦꓲ ꓢꓲ ꓟ ꓕꓱ ꓡꓱ ꓙꓳˍ ꓟ ꓡꓰ ꓡ ꓞꓳ ꓮꓽ ꓟꓬ ꓔꓯ ꓖꓶ ꓣꓳ ꓕꓱ ꓡꓱ ꓦ ꓡꓱ ꓐꓳ ꓠ ꓔ ꓥꓳ꓿ ꓖꓶ ꓦ ꓡꓱ ꓟꓽ ꓐꓳˍ ꓟ ꓞꓳ ꓤ ꓖꓶ ꓕꓱ ꓡꓱ ꓙꓳ ꓠ ꓙꓳˍ ꓥ꓿ ꓪ ꓕꓯ ꓦ ꓡꓱ ꓟꓽ ꓐꓳˍ ꓟ ꓐꓯ ꓠꓬ ꓕꓲ ꓧꓪꓸ ꓥꓳ ꓥ꓿ ꓠꓴ ꓠꓲꓹ ꓔꓯ ꓕꓲ ꓫꓵꓽ ꓫꓵꓽ ꓔꓯ ꓝꓲ ꓕꓲ ꓫꓵꓽ ꓫꓵꓽ ꓬꓰ ꓝꓲ ꓦ ꓡꓱ ꓐꓳˍ ꓟ ꓐꓯ ꓠꓬ ꓡꓯꓽ ꓫꓵ ꓡꓯꓽ ꓫꓵ ꓥ꓿ ꓬꓲ ꓔꓯ ꓕꓲ ꓙꓽ ꓡ ꓧꓳ ꓬꓲ ꓔꓯ ꓕꓲ ꓕꓱ ꓡꓱ ꓥ ꓟꓲꓽ ꓬꓰ ꓠ꓿ ꓖꓳ ꓡꓱ ꓥ ꓟꓲ ꓠꓴ ꓬꓲ ꓔꓯ ꓕꓲ ꓧꓪꓸ ꓦ ꓡꓱ ꓟꓽ ꓐꓳ ꓟ ꓐꓯ ꓠꓬ ꓝꓮꓲ ꓠꓬ ꓬꓰ ꓠꓲꓹ ꓟꓽ ꓫꓵ ꓥ꓾ ꓙꓻ ꓡꓯꓽ ꓘꓳ ꓠꓲꓹ ꓟꓽ ꓫꓵ꓾ ꓔ ꓡꓯꓽ ꓘꓳ ꓠꓲꓹ ꓟꓽ ꓫꓵ ꓕꓱ ꓡꓱ ꓗꓹ ꓥꓳ ꓥ꓿ ꓪꓴꓸ ꓟ ꓑꓶꓸ ꓓꓴ ꓠꓬꓲꓸ ꓠꓬꓲ ꓦ ꓡꓱ ꓐꓳ ꓠꓲꓹ ꓕꓱ ꓟ ꓠꓬ ꓮꓽ ꓘꓶꓸ ꓕꓱ ꓡꓱ ꓒꓵꓽˍ ꓟ ꓕꓲ ꓟ ꓥ ꓐꓷˍ ꓐꓯˍ ꓟ ꓥ꓿ ꓖꓳ ꓟ ꓑꓶꓸ ꓓꓴ ꓮꓽ ꓢꓳ ꓕꓯ ꓢꓲ ꓒꓽ ꓬꓰ-ꓢꓴ ꓠꓲ ꓐꓯ ꓠꓬ ꓬꓲ ꓧꓶꓸ ꓤ ꓗꓪ ꓟꓽ ꓔꓱꓹ ꓥꓳ ꓐꓯ ꓠꓬ ꓬꓲ ꓓꓽ ꓟ ꓗꓪ ꓖꓶ ꓟꓽ ꓔꓱꓹ ꓕꓱ ꓐꓯˍ ꓥ꓿ ꓬꓲ ꓧꓶꓸ ꓤ ꓗꓪ ꓦ ꓡꓱ ꓐꓳˍ ꓥꓳ ꓐꓯ ꓠꓬ ꓬꓲ ꓓꓽ ꓟ ꓔꓯ ꓖꓶ ꓦ ꓡꓱ ꓐꓳˍ ꓥꓳ ꓕꓱ ꓐꓯˍ ꓥ꓿ ꓡ ꓞꓳ ꓕꓲ ꓧꓪꓸ ꓧꓪ ꓟꓯꓹ ꓠꓬ ꓥ ꓟꓬ ꓧꓪ ꓠꓬ ꓮ ꓕꓱ ꓟ ꓔꓯ ꓡꓯꓼ ꓓꓵ ꓫꓬꓼ ꓠꓲ ꓦꓲ ꓢꓲ ꓟ ꓔꓯ ꓖꓶ ꓐꓯ ꓟꓽ ꓛꓵ ꓥ꓿ ꓕꓱ ꓟ ꓥꓪ ꓕꓱ ꓡꓱ ꓬꓰ ꓩ ꓕꓲ ꓧꓪꓸ ꓧꓪ ꓠꓬ ꓦꓲ ꓢꓲ ꓒꓽ ꓔꓯ ꓖꓶ ꓕꓱ ꓟ ꓥꓪ ꓐꓯ ꓟꓽ ꓛꓵ ꓕꓱ ꓡꓱ ꓟ ꓕꓲ ꓧꓪꓸ ꓧꓪ ꓕꓱ ꓡꓱ ꓗꓷ ꓡꓰ ꓢꓲ ꓠꓬ ꓮ ꓔꓯ ꓤ ꓟ ꓗꓪ ꓚꓳ ꓥ ꓦꓲ ꓘꓴꓽ ꓐꓶꓽ ꓡꓰ ꓫꓵꓽ ꓖꓶ ꓕꓱ ꓡꓱ ꓓꓳ ꓡ ꓟ ꓙꓳˍ ꓐꓷ ꓥ꓿ ꓮ ꓟ ꓑꓶꓸ ꓓꓴ ꓦꓲ ꓘꓴꓽ ꓕꓱ ꓟ ꓗꓪ ꓥꓳ ꓐꓯ ꓠꓬ ꓣꓳ ꓮꓽ ꓘꓶꓸ ꓕꓱ ꓡꓱ ꓦ ꓡꓱ ꓐꓳ ꓡꓯꓽ ꓘꓳ ꓢ ꓫꓵꓽ ꓗꓪˍ ꓟꓲ ꓥ ꓖꓪꓽ ꓙꓱ ꓡꓯꓽ ꓘꓳ ꓫꓬꓹ ꓥ ꓕꓱ ꓡꓱ ꓢꓲ ꓠꓲ ꓬꓰ ꓠ ꓗꓹ ꓐꓷˍ꓿ ꓮ ꓕꓯ ꓕꓲ ꓧꓪꓹ ꓧꓪ ꓕꓱ ꓡꓱ ꓫꓵꓽ ꓙꓳˍ ꓠꓬ ꓫꓬꓹ ꓔꓱꓹ ꓡꓯꓽ ꓘꓳ ꓥ꓿ ꓕꓲ ꓧꓪꓹ ꓧꓪ ꓠꓬ ꓦꓲ ꓘꓴꓽ ꓙꓲ-ꓢꓴ ꓢꓲ ꓤ ꓦꓲ ꓘꓴꓽ ꓗꓪ ꓖꓶ ꓕꓲ ꓧꓪꓹ ꓧꓪ ꓫꓬꓹ ꓔꓱꓹ ꓡꓯꓽ ꓘꓳ ꓟꓽ ꓠꓸ ꓟ ꓦꓲ ꓢꓲ ꓒꓽ ꓦꓲ ꓢꓲ ꓟ ꓖꓶ ꓙꓳˍ ꓐꓷˍ ꓥ꓿ ꓠꓴ ꓠꓽ ꓠꓴ ꓥ ꓠꓽ ꓥ ꓥ꓿ ꓖꓶ ꓕꓱ ꓗꓪ ꓥꓪ ꓕꓱ ꓡꓱ ꓐꓯ ꓠꓬꓲ ꓠꓴ ꓪꓽ ꓔꓯ ꓕꓲ ꓪꓽ ꓪ ꓕꓲ ꓣꓳ ꓥ ꓕꓱ ꓡꓱ ꓠꓴ ꓪꓽ ꓔꓯ ꓕꓱ ꓡꓱ ꓮ ꓡꓲ ꓥ ꓔꓯ ꓢꓯꓼ ꓠꓬ ꓥ ꓠꓴ ꓪꓽ ꓔꓯ ꓕꓱ ꓡꓱ ꓖꓶ ꓗꓹ ꓠꓬ ꓕꓱ ꓟ ꓥꓪ ꓔꓯ ꓖꓶ ꓖꓼ ꓖꓶ ꓡꓯ ꓥ꓿ ꓥꓪ ꓖꓶ ꓟꓽ ꓢꓷꓸ ꓮꓽ ꓟ ꓦꓲ ꓘꓴꓽ ꓗꓪ ꓮꓽ ꓟ ꓕꓲ ꓔꓬ ꓕꓯ ꓠꓴ ꓦꓲ ꓗꓪ ꓡꓰ ꓔ ꓟ ꓥꓪ ꓟꓽ ꓢꓷꓸ ꓥ꓿ ꓮ ꓡꓲ ꓠꓬꓲ ꓕꓲ ꓧꓪꓹ ꓧꓪ ꓠꓬ ꓦꓲ ꓢꓲ ꓒꓽ ꓦꓲ ꓢꓲ ꓟ ꓪꓴ ꓖꓶ ꓮ ꓡꓲ ꓫꓬꓹ ꓔꓱꓹ ꓡꓯꓽ ꓘꓳ ꓟꓽ ꓠꓸ ꓟ ꓦꓲ ꓘꓴꓽ ꓗꓷ ꓘꓶꓸ ꓙꓳˍ ꓐꓷˍ ꓐꓯ ꓠꓬ ꓥ꓿ ꓕꓱ ꓟ ꓠꓽ ꓥꓪ ꓶ ꓕꓲ ꓧꓪꓹ ꓧꓪ ꓦꓲ ꓘꓴꓽ ꓕꓲ ꓗꓹ ꓐꓷˍ ꓥ꓿ ꓕꓱ ꓟ ꓥꓪ ꓶ ꓕꓱ ꓟ ꓬꓲ ꓶ ꓖꓶ ꓦꓲ ꓢꓲ ꓒꓽ ꓦꓲ ꓢꓲ ꓟ ꓠꓬ ꓬꓲ ꓶ ꓡꓰ ꓠꓴ ꓶ ꓥꓳ ꓠꓴ ꓶ ꓡꓰ ꓬꓲ ꓶ ꓥꓳ ꓕꓲ ꓡꓰ ꓥꓳ ꓓꓯ ꓥ ꓥ꓿ ꓮ ꓕꓱ ꓟ ꓥꓪ ꓔꓯ ꓥ ꓕꓽ ꓜꓱꓽ ꓠꓴ ꓥꓪ ꓔꓯ ꓗꓪ ꓗꓷ ꓥ ꓥꓪ ꓕꓽ ꓣꓴ ꓥ꓿ ꓕꓲ ꓧꓪꓹ ꓧꓪ ꓕꓱ ꓡꓱ ꓗꓹ ꓫꓵꓽ ꓖꓶ ꓙꓳˍ ꓥ꓿ ꓮ ꓕꓽ ꓪꓴꓸ ꓟ ꓑꓶꓸ ꓓꓴ ꓘꓶꓻ ꓡꓶꓽ ꓓꓴ ꓕꓱ ꓡꓱ ꓫꓵꓽ ꓖꓶ ꓮꓽ ꓘꓶꓸ ꓕꓱ ꓡꓱ ꓓꓳ ꓡ ꓟ ꓙꓳˍ ꓐꓷ ꓥ꓿ ꓢꓲꓽ ꓫꓬ ꓕꓳ ꓗꓪ ꓠꓬ ꓤ ꓟꓶ ꓤ ꓐꓴ ꓔꓯ ꓐꓯ ꓔ ꓟ ꓠꓬ ꓥ ꓢꓯꓼ ꓐꓽ ꓢꓴ ꓥ ꓕꓱ ꓡꓱ ꓐꓯ ꓔ ꓡꓰ ꓥ꓿ ꓢꓲꓽ ꓫꓬ ꓕꓳ ꓗꓪ ꓤ ꓟꓶ ꓤ ꓐꓴ ꓔꓯ ꓢꓯꓼ ꓐꓽ ꓢꓴ ꓥ ꓐꓯ ꓔ ꓞꓳ ꓑ ꓤ ꓣꓱꓽ ꓢꓴ ꓐꓴ ꓠꓬ ꓤ ꓟꓶ ꓤ ꓐꓴ ꓔꓯ ꓠꓬ ꓮꓽ ꓘꓶꓸ ꓬꓲꓻ ꓙ ꓠ ꓗꓹ ꓫꓬꓼ ꓐꓷ ꓥ꓾ ꓣꓱꓽ ꓙ ꓠ ꓗꓹ ꓐꓷˍ꓾ ꓣꓳ ꓖꓶ ꓠꓻ ꓡꓰ ꓠ ꓗꓹ ꓐꓷˍ ꓐꓱ ꓫꓵꓽ꓿ ꓳ ꓡꓱ ꓥ ꓟꓲ ꓠꓬꓲꓸ ꓠꓬꓲ ꓣꓳ ꓞꓳ ꓑ ꓤ ꓟꓬꓹ ꓕꓲ ꓐꓱ ꓟ ꓠꓬ ꓤ ꓑ ꓤ ꓟꓶ ꓤ ꓐꓴ ꓔꓯ ꓠꓬ ꓮ ꓡꓲ ꓥ ꓕꓱ ꓡꓱ ꓛꓳꓼ ꓗꓹ ꓦ ꓢꓲ ꓥ꓿ ꓠꓴ ꓬꓲ ꓟꓽ ꓓ ꓠꓴ ꓤ ꓟꓽ ꓓ ꓠꓴ ꓔꓲ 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 ꓗꓹ ꓐꓷ꓿ ꓮ ꓕꓽ ꓚꓵ ꓚꓵ ꓐꓯ ꓢꓲꓽ ꓫꓬ ꓕꓳ ꓗꓪ ꓠꓬ ꓤ ꓟꓶ ꓤ ꓠꓬ ꓢꓯꓼ ꓐꓽ ꓢꓴ ꓠꓬ ꓣꓳ ꓘꓶꓸ ꓬꓲꓻ ꓙ ꓠ ꓗꓹ ꓫꓵꓽ ꓥ ꓐꓷˍ ꓐꓱ ꓠꓬꓲ ꓥ꓿ ꓕꓱ ꓟ ꓥꓪ ꓢꓴ ꓟꓶˍ ꓟ ꓪꓴꓸ ꓕꓯ ꓠꓬꓲꓸ ꓠꓬꓲ ꓕꓲ ꓧꓪꓹ ꓧꓪ ꓤ ꓟꓶ ꓤ ꓪꓴꓸ ꓔꓯ ꓔꓯ ꓥ ꓓꓵꓽ ꓙꓽ ꓠꓬꓲ ꓕꓯ ꓮꓸ ꓟꓲꓹ ꓟ ꓪꓴꓸ ꓔꓯ ꓔꓯ ꓠꓯ ꓮ ꓐꓶ ꓣꓳ ꓞꓳ ꓑ ꓤ ꓪꓴꓸ ꓔꓯ ꓠꓬ ꓥ ꓕꓱ ꓡꓱ ꓕꓲ ꓧꓪꓹ ꓧꓪ ꓠꓻ ꓡ ꓒꓬꓽ ꓡ ꓖꓶ ꓣꓳ ꓔꓯ ꓫꓵꓹ ꓟꓽ ꓘꓶꓻ ꓡꓶꓽ ꓥ꓿ ꓔ ꓐꓯ ꓖꓶ ꓔ ꓠꓬ ꓞꓲ ꓜꓽ ꓐꓯ ꓖꓶ ꓜꓽ ꓖꓶ ꓟꓲꓹ ꓟ ꓪꓴꓸ ꓔꓯ ꓠꓽ ꓬꓲ ꓟꓹ ꓟ ꓠꓻ ꓐꓯˍ ꓥ꓿ ꓤ ꓠꓱ ꓟ ꓬꓲ ꓔꓯ ꓘꓶꓻ ꓡꓶꓽ ꓪ꓾ ꓬꓲ ꓤ ꓠꓱ ꓟ ꓬꓲ ꓚꓬ ꓔꓯ ꓖꓬ ꓙꓳ ꓥ꓿ ꓮꓽ ꓢꓳ ꓤ ꓠꓱ ꓐꓲ ꓐꓲ ꓣꓳ ꓫꓬꓹ ꓪ ꓮꓸ ꓚꓵ ꓡꓰ ꓛꓲ ꓠꓽ ꓔ ꓪ ꓥ꓿ ꓪꓴꓸ ꓔꓯ ꓬꓲ ꓠꓬ ꓬꓲ ꓔ ꓖꓶ ꓙꓲ ꓙꓲ ꓬꓲ ꓔ ꓟꓽ ꓠ ꓥ꓿ ꓬꓲ ꓔ ꓖꓶ ꓬꓲ ꓔ ꓟꓽ ꓠ ꓪꓴꓸ ꓡꓰ ꓬꓲ ꓟ ꓬꓲ ꓔ ꓐꓯ ꓡꓰ ꓤ ꓠꓱ ꓟ ꓘꓶꓻ ꓡꓶꓽ ꓪ ꓠꓴ ꓠꓴ ꓛꓲ ꓛꓲ ꓙꓳ ꓥ꓿ ꓕꓲ ꓔ ꓕꓯ ꓮꓽ ꓘꓶꓸ ꓕꓲ ꓧꓪꓹ ꓧꓪ ꓠꓬ ꓥ ꓮꓽ ꓘꓶꓸ ꓫꓱꓸ ꓤ ꓓꓴ ꓖꓶ ꓙꓳ ꓐ꓿ ꓪꓴꓸ ꓟ ꓑꓶꓸ ꓓꓴ ꓥꓪ ꓕꓱ ꓡꓱ ꓖꓶ ꓓꓵꓽ ꓙꓽ ꓛꓲ ꓥ꓿ ꓮ ꓤ ꓟꓶ ꓤ ꓮꓸ ꓟꓲꓹ ꓟ ꓣꓱꓽ ꓢꓴ ꓕꓲ ꓣꓳ ꓟ ꓥ꓿ ꓪꓴ-ꓢ ꓠꓲ ꓔꓲ ꓪꓽ ꓔꓯ ꓕꓱ ꓡꓱ ꓥ ꓪꓴꓸ ꓡꓰ ꓤ ꓠꓱ ꓦꓵ ꓠꓹ ꓟ ꓙꓵꓽ ꓪ ꓕꓱ ꓟ ꓖꓶ ꓔ ꓧꓪ ꓠꓲ ꓥꓳ꓿ ꓥ ꓟꓽ ꓥ ꓥꓳ ꓐꓯ ꓠꓬ ꓬꓲ ꓪꓽ ꓦꓰꓼ ꓟ ꓗꓪ ꓡꓰ ꓦ ꓐ ꓗꓴꓸ ꓟ ꓥ ꓤ ꓠꓱ ꓕꓱ ꓟ ꓥ ꓦꓰꓼ ꓟ ꓗꓪ ꓕꓱ ꓡꓱ ꓟꓯꓻ ꓢꓲ ꓦꓵ ꓢꓲ ꓠꓬꓲ ꓦꓵ ꓓꓳ ꓡ ꓠꓬ ꓕꓱ ꓞꓳ ꓑ ꓤ ꓐꓴ ꓠꓴ ꓪꓽ ꓦꓵ ꓣꓳ ꓞꓳ ꓑ ꓤ ꓪ ꓔꓯ ꓤ ꓠꓱ ꓟ ꓬꓲ ꓪꓽ ꓠꓲ ꓦꓵ ꓡ ꓢꓲ ꓣꓳ ꓔꓯ ꓡꓯꓼ ꓙꓱ ꓡ ꓐꓯ ꓠꓬ ꓮ ꓕꓲ ꓦꓬꓼ ꓡꓰ ꓣꓳ ꓠꓽ ꓦꓵ ꓟꓽ ꓗꓴꓸ ꓥ꓿ ꓮ ꓕꓽ ꓖꓶ ꓥ ꓬꓲ ꓪꓽ ꓠꓬ ꓦꓰꓼ ꓟ ꓘꓴꓽ ꓗꓪ ꓡꓰ ꓤ ꓠꓱ ꓡꓯ ꓟꓶ ꓫꓱ ꓫꓱ ꓡꓰ ꓟꓯꓻ ꓢꓲ ꓦꓵ ꓡ ꓕꓽ ꓦꓵ ꓡ ꓡꓰ ꓪꓽ ꓔꓲ ꓔꓱꓹ ꓠꓬꓲ ꓠ ꓔ ꓐꓷ꓿ ꓥ ꓬꓳ-ꓠ ꓕꓲ ꓧꓪꓹ ꓧꓪꓹ ꓡꓰ ꓥ ꓤ ꓠꓱ ꓠꓬ ꓬꓲ ꓟꓶ ꓬꓲ ꓟꓶ ꓥ ꓬꓲ ꓟꓶ ꓠ ꓔ ꓖꓶ ꓟꓶ ꓥ ꓪ ꓕꓽ ꓠꓯ ꓤ ꓟꓶ ꓤ ꓪ ꓓꓴ ꓟꓲꓽ ꓕꓱ ꓟ ꓠꓽ ꓠꓲ ꓮꓽ ꓘꓶꓸ ꓪꓴꓽ ꓫꓵꓽ ꓕꓲ ꓟ ꓥ ꓐꓷˍ ꓐꓱ ꓫꓬ ꓠꓯ ꓥ꓿ ꓮ ꓕꓽ ꓐꓯ ꓤ ꓠꓱ ꓔꓯ ꓔꓱꓹ ꓠꓬꓲˍ ꓟ ꓗꓪꓽ ꓫꓵˍ ꓟ ꓦꓲ ꓘꓴꓽ ꓟꓲꓽ ꓡꓰ ꓐꓰ ꓥꓳ꓿ ꓮ ꓕꓽ ꓥꓪ ꓖꓶ ꓕꓲ ꓧꓪꓹ ꓧꓪꓹ ꓦꓲ ꓢꓲ ꓟ ꓟ ꓟꓽ ꓠꓬꓲ ꓕꓯ ꓦꓲ ꓘꓴꓽ ꓟꓲꓽ ꓟ ꓔꓯ ꓖꓶ ꓫꓵꓽ ꓠꓬꓲ ꓕꓯ ꓕꓲ ꓟ ꓬꓰ ꓐꓯ ꓖꓳ ꓟ ꓬꓰ ꓠ ꓔ ꓐꓷˍ꓾ ꓖꓳ ꓟ ꓬꓰ ꓐꓯ ꓕꓲ ꓟ ꓬꓰ ꓠ ꓔ ꓐꓷˍ꓾ ꓮ ꓡꓲ ꓖꓶ ꓬꓰ ꓖꓶ ꓟꓽ ꓓ ꓐꓷˍ꓿ ꓮ ꓕꓽ ꓦꓲ ꓢꓲ ꓟ ꓣꓱꓽ ꓢꓴ ꓟꓬꓱꓽ ꓐꓬꓱꓼ ꓘꓶꓽ ꓕꓲ ꓟ ꓠꓽ ꓮꓽ ꓘꓶꓸ ꓕꓲ ꓪꓴꓽ ꓫꓵꓽ ꓕꓲ ꓟ ꓥ ꓐꓷˍ꓿ ꓖꓳ ꓡꓱ ꓥ ꓟꓲ ꓪꓽ ꓟꓬꓱꓽ ꓐꓬꓱꓼ ꓘꓶꓽ ꓕꓲ ꓟ ꓔꓯ ꓣꓳ ꓟꓽ ꓙꓽ ꓜꓲꓼ ꓐꓯ ꓠꓬꓲ ꓥ꓿ ꓤ ꓟꓶ ꓤ ꓪ ꓔꓯ ꓠꓽ ꓠꓲ ꓥ ꓮꓽ ꓘꓶꓸ ꓪꓴꓸ ꓡꓰ ꓮ ꓔꓯ ꓠꓬꓲ ꓔ ꓪ ꓡꓰ ꓠꓬꓲ ꓞꓲꓼ ꓕꓲ ꓤ ꓤ ꓟꓶ ꓤ ꓪ ꓔꓯ ꓠꓲꓹ ꓟ ꓟ ꓪꓴꓸ ꓕꓲ ꓮꓽ ꓘꓶꓸ ꓠꓲꓹ ꓟ ꓟ ꓩꓴ ꓡ ꓐꓯ ꓠꓽ ꓠꓲ ꓟꓽ ꓓ ꓓ ꓐꓷˍ ꓐꓱ ꓫꓬ ꓠꓯ ꓥ꓿ ꓟꓽ ꓓ ꓓ ꓐꓷˍ꓿ ꓪ ꓟ ꓑꓶꓸ ꓓꓴ ꓣꓳ ꓞꓳ ꓑ ꓤ ꓠꓬꓲꓸ ꓠꓬꓲ ꓕꓱ ꓗꓪ ꓦꓲ ꓢꓲ ꓒꓽ ꓙꓳ ꓢꓴ ꓐꓴ ꓥ꓿ ꓦꓲ ꓢꓲ ꓟ ꓕꓱ ꓟ ꓔꓯ ꓥ ꓠꓴ ꓮꓽ ꓘꓶꓸ ꓫꓱꓸ ꓤ ꓥꓳ꓾ ꓠꓴ ꓮꓽ ꓘꓶꓸ ꓠꓲꓹ ꓠꓵˍ ꓥꓳ꓿ ꓖꓳ ꓡꓱ ꓥ ꓟꓲ ꓕꓲ ꓣꓳ ꓣꓳ ꓤ ꓮ ꓡꓲ ꓢꓯꓼ ꓐꓽ ꓓꓴ ꓙꓳˍ ꓟꓽ ꓢꓷ ꓥ꓿ ꓪ ꓟ ꓑꓶꓸ ꓓꓴ ꓠꓬꓲꓸ ꓠꓬꓲ ꓣꓳ ꓦꓲ ꓘꓴꓽ ꓗꓪ ꓦꓲ ꓢꓲ ꓟ ꓣꓱꓽ ꓢꓴ ꓐꓴ ꓔꓯ ꓮꓽ ꓘꓶꓸ ꓠ ꓡꓳꓸ ꓠ ꓗꓹ ꓐꓷˍ꓾ ꓮꓽ ꓘꓶꓸ ꓣꓱꓽ ꓙ ꓠ ꓗꓹ ꓐꓷˍ꓾ ꓮꓽ ꓘꓶꓸ ꓒꓵꓽ ꓠ ꓗꓹ ꓐꓷˍ꓿ ꓥꓪ ꓖꓶ ꓕꓱ ꓡꓱ ꓢꓳ ꓟꓶˍ ꓥ ꓐꓱ ꓫꓬ ꓥ꓿ ꓮ ꓕꓯ ꓠꓬꓲꓸ ꓠꓬꓲ ꓥꓪ ꓠꓴꓽ ꓔꓯ ꓠꓬ ꓥꓪ ꓚꓲ ꓛꓬ ꓔꓯ ꓠꓬ ꓐꓹ ꓐ ꓟꓹ ꓟ ꓐꓴ ꓥ ꓠꓲ ꓕꓱ ꓡꓱ ꓐꓹ ꓐ ꓟꓹ ꓐꓴ ꓔꓬ ꓕꓯ ꓡꓯꓼ ꓒꓯꓹ ꓝꓸ ꓖꓶ ꓥ ꓦꓲ ꓧꓪ ꓖꓶ ꓡ ꓢꓴ ꓧꓪ ꓖꓶ ꓡ ꓟ ꓟꓽ ꓥ ꓥ꓿ ꓟꓽ ꓥ ꓟ ꓑꓶꓸ ꓓꓴ ꓮ ꓐꓹ ꓟ ꓐꓴ ꓠꓬ ꓤ ꓠꓱ ꓕꓯ ꓡꓰ ꓬꓰ ꓖꓴ ꓠꓬꓲ ꓫꓵꓸ ꓕꓲ ꓡꓰ ꓥ ꓟꓽ ꓔꓬ꓿ ꓟꓽ ꓔꓬ ꓕꓯ ꓠꓴ ꓮ ꓡꓲ ꓕꓲ ꓦꓲ ꓡ ꓞꓳ ꓧꓪ ꓠꓬ ꓠꓴ ꓕꓱ ꓡꓱ ꓣꓱꓽ ꓙ ꓠ ꓔ ꓥ꓾ ꓕꓱ ꓡꓱ ꓬꓰ ꓙ ꓠ ꓔ ꓥ꓾ ꓕꓱ ꓡꓱ ꓠꓲꓹ ꓠꓵ ꓠ ꓔ ꓐꓯ ꓥꓪ ꓠꓴꓽ ꓔꓯ ꓮ ꓡꓲ ꓟꓲ ꓟꓽ ꓐꓯ ꓖꓶ ꓡ꓿ ꓥ ꓟꓽ ꓐꓯ ꓖꓶ ꓡ ꓕꓯ ꓥꓪ ꓠꓴꓽ ꓖꓳ ꓠꓬꓲ ꓠꓬꓲ ꓟꓽ ꓢꓷꓸ ꓥ꓿ ꓢꓷꓸˍ ꓟ ꓕꓲ ꓫꓵꓽ ꓫꓵꓽ ꓙꓳˍ ꓟꓲ ꓞꓳ ꓟꓳꓽ ꓠꓲꓹ ꓟꓸ ꓡ ꓟ ꓟꓬ ꓛꓲ ꓠꓬ ꓥꓪ ꓟꓽ ꓢꓷꓸ꓿ ꓟꓽ ꓢꓷꓸ ꓡ ꓕꓯ ꓟꓽ ꓢꓷꓸ ꓕꓯ ꓥꓪ ꓥ ꓦꓲ ꓢꓲ ꓟ ꓟꓲ ꓕꓱ ꓗꓪ ꓢꓷꓸ ꓕꓱ ꓡꓱ ꓣꓴ ꓠ ꓗꓷ ꓕꓯ ꓕꓲ ꓧꓪꓹ ꓙꓳˍ ꓕꓯ ꓮ ꓒꓴ ꓤ ꓤ ꓥ ꓤ ꓠꓱ ꓕꓲ ꓠꓶꓸ ꓮ ꓔ ꓕꓳ ꓡꓰ ꓔꓬ ꓡ ꓕꓯ ꓬꓲ ꓠꓲ ꓥꓪ ꓔꓯ ꓕꓱ ꓡꓱ ꓐꓯ ꓮ ꓙꓰ ꓟ ꓔꓯ ꓖꓶ ꓡꓯ ꓔꓯ ꓐꓯ꓿ ꓮ ꓕꓯ ꓥꓪ ꓖꓶ ꓮ ꓙꓰ ꓟ ꓔꓯ ꓖꓶ ꓗꓷ ꓥ꓿ ꓮ ꓕꓯ ꓥꓪ ꓠꓯ ꓠꓲ ꓮ ꓐꓳ ꓮ ꓙꓰ ꓓꓳ ꓐꓯ ꓠꓯ ꓮ ꓙꓰ ꓟ ꓖꓶ ꓪ ꓮ ꓙꓰ ꓟ ꓧꓳꓸ ꓢꓲ ꓖꓶ ꓪ ꓕꓯ ꓠꓯ ꓠꓲ ꓖꓪ ꓬꓲ ꓪꓽ ꓠꓲ ꓕꓱ ꓮ ꓙꓰ ꓓꓳ ꓓꓴ ꓥ ꓕꓱ ꓡꓱ ꓠꓹ ꓓꓶꓽ ꓕꓱ ꓟ ꓠꓲ ꓓꓳ ꓓꓻ ꓥꓳ ꓕꓱ ꓓꓵꓽ ꓙꓳ ꓫꓬ ꓠꓯ꓿ ꓮ ꓥꓪ ꓠꓬ ꓖꓪ ꓙꓳ ꓧꓳꓸ ꓢꓲ ꓔꓲ ꓖꓶ ꓖꓶ ꓠꓯ ꓬꓲ ꓠꓲ ꓖꓶ ꓓꓳ ꓖꓳ ꓕꓲ ꓗꓷ ꓪꓴꓸ ꓡꓰ ꓓꓳ ꓕꓯ ꓮ ꓠꓯ ꓐꓯ ꓕꓲ ꓡꓰ ꓗꓴ ꓕꓲ ꓗꓪ ꓡ ꓠꓹ ꓙꓳ ꓮ ꓡꓲ ꓠꓹ ꓙꓳ ꓐꓯ ꓕꓽ ꓮ ꓐꓶ ꓥꓪ ꓟꓸ ꓒ ꓟꓸ ꓒ ꓣꓳ ꓶ ꓦꓲ ꓢꓲ ꓟ ꓔꓯ ꓟꓸ ꓪꓴ ꓔꓯ ꓮ ꓥ ꓢ ꓜꓽ ꓕꓱ ꓟ ꓠꓴ ꓮ ꓙꓰ ꓕꓱ ꓟ ꓬꓲ ꓜꓲꓽ ꓡꓯ ꓕꓱ ꓟ ꓓꓳ ꓟꓽ ꓓ ꓡꓯ ꓠꓴ ꓕꓱ ꓟ ꓚ ꓢꓲ ꓖꓶ ꓓꓳ ꓪ ꓐꓯ꓿ ꓮ ꓥ ꓟꓽ ꓢꓷꓸ ꓡꓯꓼ ꓗꓷ ꓕꓱ ꓟ ꓝꓲ ꓦꓴ ꓫꓬꓼ ꓠꓲ ꓥꓪ ꓓꓳ ꓓꓻ ꓐ ꓐꓯ ꓢꓲ ꓥꓪ ꓕꓱ ꓖꓶ ꓗꓷꓳ ꓐꓯ꓿ ꓳ ꓡꓱ ꓠꓬꓲ ꓕꓲ ꓧꓪꓹ ꓧꓪ ꓥ꓿ ꓠꓬꓲꓸ ꓠꓬꓲ ꓣꓳ ꓔꓯ ꓗꓪ ꓮꓽ ꓐꓽ ꓟ ꓶ ꓟꓽ ꓔꓬ ꓥ꓿ ꓗꓪ ꓚꓳ ꓡ ꓢꓲ ꓣꓳ ꓕꓱ ꓡꓱ ꓜꓽ ꓖꓴ ꓜꓽ ꓡꓯ ꓕꓱ ꓗꓪ ꓡ ꓢꓲ ꓕꓲ ꓦꓲ ꓡ ꓞꓳ ꓕꓲ ꓧꓪꓹ ꓧꓪ ꓦꓲ ꓘꓴꓽ ꓢꓷꓸ ꓠꓲꓹ ꓟ ꓣꓳ ꓟꓽ ꓢꓳ ꓪ ꓐꓷ ꓥ꓿ ꓦꓲ ꓘꓴꓽ ꓢꓷꓸ ꓠꓲꓹ ꓟ ꓟꓽ ꓢꓳ ꓪ ꓔ꓿ ꓦꓲ ꓢꓲ ꓟ ꓔꓯ ꓡꓱ ꓣꓱꓽ ꓙ ꓠ ꓔ ꓖꓶ ꓣꓳ ꓬꓲ ꓟ ꓬꓲ ꓖꓶ ꓣꓳ ꓔꓯ ꓟꓽ ꓐꓯ ꓶ ꓡ ꓥ꓿ ꓬꓲ ꓖꓶ ꓟꓽ ꓢꓷꓸ ꓥ꓿ ꓟꓽ ꓢꓷꓸ ꓕꓽ ꓕꓱ ꓡꓱ ꓥꓪ ꓡꓰ ꓐꓰ ꓪꓴꓸ ꓡꓰ ꓟꓽ ꓢꓷꓸ ꓫꓵꓽ ꓖꓶ ꓪꓴꓸ ꓡꓰ ꓪꓴꓸ ꓡꓰ ꓬꓰ ꓠ ꓟꓽ ꓔꓳꓸ ꓫꓵꓽ ꓖꓶ ꓬꓰ ꓙ ꓬꓰ ꓪ ꓬꓰ ꓐꓷ ꓮ ꓐꓱ ꓫꓬ ꓠꓯ ꓥ꓿ ꓪꓴꓸ ꓕꓽ ꓣꓳ ꓡꓲ ꓢꓴ ꓫꓵꓽ ꓐꓴ ꓠꓽ ꓠꓲ ꓖꓶ ꓮꓽ ꓒꓵꓽ ꓮ ꓑ ꓗꓪ ꓚꓪ ꓡꓰ ꓤ ꓠꓱ ꓦꓵꓽ ꓕꓯ ꓖꓶ ꓥ꓿ ꓮ ꓡꓲ ꓡꓰ ꓤ ꓟꓴ ꓢꓲ ꓞꓳ ꓙꓳ ꓠ ꓗꓹ ꓥ꓿ ꓚꓲ ꓞꓶ ꓚꓬꓴ ꓠ ꓔ ꓙꓳ ꓮ ꓬꓹ ꓢꓰꓼ ꓖꓶ ꓠ ꓔ ꓮ ꓡꓲ ꓡꓰ ꓬꓰ ꓠ ꓔ ꓥ꓿ ꓣꓳ ꓖꓶ ꓕꓲ ꓕꓲ ꓬꓰ ꓠ ꓔꓳꓸ ꓫꓬ ꓐꓷ ꓔꓯ ꓢꓴ ꓮ ꓡꓲ ꓐꓰ ꓟꓽ ꓥ ꓐꓷ ꓥ꓿ ꓮ ꓕꓽ ꓠꓬꓲ ꓠꓬꓲ ꓐꓶ ꓬꓰ ꓫꓵꓽ ꓔꓯ ꓟꓲ ꓟꓲ ꓥ ꓠꓬꓲ ꓞꓲꓼ ꓦꓬꓼ ꓖꓶ ꓔꓬ ꓥ꓿ ꓟꓲ ꓟꓲ ꓤ ꓠꓱ ꓦꓵꓽ ꓮꓸ ꓙꓵ ꓓꓳ ꓔꓬ ꓮꓸ ꓙꓵ ꓞꓲꓼ ꓔꓬ ꓖꓶ ꓪꓽ ꓔꓯ ꓠꓹ ꓖꓶ ꓟꓽ ꓐꓯ ꓔꓬ ꓥ꓿ ꓣꓳ ꓫꓵꓽ ꓐꓯ ꓣꓳ ꓔꓯ ꓠꓯꓼ ꓠꓲ ꓪꓴꓸ ꓡꓰ ꓔ ꓐꓷ꓿ ꓮ ꓕꓽ ꓥꓪ ꓖꓶ ꓪꓴꓸ ꓡꓰ ꓬꓲ ꓪꓽ ꓡꓰ ꓢꓲ ꓗꓴ ꓓꓵꓽ ꓟ ꓮꓽ ꓘꓶꓸ ꓥ꓿ ꓪꓴꓸ ꓡꓰ ꓐꓬ ꓡꓰ ꓐꓷ꓿ ꓠꓬꓲ ꓕꓽ ꓗꓸ ꓠꓯꓸ ꓠꓽ ꓠꓲ ꓮꓽ ꓢꓴ ꓑ ꓐꓯ ꓪ ꓡꓰ ꓕꓱ ꓗꓪ ꓔꓬ ꓢꓴ ꓡꓰ ꓢꓴ ꓠꓲ ꓐꓯ ꓠꓬ ꓮ ꓕꓱ ꓟ ꓠꓽ ꓤ ꓠꓱ ꓦꓵ ꓝꓲꓸ ꓗꓪ ꓢꓲ ꓔꓲ ꓔꓯ ꓗꓴ ꓓꓵꓽ ꓟ ꓫꓬꓹ ꓑꓱ ꓠꓽ ꓔ ꓥ ꓟꓽ ꓥ ꓕꓽ ꓠꓽ ꓮ ꓡꓲ ꓡꓰ ꓫꓬꓹ ꓑꓱ ꓟꓽ ꓠ ꓕꓲ ꓐꓯ꓿ ꓮ ꓕꓽ ꓗꓸ ꓠꓯꓸ ꓕꓽ ꓠꓬ ꓮ ꓠ ꓤ ꓤ ꓙꓳ ꓡ ꓕꓯ ꓠꓬ ꓞꓲꓼ ꓟ ꓑꓴ ꓮꓽ ꓢꓴ ꓡꓯ ꓥ ꓪꓽ ꓜꓱꓽ ꓡꓰ ꓠꓬ ꓞꓲꓼ ꓟ ꓪꓴꓸ ꓡꓰ ꓧꓪ ꓡꓰ ꓢꓴ ꓥ ꓞꓳ ꓟꓳꓽ ꓔꓯ ꓧꓪ ꓪꓴꓽ ꓔ ꓪꓴꓸ ꓡꓰ ꓧꓪ ꓙ ꓡ꓿ ꓧꓪ ꓙ ꓕꓽ ꓠꓬ ꓥꓪ ꓖꓶ ꓔꓱꓹ ꓠꓬꓲ ꓕꓯ ꓠꓬ ꓮꓽ ꓟꓯꓹ ꓫꓵꓽ ꓟ ꓠꓬ ꓣꓳ ꓢꓷꓸ ꓓꓳ ꓫꓵꓽ ꓙꓳ ꓐꓷ ꓥ ꓠꓬ ꓟꓸ ꓟꓲ ꓢꓴ ꓦꓬꓼ ꓔꓬ ꓕꓯ ꓮ ꓕꓯ ꓬꓲ ꓪꓽ ꓠꓬ ꓠꓬꓲꓽ ꓢ ꓧꓪ ꓑꓴ ꓔ ꓐꓯ ꓥꓪ ꓥꓪ ꓛꓳꓽ ꓧꓪ ꓡꓰ ꓑꓴ ꓗꓷꓳ꓿ ꓮꓸ ꓫꓵ ꓑꓶꓸ ꓓꓴ ꓐꓯ ꓥ ꓬꓲ ꓪꓽ ꓐꓯ ꓪ ꓡꓰ ꓮꓽ ꓙꓵ ꓟ ꓗꓹ ꓬꓲ ꓥ ꓕꓱ ꓡꓱ ꓐꓯ ꓢꓲ ꓠꓬꓲ ꓕꓯ ꓮ ꓗꓪ ꓠꓬꓲꓽ ꓢ ꓠꓬꓲ ꓕꓲ ꓧꓪ ꓑꓴ꓾ ꓠꓬꓲꓽ ꓢ ꓠꓬꓲ ꓕꓲ ꓧꓪ ꓮꓽ ꓟꓯꓸ ꓧꓪ ꓑꓴ ꓗꓷ ꓥ꓿ ꓪꓴꓸ ꓕꓽ ꓠꓽ ꓠꓲ ꓪꓴꓸ ꓕꓽ ꓗꓸ ꓠꓯꓸ ꓕꓽ ꓠꓲ ꓮ ꓕꓱ ꓟ ꓑꓴ ꓟ ꓪꓴꓸ ꓗꓳ ꓓꓱꓽ ꓟ ꓔꓯ ꓙꓲ ꓡ ꓐꓷ ꓖꓶ ꓐꓯ ꓥ꓿ ꓪꓴꓸ ꓟ ꓠꓲ ꓥ ꓟꓽ ꓥ ꓟꓽ ꓢꓷꓸ ꓕꓯ ꓖꓳ ꓡꓱ ꓖꓶ ꓠꓲ ꓣꓳ ꓖꓶ ꓐ ꓡ ꓔ ꓑꓳꓸ ꓠꓬꓲ ꓥ꓾ ꓣꓳ ꓖꓶ ꓐ ꓡ ꓔ ꓑꓳꓸ ꓢꓷꓸ ꓬꓲ ꓖꓶ ꓠꓲꓹ ꓟ ꓗꓪ ꓮ ꓔꓯ ꓠꓲꓹ ꓗꓹ ꓛꓲ ꓠ ꓥ꓾ ꓬꓲ ꓖꓶ ꓠꓲꓹ ꓗꓪ ꓫꓵ ꓠ ꓠꓯ ꓣꓳ ꓖꓶ ꓐ ꓡ ꓔ ꓑꓳꓸ ꓡꓰ ꓬꓲꓻ ꓙ ꓠ ꓗꓹ ꓐꓷ ꓐꓯ ꓠꓬ ꓥ꓿ ꓪ ꓑꓶꓸ ꓓꓴ ꓕꓲ ꓧꓪꓹ ꓧꓪ ꓥ ꓣꓳ ꓕꓱ ꓡꓱ ꓫꓵꓽ ꓠꓴ ꓪꓽ ꓖꓶ ꓦꓲ ꓘꓴꓽ ꓗꓪ ꓕꓲ ꓧꓪꓹ ꓧꓪ ꓬꓲ ꓟꓽ ꓜꓳꓽ ꓜꓽ ꓟꓽ ꓜꓳꓽ ꓫꓵꓽ ꓖꓶ ꓙꓳ ꓡꓰ ꓗꓴꓸ ꓥ꓿ ꓪꓴꓸ ꓡꓰ ꓥ ꓟꓲ ꓣꓳ ꓟꓽ ꓢꓷꓸ ꓢꓴ ꓖꓶ ꓢꓷꓸ ꓢꓴ ꓔꓯ ꓠ ꓠꓬꓲ ꓢꓲ ꓠꓬꓲ ꓣꓳ ꓕꓲ ꓦꓲ ꓡ ꓞꓳ ꓔꓯ ꓕꓱ ꓡꓱ ꓗꓪ ꓫꓬꓹ ꓟ ꓟꓲꓽ ꓟ ꓗꓪ ꓟꓲ ꓣꓳ ꓮꓽ ꓘꓶꓸ ꓕꓱ ꓡꓱ ꓬꓲꓻ ꓙ ꓠ ꓗꓹ ꓐꓷ ꓥ꓿ ꓮ ꓕꓽ ꓦꓲ ꓢꓲ ꓟ ꓣꓱꓽ ꓢꓴ ꓐꓴ ꓟꓲ ꓦꓲ ꓢꓲ ꓒꓽ ꓔꓯ ꓦ ꓡꓱ ꓐꓳ ꓮꓽ ꓢꓳ ꓐꓹ ꓐꓯ ꓪ ꓡꓰ ꓥ꓿ ꓦꓲ ꓢꓲ ꓒꓽ ꓐꓴ ꓟꓲ ꓦꓲ ꓢꓲ ꓟ ꓔꓯ ꓦ ꓡꓱ ꓐꓳ ꓟ ꓙꓳ ꓝꓲ꓿ ꓕꓲ ꓧꓪꓹ ꓙꓳ ꓕꓯ ꓞꓳ ꓤ ꓕꓲ ꓣꓳ ꓟ ꓤ ꓖꓴ ꓡꓯꓸ ꓕꓲ ꓣꓳ ꓟ ꓥ꓿ ꓬꓲ ꓢꓲ ꓟ ꓬꓲ ꓢꓲ ꓒꓽ ꓟ ꓔꓯ ꓮꓽ ꓘꓶꓸ ꓦ ꓡꓱ ꓟꓽ ꓐꓳ ꓐꓳ ꓗꓹ ꓐꓷ꓿ ꓮꓽ ꓘꓶꓸ ꓶꓻ ꓚꓪ ꓥ꓿ ꓮꓽ ꓘꓶꓸ ꓶꓻ ꓚꓪ ꓐꓷ꓾ ꓙꓰ ꓚꓪ ꓐꓷ ꓥ꓿ ꓬꓲ ꓬꓰ ꓐꓯ ꓔꓯ ꓬꓲ ꓠꓲ ꓐꓯ ꓦ ꓐꓯ ꓬꓲ ꓢꓲ ꓟ ꓠꓲ ꓠꓴ ꓕꓽ ꓖꓰ ꓚꓳ ꓥ ꓟꓲ ꓟꓲ ꓠꓬ ꓐꓯ ꓔꓯ ꓖꓰ ꓐꓷ ꓔꓯ ꓮ ꓐ ꓡ ꓡ ꓕꓽ ꓠꓯ ꓬꓲ ꓠꓯ ꓡꓰ ꓬꓰ ꓐꓯ ꓠꓬ ꓤ ꓠꓱ ꓟꓯꓸ ꓔꓯ ꓡꓯꓼ ꓙꓱ ꓩꓴ ꓤ ꓠꓱ ꓟꓯꓸ ꓠꓴ ꓕꓽ ꓖꓰ ꓐꓯ ꓖꓰ ꓕꓱ ꓤ ꓠꓱ ꓟꓯꓸ ꓠꓴ ꓟꓯꓸ ꓮ ꓤ ꓠꓱ ꓟꓯꓸ ꓔꓯ ꓩꓴ ꓤ ꓠꓱ ꓟꓽ ꓥꓪ ꓟ ꓡꓰ ꓥꓪ ꓟꓽ ꓠꓽ ꓬꓲ ꓮ ꓡꓲ ꓗꓷ ꓡꓰ ꓟꓽ ꓓ ꓬꓲ ꓮ ꓕꓽ ꓬꓲ ꓢꓲ ꓟ ꓟ ꓖꓶ ꓬꓲ ꓔꓯ ꓮ ꓫꓵ ꓡꓰ ꓠꓴ ꓔꓯ ꓮ ꓢꓳ ꓕꓽ ꓥꓪ ꓐꓯ ꓦꓴ ꓫꓵ ꓠꓴ ꓮ ꓡꓲ ꓗꓪ ꓫꓵ ꓗꓪ ꓫꓵ ꓐꓯ ꓮ ꓡꓲ ꓕꓲ ꓢ ꓘꓪ ꓟꓯꓻ ꓔꓬ ꓬꓲ ꓗꓸ ꓠꓯꓸ ꓮ ꓡꓲ ꓗꓷ ꓡꓰ ꓟꓽ ꓢꓳ ꓥ ꓥ ꓕꓲ ꓢ ꓘꓪ ꓛꓲ ꓕꓽ ꓬꓲ ꓔꓯ ꓟꓽ ꓟꓳ ꓥ ꓕꓽ ꓬꓲ ꓢꓲ ꓟ ꓟ ꓠꓲ ꓬꓲ ꓔꓯ ꓪꓴꓸ ꓡꓰ ꓮ ꓔꓯ ꓢꓳ ꓟ ꓔ ꓮ ꓔꓯ ꓢꓳ ꓟ ꓬꓲ ꓖ ꓔꓯ ꓫꓸ ꓙꓵ ꓚ ꓥ ꓮ ꓕꓽ ꓬꓲ ꓖ ꓚ ꓚ ꓐꓯ ꓠꓬ ꓖ ꓤ ꓠꓱ ꓙꓳ ꓥꓳ ꓡꓰ ꓤ ꓠꓱ ꓙꓳ ꓕꓽ ꓖꓰ ꓐꓯ ꓕꓽ ꓬꓲ ꓖ ꓖꓰ ꓠꓹ ꓟꓽ ꓔꓳ ꓬꓰ ꓠꓯ ꓕꓽ ꓖꓰ ꓐꓯ ꓖꓰ ꓐꓷ ꓤ ꓠꓱ ꓟ ꓮ ꓔꓯ ꓗꓳ ꓓꓵ ꓔꓬ ꓟꓽ ꓢ ꓢꓲ ꓥꓳ ꓠꓲ ꓕꓲ ꓮ ꓔꓯ ꓫꓸ ꓔ ꓕꓽ ꓬꓲ ꓖ ꓠꓲꓹ ꓟ ꓔꓯ ꓦꓶ ꓐꓷ ꓮ ꓑꓶꓸ ꓓꓴ ꓔꓯ ꓕꓲ ꓧꓪꓸ ꓧꓪ ꓠꓬ ꓕꓱ ꓡꓱ ꓬꓰ ꓢꓲ ꓟꓸ ꓠ ꓡꓳ ꓫꓵꓽ ꓖꓶ ꓙꓳˍ ꓥ꓿ ꓦꓲ ꓢꓲ ꓒꓽ ꓪꓴꓽ ꓔꓯ ꓦꓲ ꓢꓲ ꓟ ꓪꓴꓽ ꓠꓬꓲ ꓥ꓿ ꓮ ꓔꓯ ꓛꓳꓼ ꓗꓷ ꓮ ꓔꓯ ꓥ ꓢꓳꓸ ꓟ ꓪꓴꓽ ꓔꓯ ꓠꓬ ꓬꓲ ꓖꓶ ꓠꓲꓹ ꓟ ꓡꓶꓸ ꓡꓳ ꓬꓲ ꓖꓶ ꓙꓳˍ꓿ ꓕꓲ ꓧꓪꓸ ꓧꓪ ꓠꓬ ꓖꓶ ꓪꓴꓸ ꓡꓰ ꓢꓳꓸ ꓟ ꓪꓴꓽ ꓡꓯꓽ ꓧꓪ ꓢꓲ ꓠꓲ ꓥ ꓦꓲ ꓢꓲ ꓒꓽ ꓪꓴꓽ ꓔꓯ ꓖꓶ ꓮ ꓔꓯ ꓠꓲꓹ ꓟ ꓟ ꓩꓴ ꓣꓳ ꓫꓵꓽ ꓖꓶ ꓙꓳ ꓚꓰꓼ ꓐꓷˍ ꓥ꓿ ꓪꓴꓸ ꓟ ꓑꓶꓸ ꓓꓴ ꓪꓴꓸ ꓡꓰ ꓦꓲ ꓢꓲ ꓟ ꓠꓸ ꓕꓲ ꓥ ꓦꓲ ꓢꓲ ꓟ ꓬꓲ ꓟꓬꓱꓽ ꓐꓬꓱꓼ ꓘꓶꓽ ꓕꓱ ꓟ ꓠꓽ ꓠꓲ ꓣꓳ ꓠꓲ ꓔꓱꓹ ꓠꓬꓲ ꓕꓯ ꓟꓽ ꓥ ꓮꓽ ꓘꓶꓸ ꓟꓽ ꓪꓴꓽ ꓪ ꓡꓰ ꓔ ꓖꓶ ꓮꓽ ꓘꓶꓸ ꓪꓴꓽ ꓐꓷˍ꓿ ꓪꓴꓸ ꓟ ꓑꓶꓸ ꓓꓴ ꓣꓳ ꓕꓲ ꓦꓲ ꓡ ꓞꓳ ꓣꓱꓽ ꓢꓴ ꓐꓴ ꓦꓲ ꓢꓲ ꓟ ꓕꓱ ꓟ ꓔꓯ ꓥ ꓐ ꓡ ꓔ ꓑꓳꓸ ꓣꓱꓽ ꓙ ꓡꓯ ꓐ ꓡ ꓔ ꓑꓳꓸ ꓥ ꓪꓴꓸ ꓡꓰ ꓕꓲ ꓦꓲ ꓡ ꓞꓳ ꓦꓲ ꓘꓴ ꓟꓲ ꓗꓪ ꓟꓬ ꓥ ꓕꓲ ꓧꓪꓸ ꓧꓪ ꓠꓬ ꓕꓱ ꓡꓱ ꓗꓹ ꓥ ꓞꓳ ꓤ ꓪ ꓤ ꓕꓲ ꓐꓱ ꓟ ꓠꓬ ꓤ ꓤ ꓚ ꓟ ꓟꓲ ꓦꓲ ꓘꓴ ꓗꓪ ꓢꓲꓽ ꓫꓬ ꓟ ꓟꓲ ꓦꓲ ꓕꓴ ꓟ ꓟꓲ ꓕꓲ ꓫꓵꓽ ꓫꓵꓽ ꓗꓪ ꓕꓱ ꓟ ꓤ ꓟꓶ ꓤ ꓟꓲ ꓢ ꓥꓪ ꓟꓽ ꓥ ꓥ ꓥꓪ ꓟꓲ ꓟꓽ ꓥ ꓐꓯ ꓢ ꓔꓯ ꓡꓰ ꓟꓽ ꓬꓲ ꓚꓬꓴ ꓫꓵꓽ ꓖꓶ ꓙꓳˍ ꓥ꓿ ꓖꓶ ꓠꓴ ꓚꓬꓴ ꓙꓳˍ ꓟ ꓙꓳˍ ꓥ ꓟꓽ ꓢꓷꓸ ꓥ꓿ ꓪꓴꓸ ꓡꓰ ꓠꓬ ꓢꓴ ꓑ ꓐꓯ ꓪ ꓡꓰ ꓐꓯ ꓪ ꓬꓰ ꓐꓯ ꓖꓶ ꓖꓽ ꓖꓶ ꓡꓰ ꓐꓯ ꓬꓰ ꓠꓯ ꓪ ꓕꓯ ꓕꓲ ꓧꓪꓹ ꓧꓪ ꓠꓬ ꓕꓲ ꓟ ꓦꓲ ꓖꓶ ꓮꓸ ꓫꓵ ꓖꓶ ꓬꓰ ꓠ ꓔ ꓐꓷˍ ꓐꓱ ꓫꓬ ꓠꓯ ꓕꓲ ꓟ ꓥꓪ ꓞꓳ ꓑ ꓤ ꓟꓲ ꓕꓲ ꓟ ꓞꓳ ꓑ ꓤ ꓟꓲ ꓟꓽ ꓥ ꓐꓯ ꓢꓲ ꓠꓲ ꓣꓱꓽ ꓔꓯ ꓬꓰ ꓙ ꓡꓯ ꓐꓯ ꓶ ꓟꓽ ꓬꓰ ꓙ ꓥ ꓙꓲ ꓟꓬꓲ ꓔꓯ ꓓꓰꓽ ꓑꓵꓸ ꓦ ꓖꓶ ꓠꓲ ꓮꓸ ꓫꓵ ꓬꓰ ꓖꓴ ꓟꓽ ꓓꓳ ꓡꓰ ꓥ꓿ ꓪ ꓟ ꓑꓶꓸ ꓓꓴ ꓠꓬꓲꓸ ꓠꓬꓲ ꓣꓳ ꓦꓲ ꓘꓴ ꓕꓲ ꓟ ꓗꓪ ꓥꓳ ꓐꓯ ꓠꓽ ꓠꓲ ꓖꓶ ꓬꓲ ꓟ ꓟꓲꓽ ꓖꓶ ꓬꓰ ꓠ ꓔ ꓐꓷ ꓮ ꓡꓲ ꓫꓵꓽ ꓖꓶ ꓟꓲꓽ ꓟ ꓕꓱ ꓡꓱ ꓬꓰ ꓠ ꓗ ꓡ ꓐꓷ ꓤ ꓠꓱ ꓙꓳ ꓡ ꓕꓽ ꓧꓪ ꓪ ꓜꓲ ꓥ ꓘꓶꓸ ꓶꓻ ꓟ ꓡꓲꓽ ꓡ ꓐꓷ꓿ ꓪ ꓟ ꓑꓶꓸ ꓓꓴ ꓣꓳ ꓦꓲ ꓢꓲ ꓒꓽ ꓣꓱꓽ ꓢꓴ ꓐꓴˍ ꓟꓲ ꓥ ꓦꓲ ꓢꓲ ꓟ ꓔꓯ ꓪꓴꓸ ꓡꓰ ꓠꓲꓹ ꓠꓵˍ ꓟ ꓠꓲꓹ ꓟ ꓗꓪ ꓐꓰ ꓥ ꓪꓴꓸ ꓡꓰ ꓕꓲ ꓣꓳ ꓛꓳꓽ ꓕꓲ ꓣꓳ ꓦ ꓡꓱ ꓐꓳ ꓧꓪ ꓟ ꓠꓲꓹ ꓟ ꓙꓳ ꓢꓲ ꓠꓬ ꓘꓶꓸ ꓣꓱꓽ ꓙ ꓪ ꓡꓰ ꓝꓲ ꓐꓯ ꓠꓴ ꓟ ꓕꓱ ꓡꓱ ꓢꓯꓼ ꓖꓶ ꓠꓲꓹ ꓫꓵˍ꓿ ꓪ ꓕꓽ ꓥꓳꓽ ꓙꓱ ꓕꓳ ꓶ 14 ꓕꓱ 5 ꓝꓲ ꓗꓪ ꓥ꓾ ꓥꓳꓽ ꓙꓱ ꓕꓳ ꓶ 14 ꓕꓱ 5 ꓝꓲ ꓗꓪ ꓠꓬ ꓕꓱ ꓡꓱ ꓐꓯˍ꓾ ꓦ ꓡꓱ ꓐꓳˍ ꓟ ꓢꓷꓸ ꓙ ꓟꓳ ꓙ ꓘꓶꓽ ꓠꓬ ꓟꓽ ꓗꓶꓸ ꓕꓱ ꓡꓱ ꓐꓯˍ꓿ ꓮ ꓕꓽ ꓟꓽ ꓔꓱꓹˍ ꓟ ꓢꓷꓸ ꓙ ꓟꓳ ꓙ ꓢꓴ ꓠꓽ ꓗꓶꓸ ꓘꓶꓽ ꓡꓰ ꓫꓸ ꓕꓱˍ ꓡꓳ ꓐꓯˍ꓿ ꓮ ꓟ ꓑꓶꓸ ꓓꓴ ꓠꓴ ꓥ ꓔꓯ ꓥꓳꓽ ꓐꓯ ꓠꓬ ꓠꓴ ꓤ ꓑ ꓤ ꓐꓴ ꓠꓴ ꓦꓲ ꓢꓲ ꓟ ꓔꓯ ꓦ ꓡꓱ ꓐꓳˍ ꓐꓯ ꓠꓴ ꓠꓲ ꓔꓱꓹ ꓘꓶꓽ ꓕꓲ ꓫꓸ ꓕꓱˍ ꓥꓳ ꓥ꓿ ꓟꓽ ꓔꓱꓹ ꓫꓵꓽ ꓠꓬꓲ ꓟꓽ ꓕꓱ꓿ ꓦꓲ ꓢꓲ ꓟ ꓐꓴˍ ꓟꓲ ꓠꓴ ꓦꓲ ꓢꓲ ꓒꓽ ꓔꓯ ꓦ ꓡꓱ ꓐꓳˍ ꓐꓯ ꓠꓬ ꓔꓱꓹˍ ꓟ ꓕꓲ ꓫꓸ ꓕꓱˍ ꓥꓳ꓿ ꓟꓽ ꓔꓱꓹ ꓫꓵꓽ ꓠꓬꓲ ꓟꓽ ꓕꓱ ꓥ꓿ ꓮ ꓟ ꓑꓶꓸ ꓓꓴ ꓕꓲ ꓗꓪ ꓦ ꓡꓱ ꓐꓳˍ ꓟ ꓢꓷꓸ ꓙ ꓟꓳ ꓙ ꓢꓴ ꓠꓬ ꓥ ꓔꓱꓹ ꓘꓶꓽ ꓡꓰ ꓫꓸ ꓕꓱˍ ꓡꓳ ꓕꓱ ꓡꓱ ꓐꓯˍ꓿ ꓔꓱꓹ ꓘꓶꓽ ꓡꓰ ꓫꓸ ꓕꓱ ꓠꓬ ꓘꓶꓻ ꓡꓶꓽ ꓓꓴ ꓟꓽ ꓓꓳ ꓡꓳ ꓡꓰ ꓖꓶ ꓥ꓾ ꓢꓴ ꓓꓴ ꓙꓴꓽ ꓓꓴ ꓟꓽ ꓓꓳ ꓡꓳ ꓥ꓿ ꓮ ꓟ ꓑꓶꓸ ꓓꓴ ꓣꓳ ꓕꓲ ꓦꓲ ꓡ ꓞꓳ ꓬꓲ ꓘꓴꓽ ꓗꓪˍ ꓟꓲ ꓕꓲ ꓐꓱ ꓠꓬ ꓘꓶꓸ ꓗꓷ ꓗꓴˍ ꓥ ꓦꓲ ꓢꓲ ꓒꓽ ꓟ ꓖꓶ ꓥ ꓥꓪ ꓕꓲ ꓫꓵꓽ ꓣꓱꓽ ꓬꓰˍ ꓐꓳ ꓐꓯ꓿ ꓚꓵ ꓚꓵ ꓐꓯ ꓓꓳ ꓠꓲꓹ ꓫꓱꓸ ꓫꓬ ꓠꓯ ꓮ ꓥꓪ ꓔꓯ ꓒꓴ 20 ꓖꓶ ꓡꓯ ꓐꓯ꓿ ꓮ ꓠꓹ ꓫꓵꓽ ꓪ ꓐꓯ꓿ ꓮ ꓥꓪ ꓖꓶ ꓫꓵꓽ ꓕꓲ ꓟ ꓙꓱꓽ ꓙꓰˍ ꓐꓳ ꓥ꓿ ꓥ ꓠꓬ ꓕꓲ ꓫꓵꓽ ꓕꓲ ꓟ ꓙꓱꓽ ꓙꓰˍ ꓒꓴ 100 ꓖꓶ ꓡꓯ ꓐꓯ꓿ ꓚꓵ ꓚꓵ ꓐꓯ ꓬꓲ ꓙꓱꓽ ꓙꓰˍ ꓟ ꓟ ꓥ ꓖꓪ ꓓꓳ ꓐꓯ ꓘꓶꓽˍ ꓥ ꓖꓲ ꓥ꓿ ꓮ ꓕꓽ ꓮ ꓔ ꓐꓯ ꓟꓽ ꓖꓶ ꓡ ꓟ ꓑꓶꓸ ꓓꓴ ꓬꓲ ꓠꓲ ꓪꓰ ꓗꓶꓸ ꓠ ꓗꓹ ꓗꓶꓸ ꓓ ꓐꓷ ꓥ꓿ ꓮ ꓕꓽ ꓠꓬꓲ ꓠꓬꓲ ꓕꓲ ꓟ ꓠꓯ ꓖꓶ ꓕꓲ ꓧꓪꓸ ꓗꓶꓸ ꓠꓬꓲ ꓧꓪꓸ ꓗꓶꓸ ꓠꓲꓹ ꓫꓵ ꓡꓳ ꓥ꓿ ꓕꓲ ꓧꓪꓸ ꓗꓶꓸ ꓠꓬꓲ ꓧꓪꓸ ꓗꓶꓸ ꓠꓲꓹ ꓫꓵ ꓠꓬꓲ ꓧꓪꓸ ꓗꓶꓸ ꓢ ꓧꓪꓸ ꓗꓶꓸ ꓗꓶꓸ ꓠꓲꓹ ꓫꓵ ꓡ ꓥꓳ꓿ ꓪꓴꓸ ꓟ ꓑꓶꓸ ꓓꓴ ꓔꓱꓹ ꓔꓱꓹꓼ ꓥ꓿ ꓣꓳ ꓦꓲ ꓢꓲ ꓟ ꓔꓯ ꓖꓶ ꓥ ꓔꓱꓹ ꓔꓱꓹꓼ ꓕꓱ ꓡꓱ ꓫꓸ ꓕꓱ ꓬꓯꓼ ꓧꓳꓽ ꓢꓲ ꓣꓱꓽ ꓠ ꓔ ꓟ ꓗꓪ ꓕꓱ ꓡꓱ ꓣꓱꓽ ꓠ ꓟ ꓪꓴ-ꓢ ꓠꓲꓹ ꓡꓶꓽ ꓥ ꓐꓷˍ꓿ ꓪ ꓕꓽ ꓟꓴꓽ ꓖꓪ ꓕꓳ ꓶ 31 ꓕꓱ 23 ꓝꓲꓸ ꓗꓪ ꓥ꓿ ꓬꓲ ꓧꓳꓽ ꓧꓪ ꓠꓬ ꓦ ꓡꓱ ꓐꓳ ꓢꓴ ꓔꓯ ꓫꓬꓻ ꓙ ꓡꓳꓸ ꓙ ꓡꓳ ꓕꓱ ꓡꓱ ꓐꓯˍ ꓥ꓿ ꓬꓲ ꓧꓳꓽ ꓧꓪ ꓪꓴ-ꓢ ꓠꓬ ꓦ ꓡꓱ ꓐꓳ ꓢꓴ ꓔꓯ ꓫꓬꓻ ꓙ ꓡꓳꓸ ꓙ ꓡꓳ ꓕꓱ ꓡꓱ ꓐꓯˍ꓿ ꓪꓴꓸ ꓟ ꓑꓶꓸ ꓓꓴ ꓣꓳ ꓕꓲ ꓣꓳ ꓡꓰ ꓕꓲ ꓣꓳ ꓠꓬ ꓥ ꓮꓽ ꓢꓳ ꓐꓹ ꓐꓯ ꓪ ꓡꓰ ꓦ ꓡꓱ ꓐꓳˍ ꓟ ꓕꓲ ꓣꓳ ꓛꓳꓽ ꓕꓲ ꓣꓳ ꓦ ꓡꓱ ꓐꓳ ꓡꓯꓽ ꓘꓳˍ ꓟ ꓠꓬ ꓮꓽ ꓘꓶꓸ ꓒꓵꓽˍ꓿ ꓟ-ꓕꓲ 25 ꓕꓱ 14 ꓗꓪ ꓐꓰ 21 ꓝꓲꓸ ꓗꓪ ꓥ ꓡꓳꓸ ꓠꓬꓲ ꓕꓯ ꓕꓱ ꓗꓪ ꓚꓳ ꓑꓸ ꓐꓴ ꓔꓯ ꓥ ꓒꓴ ꓡꓯꓼ ꓙꓱˍ ꓟ ꓟꓸ ꓟꓲ ꓕꓲ ꓟ ꓐꓳ ꓔ ꓥ꓿ ꓮ ꓕꓽ ꓬꓲ ꓚꓳ ꓑꓸ ꓐꓴ ꓔꓯ ꓒꓴ ꓡꓯꓼ ꓙꓱ ꓢꓲ ꓢꓲ ꓒꓽ ꓠꓬ ꓶꓼ ꓤ ꓟꓵꓽ ꓗꓪ ꓕꓱ ꓡꓱ ꓙꓰˍ ꓥ ꓐꓯˍ ꓥ꓿ ꓮ ꓕꓽ ꓕꓲ ꓣꓳ ꓔꓯ ꓠꓬ ꓥꓪꓽ ꓕꓽ ꓡꓰ ꓕꓷꓹ ꓡꓯꓼ ꓙꓱˍ ꓥ꓿ ꓕꓲ ꓣꓳ ꓔꓯ ꓠꓬ ꓠꓬꓲꓽ ꓕꓽ ꓡꓰ ꓕꓷꓹ ꓡꓯꓼ ꓙꓱˍ꓾ ꓕꓲ ꓣꓳ ꓔꓯ ꓠꓬ ꓕꓲ ꓕꓽ ꓡꓰ ꓕꓷꓹ ꓡꓯꓼ ꓙꓱˍ ꓥ ꓕꓱ ꓡꓱ ꓐꓯˍ ꓥ꓿ ꓮ ꓕꓽ ꓗꓸ ꓠꓯꓸ ꓬꓲ ꓢꓲ ꓒꓽ ꓟ ꓡꓽ ꓛꓲ ꓡꓳ꓿ ꓮ ꓕꓽ ꓥꓪꓽ ꓕꓽ ꓡꓰ ꓕꓷꓹ ꓡꓯꓼ ꓙꓱ ꓔ ꓢꓴ ꓕꓱ ꓕꓲ ꓣꓳ ꓖꓶ ꓠꓲ ꓬꓲ ꓢꓲ ꓒꓽ ꓟ ꓔꓯ ꓡ ꓢꓲ ꓠꓲ ꓕꓱ ꓥꓪ ꓢꓲ ꓒꓽꓳ꓾ ꓥꓪˍ ꓟꓲ ꓕꓱ ꓡꓱ ꓥ ꓟꓲꓽ ꓬꓰ ꓢꓲ ꓠꓬꓲ ꓬꓲ ꓐꓶꓹ ꓕꓱ ꓥꓪꓽ ꓕꓽ ꓡꓰ ꓕꓷꓹ ꓧꓪ ꓟꓶ ꓡꓰꓳ꓾ ꓧꓳꓹ ꓟꓶ ꓡꓰꓳ ꓐꓯ ꓢꓲ ꓢꓲ ꓒꓽ ꓔꓯ ꓡꓯꓼ ꓙꓱˍ꓿ ꓠꓬꓲꓽ ꓕꓽ ꓡꓰ ꓕꓷꓹ ꓡꓯꓼ ꓙꓱ ꓔ ꓢꓴ ꓟꓽ ꓟꓲ ꓬꓲ ꓖꓳ ꓡꓱ ꓔꓯ ꓡꓯꓼ ꓙꓱ ꓡ ꓥ꓿ ꓕꓲ ꓕꓽ ꓡꓰ ꓕꓷꓹ ꓡꓯꓼ ꓙꓱ ꓔ ꓢꓴ ꓕꓱ ꓕꓲ ꓣꓳ ꓟ ꓠꓬ ꓟꓲ ꓛꓲ ꓗꓪ ꓔꓵꓸ ꓔ ꓥ ꓕꓱ ꓡꓱ ꓐꓯˍ ꓥ꓿ ꓖꓳ ꓗꓪ ꓟꓲꓽ ꓡꓯꓼ ꓙꓱ ꓢꓴ ꓥ ꓬꓲ ꓢꓲ ꓒꓽ ꓡꓰ ꓥ꓿ ꓮꓽ ꓢꓳ ꓕꓯ ꓬꓲ ꓐꓶꓹ ꓒꓳꓹ ꓟꓶ ꓢꓴ ꓕꓱ ꓟ ꓔꓯ ꓠꓬ ꓙꓲˍ ꓟ ꓐꓰ ꓦ ꓡꓱ ꓐꓳˍ ꓟ ꓚꓳ ꓑꓸꓳ꓿ ꓠꓴ ꓠꓬ ꓬꓲ ꓧꓶꓸ ꓤ ꓗꓪ ꓦ ꓡꓱ ꓐꓳˍ ꓠꓬꓲ ꓠꓴ ꓔꓯ ꓮ ꓡꓲ ꓐꓯˍ꓾ ꓮꓽ ꓟꓬꓹ ꓟ ꓔꓯ ꓙꓵꓽ ꓝꓲˍ ꓥꓳ ꓐꓯˍ꓿ ꓖꓳ ꓗꓪ ꓦ ꓡꓱ ꓟꓽ ꓐꓳˍ ꓢꓴ ꓕꓲ ꓣꓳ ꓟ ꓥꓪ ꓒꓵꓽ ꓶ ꓕꓲ ꓐ ꓥ ꓬꓲ ꓔꓯ ꓕꓲ ꓕꓽ ꓡꓰ ꓕꓷꓹ ꓡꓯꓼ ꓙꓱ ꓔ ꓢꓴ ꓟ ꓠꓬ ꓔꓵꓸ ꓔ ꓐꓯˍ ꓥ꓿ ꓖꓳ ꓟ ꓦ ꓡꓱ ꓐꓳ ꓢꓴ ꓥ ꓟꓽ ꓥ꓾ ꓟꓽ ꓥ꓿ ꓪꓴꓸ ꓡꓰ ꓠꓬꓲ ꓦ ꓡꓱ ꓟꓽ ꓐꓳˍ ꓢꓴ ꓖꓳ ꓕꓲ ꓣꓳ ꓔꓯ ꓬꓲ ꓢꓲ ꓒꓽ ꓡꓰ ꓟꓲ ꓓꓳꓽ ꓖꓶˍ ꓟꓽ ꓖꓶˍ ꓥ꓿ ꓦ ꓡꓱ ꓐꓳˍ ꓟ ꓚꓳ ꓑꓸ ꓮꓽ ꓢꓳ ꓟꓲꓽ ꓬꓰ ꓢꓴ ꓥ꓿ ꓦ ꓡꓱ ꓐꓳˍ ꓟ ꓚꓳ ꓑꓸ ꓕꓱ ꓟ ꓔꓯ ꓢꓲ ꓠꓬꓲ ꓢꓲ ꓒꓽ ꓠꓬꓲ ꓮꓽ ꓟꓲ ꓠꓴ ꓢꓲ ꓒꓽ ꓗꓹ ꓛꓲ ꓓꓴ ꓗꓪ ꓓꓵ ꓡꓯ ꓕꓱ ꓡꓱ ꓐꓯˍ ꓥ꓿ ꓖꓳ ꓟ ꓑꓶꓸ ꓓꓴ ꓦ ꓡꓱ ꓐꓳ ꓠꓲꓹ ꓕꓱ ꓟ ꓠꓬ ꓮꓽ ꓘꓶꓸ ꓣꓳ ꓚꓲˍ ꓟ ꓕꓲ ꓟ ꓥ ꓐꓷ ꓕꓱ ꓡꓱ ꓐꓯˍ ꓥ꓿ ꓪꓴꓸ ꓟ ꓑꓶꓸ ꓓꓴ ꓕꓱ ꓗꓪ ꓒꓳ-ꓡꓳ ꓶꓼ ꓓꓳ ꓫꓱꓹ ꓓꓳ ꓟꓲꓽ ꓗꓪ ꓶ ꓔꓱꓹ ꓠꓬꓲ ꓕꓯ ꓥ꓿ ꓬꓲ ꓛꓳꓽ ꓒꓯꓹ ꓟꓬꓹ ꓙꓳˍ꓿ ꓪꓴꓸ ꓡꓰ ꓥ ꓟꓲ ꓬꓲ ꓠꓬ ꓞꓳ ꓡꓱ ꓤ ꓒꓳ-ꓡꓳ ꓬꓲ ꓮꓽ ꓘꓶꓸ ꓦ ꓡꓱ ꓐꓳˍ ꓟ ꓡꓰ ꓟ ꓥ꓿ ꓕꓲ-ꓟꓳ-ꓕꓲ-ꓪꓴ ꓥ꓿ ꓒꓳ-ꓡꓳ ꓠꓬ ꓕꓲ-ꓟꓳ-ꓕꓲ-ꓪꓴ ꓔꓯ ꓮꓽ ꓘꓶꓸ ꓦ ꓡꓱ ꓐꓳˍ ꓐꓯˍ ꓥ꓿ ꓮꓸ ꓫꓵ ꓑꓶꓸ ꓓꓴ ꓠꓬ ꓞꓳ ꓟꓳꓽ ꓖꓶ ꓟꓽ ꓥ ꓥ꓿ ꓒꓳ-ꓡꓳ ꓠꓲꓹ ꓔꓯ ꓟꓸ ꓖꓶ꓾ ꓒꓳ-ꓡꓳ ꓠꓲꓹ ꓔꓯ ꓧꓳꓽ ꓥ꓿ ꓢꓲ ꓒꓳ-ꓡꓳ ꓠꓲꓹ ꓦꓵ ꓪꓴꓽ ꓡ ꓥ꓿ ꓦ ꓗꓪ ꓖꓶ ꓬꓲ ꓠꓲ ꓦꓵ ꓪꓴꓽ ꓡ꓿ ꓪꓴꓸ ꓟ ꓑꓶꓸ ꓓꓴ ꓬꓲ ꓔꓯ ꓙꓵꓻ ꓠꓲꓹ ꓗꓪ ꓟ ꓬꓲ ꓤ ꓕꓱ ꓡꓱ ꓐꓯ ꓔ ꓥ꓿ ꓒꓳ-ꓡꓳ ꓮꓸ ꓫꓵ ꓑꓶꓸ ꓓꓴ ꓕꓲ-ꓟꓳ-ꓕꓲ-ꓪꓴ ꓔꓯ ꓪꓴꓸ ꓠꓬꓲ ꓕꓲ ꓦ ꓡꓱ ꓐꓳˍ ꓥ꓿ ꓬꓲ ꓠꓲ ꓟꓸ ꓝꓲˍ ꓐꓯ ꓬꓲ ꓖꓳ ꓡꓱ ꓟꓸ ꓔ ꓥꓳ ꓥ꓿ ꓘꓴ ꓜꓲ ꓞꓳ ꓔꓬ ꓝꓲˍ ꓐꓯ ꓔꓬ ꓥ꓾ ꓧꓳꓽ ꓝꓲˍ ꓐꓯ ꓕꓱ ꓡꓱ ꓧꓳꓽˍ ꓥ꓿ ꓮ ꓕꓯ ꓒꓳ-ꓡꓳ ꓖꓶ ꓮꓽ ꓘꓶꓸ ꓦ ꓡꓱ ꓐꓳˍ꓿ ꓒꓳ-ꓡꓳ ꓮꓽ ꓘꓶꓸ ꓦ ꓡꓱ ꓐꓳˍ ꓟ ꓑꓶꓸ ꓓꓴ ꓶꓼ ꓓꓳ ꓫꓱꓹ ꓓꓳ ꓗꓪ ꓢꓴ ꓬꓲ-ꓩꓴ-ꓢꓳ ꓗꓪ ꓡ ꓡꓰ ꓬꓲ ꓔꓯ ꓟꓸ ꓬꓲ ꓝꓲˍ ꓥ꓿ ꓒꓳ-ꓡꓳ ꓬꓲ ꓦ ꓡꓱ ꓟꓽ ꓐꓳˍ ꓥꓳ ꓐꓯ ꓠꓬꓲ ꓕꓲ-ꓟꓳ-ꓕꓲ-ꓪꓴ ꓔꓯ ꓖꓳ ꓡꓱ ꓣꓱꓽ ꓓꓴ ꓟꓽ ꓥ ꓥ꓿ ꓖꓳ ꓟ ꓑꓶꓸ ꓓꓴ ꓮꓽ ꓢꓳ ꓕꓯ ꓒꓳ-ꓡꓳ ꓠꓲ ꓥ ꓕꓲ-ꓟꓳ-ꓕꓲ-ꓪꓴ ꓔꓯ ꓠꓬ ꓮꓽ ꓘꓶꓸ ꓦ ꓡꓱ ꓐꓳˍ ꓟ ꓬꓲ ꓤ ꓕꓱ ꓡꓱ ꓐꓯˍ ꓥ꓿ ꓖꓳ ꓟ ꓑꓶꓸ ꓓꓴ ꓦ ꓡꓱ ꓐꓳ ꓠꓲꓹ ꓕꓱ ꓟ ꓠꓬ ꓕꓱ ꓡꓱ ꓣꓳ ꓚꓬ ꓥ꓿ ꓖꓳ ꓟ ꓑꓶꓸ ꓓꓴ ꓣꓳ ꓖꓶ ꓕꓲ ꓣꓳ ꓛꓳꓽ ꓕꓲ ꓣꓳ ꓥ ꓦꓲ ꓢꓲ ꓒ ꓦꓲ ꓢꓲ ꓒ ꓖꓶ ꓕꓱ ꓡꓱ ꓦ ꓡꓱ ꓐꓳ ꓡꓯꓽ ꓘꓳˍ ꓟ ꓕꓱ ꓡꓱ ꓙꓳ ꓝꓲ꓿ ꓒꓳ-ꓡꓳ ꓕꓲ-ꓟꓳ-ꓕꓲ-ꓪꓴ ꓔꓯ ꓦ ꓡꓱ ꓐꓳˍ ꓟ ꓡꓰ ꓐꓰ ꓠꓴ ꓦꓲ ꓢꓲ ꓒ ꓟꓲ ꓠꓴ ꓦꓲ ꓢꓲ ꓟ ꓔꓯ ꓦ ꓡꓱ ꓐꓳ ꓝꓲ꓿ ꓠꓴ ꓦꓲ ꓢꓲ ꓟ ꓟꓲ ꓠꓴ ꓦꓲ ꓢꓲ ꓒ ꓔꓯ ꓥ ꓦ ꓡꓱ ꓐꓳˍ ꓟ ꓠꓲꓹ ꓟ ꓕꓱ ꓡꓱ ꓙꓳ ꓝꓲ꓿ ꓮ ꓕꓽ ꓕꓲ ꓕꓲ-ꓟꓳ-ꓕꓲ-ꓪꓴ ꓕꓳ ꓶ ꓡꓲ ꓕꓱ ꓗꓪ ꓥ 11꓾ 12 ꓖꓳ ꓡꓱ ꓠꓬꓲ ꓮꓽ ꓢꓳ ꓔꓯ ꓕꓲ-ꓟꓳ-ꓕꓲ-ꓪꓴ ꓔꓯ ꓥ ꓒꓳ-ꓡꓳ ꓠꓲꓹ ꓢꓯꓼ ꓖꓶˍ ꓟ ꓥꓳ ꓥ꓿ ꓬꓲ ꓔꓯ ꓠꓬ ꓒꓳ-ꓡꓳ ꓠꓬ ꓮꓽ ꓘꓶꓸ ꓦ ꓡꓱ ꓐꓳˍ ꓥꓳ꓿ ꓖꓳ ꓡꓱ ꓥ ꓟꓲ ꓠꓴ ꓠꓬ ꓒꓳ-ꓡꓳ ꓠꓲꓹ ꓬꓲ ꓔꓯ ꓢꓯꓼ ꓖꓶˍ ꓟ ꓗꓪ ꓥ ꓠꓴ ꓠꓬ ꓙꓵꓻ ꓠꓲꓹ ꓗꓪ ꓥ ꓙꓵꓻ ꓠꓲꓹ ꓗꓪ ꓢꓲꓽ ꓫꓬ ꓟ ꓗꓪ ꓞꓳ ꓙꓳˍ ꓟ ꓗꓪ ꓠꓵꓻ ꓠꓲꓹ ꓗꓪ ꓙꓵꓻ ꓠꓲꓹ ꓗꓪ ꓥ ꓢꓲꓽ ꓫꓬ ꓟ ꓗꓪ ꓦ ꓡꓱ ꓢꓴ ꓐꓴ ꓐꓱ ꓶ ꓔꓯ ꓢꓳ ꓓꓴ ꓬꓲ ꓕꓱ ꓡꓱ ꓐꓯˍ ꓥ꓿ ꓔꓯ ꓢꓳ ꓓꓴ ꓬꓲ ꓢꓲ ꓠꓴ ꓞꓲꓼ ꓣꓳˍ ꓟ ꓔꓯ ꓢꓴ ꓠꓬꓲ ꓟꓽ ꓢꓴ ꓠꓬꓲ ꓣꓳ ꓓꓴ ꓕꓽ ꓗꓷ ꓡꓰ ꓝꓲ ꓕꓱ ꓡꓱ ꓐꓯˍ ꓥ꓿ ꓢꓴ ꓠꓲ ꓟꓳꓻ ꓟꓽ ꓟꓵ ꓥ ꓢꓴ ꓡꓰ ꓟꓽ ꓒꓵꓽˍ ꓟ ꓕꓱ ꓡꓱ ꓕꓽ ꓗꓷ ꓡꓰ ꓝꓲ ꓕꓱ ꓡꓱ ꓐꓯˍ꓿ ꓪꓴꓸ ꓟ ꓑꓶꓸ ꓓꓴ ꓒꓳ-ꓡꓳ ꓠꓬ ꓥ ꓮꓽ ꓢꓳ ꓕꓲ-ꓟꓳ-ꓕꓲ-ꓪꓴ ꓠꓬ ꓞꓲꓼ ꓣꓳˍ ꓥ ꓟꓲ ꓒꓳ-ꓡꓳ ꓬꓲ ꓮꓽ ꓘꓶꓸ ꓦ ꓡꓱ ꓐꓳˍ ꓟ ꓞꓳ ꓡꓯꓸ ꓕꓲ ꓣꓳ ꓥ ꓟ ꓡꓰ ꓐꓰ ꓥ ꓠꓬꓲꓸ ꓠꓬꓲ ꓣꓳˍ ꓟꓲ ꓕꓲ ꓣꓳ ꓛꓳꓽ ꓕꓲ ꓣꓳ ꓕꓱ ꓡꓱ ꓦ ꓡꓱ ꓐꓳ ꓡꓯꓽ ꓘꓳ ꓢꓲ ꓠꓬꓲ ꓣꓱꓽ ꓙ ꓡꓯꓽ ꓘꓳˍ ꓟ ꓗꓪ ꓕꓱ ꓡꓱ ꓢꓯꓼ ꓕꓵꓼ ꓡꓯ ꓐꓯ ꓠꓴ ꓟ ꓕꓱ ꓡꓱ ꓪꓴꓸ ꓠꓲꓹ ꓫꓵˍ꓿ ꓕꓲ ꓧꓪꓸ ꓧꓪ ꓦꓲ ꓘꓴꓽ ꓗꓪ ꓥ ꓣꓳ ꓦꓲ ꓢꓲ ꓒꓽ ꓦꓲ ꓢꓲ ꓟ ꓞꓳ ꓑ ꓤ ꓐꓴ ꓕꓲ ꓐꓱ ꓟ ꓠꓽ ꓠꓲ ꓦ ꓡꓱ ꓟꓽ ꓐꓳ ꓟ ꓑꓶꓸ ꓓꓴ ꓦꓲ ꓢꓲ ꓟ ꓪꓴꓸ ꓔꓯ ꓒꓴ ꓟ ꓟꓽ ꓡꓯꓽ ꓘꓳˍ ꓐꓷˍ ꓥ꓿ ꓪꓴꓸ ꓡꓰ ꓬꓲ ꓠꓲ ꓫꓬꓻ ꓔ ꓥ ꓟꓲꓽ ꓬꓰ ꓢꓲ ꓪ ꓐꓯ ꓠꓲ ꓗꓷ ꓔ꓿ ꓦꓲ ꓢꓲ ꓟ ꓟ ꓕꓲ ꓦ ꓖꓶ ꓡꓰ ꓐꓯ ꓠꓬ ꓕꓲ ꓦ ꓖꓶ ꓥ꓾ ꓠꓬꓲ ꓦ ꓖꓶ ꓡꓰ ꓐꓯ ꓠꓬꓲ ꓦ ꓖꓶ ꓬꓲ ꓜꓲ ꓟ ꓬꓲ ꓟꓽ ꓢꓷꓸ ꓔꓯ ꓗꓷ ꓔ꓿ ꓕꓲ ꓐꓱ ꓟ ꓠꓲ ꓦꓲ ꓢꓲ ꓟ ꓟ ꓠꓲ ꓔꓱꓹ ꓔ ꓐꓳ ꓔꓯ ꓠꓴ ꓒꓴ ꓠꓬꓲ ꓥ ꓮ ꓡꓯ ꓠꓴ ꓟꓲ ꓟꓲ ꓒꓴ ꓣꓴ ꓠꓴ ꓟ ꓠꓬꓲ ꓥ ꓔꓯ ꓡꓯ ꓐꓯ ꓠꓲ ꓫꓬꓹ ꓗꓷ꓿ ꓮ ꓕꓽ ꓦꓲ ꓢꓲ ꓒꓽ ꓟ ꓠꓬꓲ ꓢꓲ ꓠꓲ ꓥꓪ ꓔꓯ ꓕꓲ ꓦ ꓖꓶ ꓡꓰ ꓐꓯ ꓕꓲ ꓦ ꓖꓶ ꓥ ꓠꓬꓲ ꓦ ꓖꓶ ꓡꓰ ꓐꓯ ꓠꓬꓲ ꓦ ꓕꓱ ꓡꓱ ꓕꓱ ꓡꓱ ꓫꓵꓽ ꓖꓶ ꓮꓽ ꓘꓶꓸ ꓙꓳˍ ꓐꓷˍ ꓥ꓿ ꓠꓬꓲꓸ ꓠꓬꓲ ꓦꓲ ꓘꓴꓽ ꓕꓲ ꓟ ꓟ ꓗꓪ ꓠꓬ ꓕꓱ ꓡꓱ ꓙꓳˍ꓿ ꓦꓲ ꓢꓲ ꓟ ꓪꓴ ꓔꓯ ꓠꓲ ꓕꓲ ꓦ ꓟ ꓖꓶ ꓙꓳˍ꓾ ꓦꓲ ꓢꓲ ꓒꓽ ꓪꓴ ꓔꓯ ꓠꓲ ꓕꓲ ꓦ ꓟ ꓙꓳˍ꓿ ꓖꓳ ꓗꓷ ꓚꓵ ꓚꓵ ꓐꓯ ꓠꓬ ꓦꓲ ꓘꓴꓽ ꓕꓱ ꓟ ꓗꓪ ꓥ ꓜꓽ ꓓꓴ ꓓꓳ ꓓꓴ ꓕꓲ ꓫꓵꓽ ꓫꓵꓽ ꓔꓯ ꓗꓪ ꓫꓵꓽ ꓢꓴ ꓟ ꓦꓲ ꓢꓲ ꓟ ꓟ ꓥꓳ ꓥ꓿ ꓪꓴꓸ ꓟ ꓑꓶꓸ ꓓꓴ ꓠꓴ ꓬꓲ ꓔꓯ ꓦ ꓡꓱ ꓐꓳˍ ꓠꓬ ꓬꓲ ꓔꓯ ꓡꓯꓼ ꓙꓱ ꓥꓳ ꓡꓰ꓿ ꓠꓬꓲꓸ ꓠꓬꓲ ꓠꓴ ꓪꓽ ꓡꓯꓸ ꓠꓬꓲ ꓔꓵꓽ ꓔ ꓬꓲ ꓟꓽ ꓢꓷꓸ ꓥ꓿ ꓥꓪ ꓠꓴꓽ ꓦꓲ ꓘꓴꓽ ꓗꓪ ꓥꓪ ꓠꓴꓽ ꓒꓴ ꓫꓵꓻ ꓖ ꓠꓬꓲ ꓟꓽ ꓙꓳˍ ꓥ꓿ ꓒꓴ ꓫꓵꓻ ꓖ ꓠꓬꓲ ꓪꓳꓸ ꓫꓵꓽ ꓖꓶ ꓟꓽ ꓥ꓿ ꓪꓴꓸ ꓗꓪ ꓝꓲ ꓥꓪ ꓠꓬ ꓥꓪ ꓠꓴꓽ ꓠꓬꓲꓽ ꓫꓵꓸ ꓘꓴꓽ ꓗꓪ ꓠꓽ ꓪꓴꓸ ꓡꓰ ꓞꓲ ꓐꓱˍ ꓡꓰ ꓥ ꓕꓲ ꓫꓵꓽ ꓫꓵꓽ ꓪꓴ-ꓢ ꓔꓯ ꓬꓲ ꓔꓯ ꓬꓲ ꓡꓲ ꓥꓪ ꓔꓯ ꓟꓽ ꓠ ꓠꓬꓲ ꓟꓽ ꓠ ꓠꓬꓲ ꓪꓴꓸ ꓡꓰ ꓬꓲ ꓥ ꓪꓴꓸ ꓡꓰ ꓥ ꓕꓱ ꓡꓱ ꓥꓳ꓿ ꓕꓲ ꓫꓵꓽ ꓫꓵꓽ ꓗꓪ ꓬꓲ ꓪꓽ ꓗꓷ ꓮꓽ ꓘꓶꓸ ꓥ ꓤ ꓟꓶ ꓤ ꓜꓲꓼ ꓓꓴ ꓙꓳ ꓕꓲ ꓫꓵꓽ ꓙꓳ ꓖꓳ ꓫꓵꓽ ꓙꓳ ꓐꓯ ꓪꓴꓸ ꓟ ꓠꓬ ꓟꓲ ꓔꓯ ꓟꓲ ꓪꓴꓸ ꓡꓰ ꓥ ꓟꓬ ꓢꓴ ꓔꓯ ꓜꓰꓻ ꓓꓴˍ ꓟ ꓥ ꓟꓬꓽ ꓓꓻˍ ꓟ ꓬꓲ ꓔꓯ ꓥ ꓡꓯꓼ ꓙꓱ ꓔ ꓕꓱ ꓟ ꓠꓴ ꓮ ꓡꓲ ꓬꓰ ꓡꓰ ꓬꓰ ꓪꓴꓸ ꓕꓽ ꓟꓽ ꓥ ꓐꓯ ꓠꓬ ꓣꓳ ꓞꓳ ꓑꓸ ꓤ ꓔꓯ ꓠꓲ ꓕꓲ ꓧꓪꓹ ꓧꓪ ꓦꓲ ꓘꓴꓽ ꓗꓪ ꓡꓰ ꓖꓶ ꓫꓵꓽ ꓠꓬꓲ ꓔꓯ ꓬꓲ ꓠꓲ ꓣꓱꓽˍ ꓟ ꓕꓯꓽ ꓢꓲ ꓗꓪ ꓣꓳ ꓠꓲ ꓣꓱꓽˍ ꓟ ꓖꓴ ꓡꓰ ꓐꓷˍ꓿ ꓮ ꓕꓽ ꓤ ꓟꓶ ꓤ ꓕꓱ ꓟ ꓠꓽ ꓠꓲ ꓣꓳ ꓦꓲ ꓘꓴꓽ ꓗꓪ ꓡꓰ ꓡꓰ ꓤ ꓠꓹ ꓟ ꓡꓰ ꓓꓳ ꓠꓹ ꓟ ꓬꓲ ꓚꓬ ꓗꓹ ꓠꓴ ꓟ ꓘꓶꓸ ꓥ ꓐꓳ ꓡꓰ ꓦ ꓟ ꓘꓶꓸ ꓬꓰ ꓗꓴˍ ꓐꓷ꓿ ꓮ ꓕꓽ ꓠꓴ ꓪꓴꓸ ꓡꓰ ꓟꓽ ꓥ ꓢꓲ ꓮ ꓕꓱ ꓟ ꓤ ꓟꓶ ꓦꓲ ꓢꓲ ꓟ ꓕꓱ ꓟ ꓒꓴ ꓟ ꓘꓶꓸ ꓣꓱꓽ ꓖꓴˍ ꓒꓴ ꓟ ꓥ ꓠꓲ ꓣꓱꓽ ꓕꓲ ꓠꓬꓲ ꓟꓽ ꓖꓴ ꓠꓴ ꓤ ꓠꓬꓲ ꓛꓲ ꓬꓲ ꓕꓯꓽ ꓢ ꓡꓰ ꓖꓴ ꓢ ꓥꓳ ꓡꓰ꓿ ꓮ ꓕꓽ ꓬꓲ ꓠꓲ ꓣꓱꓽ ꓡ ꓕꓽ ꓠꓽ ꓠꓲ ꓮ ꓟꓲ ꓟꓲ ꓮ ꓫꓵꓽ ꓤ ꓡꓰ ꓡꓰ ꓥ ꓬꓲ ꓕꓱ ꓡꓱ ꓬꓰ ꓡ ꓕꓽ ꓠꓽ ꓠꓲ ꓟꓽ ꓡꓳꓼ ꓐꓯ ꓡꓯ ꓔꓯ ꓔꓯ ꓥꓳ ꓟꓽ ꓡꓳꓼ ꓣꓳ ꓫꓵꓽ ꓖꓶ ꓙꓳˍ ꓙꓳ ꓡ ꓥꓳ꓿ ꓮ ꓕꓲ ꓧꓪꓹ ꓧꓪ ꓣꓱꓽ ꓤ ꓡ ꓫꓬꓹ ꓫꓵꓽ ꓥ ꓟꓽ ꓡꓳꓼ ꓣꓳ ꓫꓵꓽ ꓖꓶ ꓙꓳˍ ꓙꓳ ꓪꓴꓸ ꓡꓰ ꓖꓶ ꓕꓲ ꓘꓶꓸ ꓛꓲ ꓖꓶ ꓟꓽ ꓥ꓿ ꓮ ꓑ ꓣꓳ ꓠꓲ ꓬꓰˍ ꓐꓯ ꓠꓬ ꓪꓴꓽ ꓙꓲꓽ ꓟꓽ ꓙꓳ ꓫꓵꓽ ꓖꓶ ꓪꓴꓻ ꓗꓷꓳ ꓥ꓿ ꓣꓱꓽ ꓠꓹ ꓟ ꓔꓳꓸ ꓖꓶ ꓪꓴꓻ ꓕꓽ ꓠꓬ ꓮ ꓑ ꓮꓽ ꓘꓶꓸ ꓬꓰ ꓫꓸ ꓓꓴ ꓖꓶ ꓙꓳ ꓡ ꓐꓷˍ ꓐꓯ ꓥ꓿ ꓪꓴꓸ ꓟꓽ ꓑꓶꓸ ꓓꓴ ꓠꓬꓲꓸ ꓠꓬꓲ ꓥꓪ ꓠꓴꓽ ꓦꓲ ꓘꓴꓽˍ ꓠꓬ ꓬꓲ ꓔꓯ ꓥ ꓪꓴꓸ ꓡꓰ ꓡꓯꓼ ꓙꓱ ꓦ ꓬꓲ ꓔꓯ ꓥ꓿ ꓪꓴꓸ ꓟꓽ ꓑꓶꓸ ꓓꓴ ꓬꓲ ꓠꓲ ꓙꓳˍ ꓐꓯ ꓠꓬ ꓙꓳˍ ꓥꓳ꓾ ꓟꓽ ꓙꓳˍ ꓐꓯ ꓠꓬ ꓮ ꓗꓪ ꓟꓽ ꓧꓪ ꓥ꓿ ꓪꓴꓸ ꓕꓽ ꓪꓴꓸ ꓟꓽ ꓑꓶꓸ ꓓꓴ ꓥꓪ ꓡꓰ ꓬꓰ ꓐꓯ ꓟ ꓟꓽ ꓥ ꓥ꓿ ꓜꓳꓽ ꓟꓽ ꓜꓳꓽ ꓠꓴ ꓓꓵꓽ ꓙꓽ ꓠꓬꓲ ꓥ꓿ ꓪꓴꓸ ꓕꓽ ꓕꓲ ꓐꓱ ꓟ ꓠꓲ ꓔꓶ ꓔꓵꓽ ꓔ ꓠꓲ ꓕꓲ ꓒꓯꓼ ꓡꓰ ꓟꓽ ꓓꓳ ꓡ ꓠ ꓥ ꓠꓬ ꓞꓳ ꓑ ꓤ ꓟ ꓠꓲ ꓥ ꓠꓬ ꓤ ꓟꓶ ꓤ ꓟ ꓗꓷ ꓕꓽ ꓮꓽ ꓘꓶꓸ ꓥ ꓦꓲ ꓘꓴꓽ ꓪꓴꓽ ꓒꓬꓱꓽ ꓟꓲ ꓧꓪ ꓢꓴ ꓜꓴ ꓟ ꓮꓽ ꓘꓶꓸ ꓬꓲ ꓫꓸ ꓐꓷˍ ꓟꓽ ꓥ꓿ ꓙꓲ ꓔꓬ ꓖꓶ ꓬꓲ ꓠꓹ ꓔꓳ ꓥ ꓧꓪ ꓖꓶ ꓬꓲ ꓧꓪ ꓠꓹ ꓔꓳ ꓚ ꓖꓶ ꓚ ꓠꓹ ꓔꓳ ꓐꓯ ꓧꓪ ꓬꓰ ꓟ ꓥ ꓚ ꓠꓲ ꓕꓱ ꓗꓪ ꓡꓳꓸ ꓠꓬꓲ ꓥꓳ꓿ ꓕꓱ ꓐꓯ ꓠꓴ ꓧꓪ ꓟꓽ ꓧꓪ ꓬꓰ ꓥ ꓪꓴꓽ ꓟꓽ ꓪꓴꓻ ꓔꓯꓹ ꓡ ꓙꓳ ꓟꓽ ꓙꓳ ꓕꓯ ꓗꓷ ꓦ ꓑ ꓤ ꓝꓲ ꓤ ꓝꓲ ꓛꓲ ꓡ ꓤ ꓮꓸ ꓫꓵ ꓟꓽ ꓫꓬꓹ ꓕꓯ ꓗꓷ ꓮ ꓐꓳ ꓕꓱ ꓟ ꓮꓸ ꓫꓵ ꓠꓴ ꓤ ꓓꓴ ꓟꓽ ꓚ ꓦ ꓥ ꓮꓸ ꓫꓵ ꓕꓲ ꓕꓲ ꓗ ꓡ ꓐꓯ ꓠꓬ ꓥ꓿ ꓪꓴꓸ ꓟꓽ ꓑꓶꓸ ꓓꓴ ꓣꓳ ꓠꓲ ꓦ ꓡꓱ ꓐꓳˍ ꓥꓳ ꓐꓯ ꓠꓬ ꓡꓯꓼ ꓙꓱ ꓥ꓿ ꓦ ꓡꓱ ꓐꓳˍ ꓟ ꓐꓯ ꓠꓬ ꓡꓯꓼ ꓙꓱ ꓠꓬ ꓬꓲ ꓠꓲ ꓚꓬꓼ ꓗ ꓠꓬꓲˍ ꓠꓬ ꓣꓳ ꓦꓲ ꓘꓴꓽ ꓗꓪ ꓥ ꓪꓴꓸ ꓠꓬꓲ ꓛꓲ ꓖꓶ ꓘꓹ ꓛꓬ ꓚꓬꓼ ꓟ ꓪꓴꓸ ꓠꓬꓲ ꓟꓽ ꓖꓴ ꓬꓰ ꓥ꓿ ꓪꓴꓸ ꓡꓰ ꓗꓹ ꓥ ꓐꓷ ꓐꓯ ꓓꓴ ꓟ ꓥ꓿ ꓕꓲ ꓧꓪꓹ ꓧꓪ ꓣꓳ ꓦꓲ ꓘꓴꓽ ꓗꓪ ꓥ ꓫꓵꓽ ꓪꓴ ꓕꓲ ꓧꓪꓹ ꓧꓪ ꓪꓴꓸ ꓡꓰ ꓫꓵꓽ ꓗ ꓡ ꓕꓯ ꓒꓴ ꓫꓵ ꓑꓶꓸ ꓓꓴ ꓥ ꓠꓬ ꓕꓲ ꓫꓵꓽ ꓫꓵ ꓑꓶꓸ ꓓꓴ ꓕꓯ ꓮꓽ ꓘꓶꓸ ꓕꓱ ꓡꓱ ꓖꓪꓽ ꓙꓱ ꓧꓳ ꓥ꓿ ꓦꓲ ꓢꓲ ꓟ ꓟ ꓔꓯ ꓖꓶ ꓠꓲꓹ ꓟ ꓫꓵ ꓢꓲ ꓖꓪꓽ ꓙꓱ꓾ ꓦꓲ ꓢꓲ ꓒꓽ ꓟ ꓔꓯ ꓖꓶ ꓠꓲꓹ ꓟ ꓫꓵ ꓢꓲ ꓖꓪꓽ ꓙꓱ꓿ ꓖꓪꓽ ꓙꓱ ꓧꓳ ꓢꓲ ꓧꓳꓹ ꓡꓰ ꓝꓲ ꓥ꓿ ꓟꓽ ꓧꓳꓹ ꓡꓰ ꓥꓳ ꓐꓯ ꓠꓽ ꓠꓲ ꓖꓶ ꓮꓽ ꓘꓶꓸ ꓬꓲꓻ ꓫꓸ ꓓꓴ ꓓꓳ ꓡ ꓥ꓿ ꓕꓲ ꓧꓪꓹ ꓧꓪ ꓕꓲ ꓦꓲ ꓦꓲ ꓗꓪ ꓠꓽ ꓠꓲ ꓕꓲ ꓣꓳ ꓣꓳ ꓠꓽ ꓠꓲ ꓮꓽ ꓘꓶꓸ ꓠꓲꓹ ꓟ ꓟ ꓦꓶꓻ ꓧꓳ ꓠꓬꓹ ꓬꓲ ꓠꓬꓲ ꓣꓳ ꓠꓽ ꓥ꓿ ꓪꓴꓸ ꓡꓰ ꓥ ꓟꓲ ꓣꓳ ꓖꓰ ꓐꓯ ꓠꓬ ꓮꓽ ꓘꓶꓸ ꓪꓽ ꓧꓪ ꓪ ꓡꓰ ꓬꓲ ꓠꓬꓹ ꓥ꓿ ꓥ ꓬꓲ ꓠꓬꓲ ꓫꓵꓸ ꓘꓴꓽ ꓠꓽ ꓫꓸ ꓪ ꓡꓰ ꓟꓽ ꓕꓱ ꓧꓳ ꓕꓲ ꓠꓬꓲ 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 ꓙꓳˍ ꓐꓳ ꓣꓳ ꓖꓰ ꓪ ꓬꓲ ꓕꓽ ꓠꓽ ꓠꓲ ꓮꓽ ꓘꓶꓸ ꓪꓽ ꓧꓪ ꓪ ꓡꓰ ꓥ ꓣꓳ ꓔꓯ ꓖꓶ ꓫꓸ ꓪ ꓕꓱ ꓥꓳ꓿ ꓠꓴ ꓒꓽꓳ ꓥ ꓠꓬ ꓥ ꓮ ꓒꓴ ꓒꓽꓳ ꓮ ꓫꓵ ꓥ ꓕꓱ ꓡꓱ ꓬꓰ ꓐꓯ ꓖꓳ ꓟ ꓠꓲ ꓖꓶ ꓮ ꓠꓯꓹ ꓟꓳ ꓥ ꓢ ꓬꓲ ꓚ ꓡꓯ ꓟ ꓥ ꓠꓬ ꓕꓲ ꓫꓵꓽ ꓟ ꓔꓯ ꓧꓪ ꓡꓯ ꓟ ꓐꓯ ꓖꓳ ꓟ ꓖꓶ ꓠꓲ ꓥ ꓟꓽ ꓧꓪ ꓟꓽ ꓐꓯ ꓠꓳ ꓡꓳ ꓥ ꓣꓱꓽ ꓜꓽ ꓟ ꓡ ꓗꓷ ꓥ꓿ ꓪꓴꓸ ꓕꓽ ꓕꓲ ꓧꓪꓹ ꓧꓪ ꓕꓱ ꓡꓱ ꓫꓵꓽ ꓖꓶ ꓙꓳˍ ꓐꓳ ꓪꓴꓸ ꓕꓽ ꓠꓬꓲ ꓣꓳ ꓙꓲ ꓙꓲ ꓥ ꓖꓪꓽ ꓙꓱ ꓡꓯꓽ ꓘꓳ ꓬꓲ ꓡꓯꓽ ꓘꓳ ꓐꓱ ꓫꓬ ꓠꓯ ꓥ ꓥꓳ ꓬꓲ ꓡꓯꓽ ꓘꓳ ꓮ ꓕꓲ ꓐꓱ ꓟ ꓠꓲ ꓥꓳ ꓬꓲ ꓔꓯ ꓡꓰ ꓡꓰ ꓣꓳ ꓡ ꓐꓰ ꓠꓲꓹ ꓟꓽ ꓫꓵ ꓥ ꓬꓲ ꓠꓲꓹ ꓟꓽ ꓫꓵ ꓐꓷ ꓥꓪ ꓥꓳ ꓣꓳ ꓟ ꓦꓲ ꓢꓲ ꓟ ꓠꓴ ꓥꓪ ꓠꓴ ꓔꓯ ꓕꓱ ꓡꓱ ꓐꓯ ꓠꓴ ꓟ ꓥꓪ ꓐꓯ ꓛꓬ ꓡꓰꓳ꓾ ꓥꓪ ꓥꓳ ꓡꓰ ꓪ꓾ ꓥꓪ ꓕꓱ ꓟ ꓠꓬ ꓥꓪ ꓟꓶ ꓥꓪ ꓠꓴ ꓔꓯ ꓕꓱ ꓡꓱ ꓬꓰ ꓥꓳ ꓐꓯ ꓕꓯ ꓪꓴꓸ ꓡꓰ ꓐꓯ ꓠꓲꓹ ꓟꓽ ꓫꓵ ꓐꓷ ꓥ ꓜꓳꓽ ꓥ ꓔꓯ ꓜꓳꓽ ꓜꓳꓽ ꓓꓰ ꓟꓴ ꓝꓲ ꓠꓲꓹ ꓫꓵ ꓫꓬ ꓠꓯ ꓥ꓿ ꓮ ꓕꓽ ꓕꓲ ꓧꓪꓹ ꓙꓳˍ ꓕꓯ ꓥꓪ ꓠꓴ ꓦꓲ ꓘꓴꓽ ꓗꓪ ꓡꓰ ꓗꓷ ꓮ ꓘꓶꓸ ꓠꓲꓹ ꓟ ꓟ ꓢꓲ ꓡꓲ ꓟ ꓟꓽ ꓙꓳ ꓮ ꓘꓶꓸ ꓪꓴꓽ ꓧꓶˍ ꓥ꓿ ꓬꓲ ꓔꓯ ꓖꓳ ꓡꓰ ꓗꓹ ꓐꓷ ꓥꓪ ꓔꓯ ꓮ ꓕꓽ ꓕꓲ ꓧꓪꓹ ꓙꓳˍ ꓕꓯ ꓥꓪ ꓫꓵꓸ ꓠꓲ ꓮ ꓕꓱ ꓟ ꓗꓷ ꓢꓴ ꓔꓯ ꓐꓯ ꓖꓶ ꓢꓴ ꓠꓬ ꓣꓳ ꓑ ꓠꓹ ꓟ ꓫꓬꓹ ꓔꓱꓹ ꓖꓶ ꓟꓽ ꓠ ꓡꓯ ꓥ꓿ ꓟꓸ ꓒ ꓔꓯ ꓖꓶ ꓖꓰ ꓖꓶ ꓥꓳ꓾ ꓟꓲꓽ ꓙ ꓒ ꓚ ꓖꓶ ꓖꓰ ꓖꓶ ꓥꓳ ꓡꓰ ꓥ ꓟꓲ ꓣꓳ ꓘꓴꓽ ꓒꓬꓱꓼ ꓔꓬ ꓟ ꓙꓰ ꓠꓽ ꓣꓳ ꓖꓶ ꓬꓲ ꓪꓽ ꓖꓶ ꓙꓰ ꓠꓬ ꓗꓯꓸ ꓘꓹ ꓬꓰ ꓟꓽ ꓗꓴꓸ ꓐꓱ ꓦꓬꓼ ꓠꓯ ꓥ꓿ ꓮ ꓕꓽ ꓥꓪ ꓫꓵꓸ ꓖꓶ ꓡꓰ ꓥ ꓖꓶ ꓬꓲ ꓔꓯ ꓡꓰ ꓐꓯ ꓥ꓿ ꓮ ꓟꓲ ꓟꓬ ꓣꓳ ꓫꓵꓸ ꓪꓽ ꓘꓴ ꓡꓯ ꓮ ꓡꓲ ꓥ ꓔꓯ ꓐꓯ ꓔ ꓠꓬꓲ ꓖꓲ ꓡꓯ ꓙꓳ ꓐꓯ ꓢꓲ ꓖꓲ ꓥ ꓫꓵꓸ ꓮ ꓕꓽ ꓢꓴ ꓑ ꓐꓯ ꓪ ꓡꓰ ꓤ ꓠꓱ ꓔꓯ ꓠꓬ ꓤ ꓟ ꓚ ꓢꓲ ꓛꓳ ꓦꓲ ꓢꓲ ꓠꓴ ꓪꓽ ꓔꓴ ꓡ ꓕꓯ ꓠꓬ ꓤ ꓤ ꓥ꓿ ꓪꓴꓸ ꓡꓰ ꓐꓯ ꓢꓲ ꓛꓬ ꓠꓬ ꓥꓪ ꓫꓵꓸ ꓠꓬꓲ ꓪꓽ ꓜꓱꓽ ꓓꓯ ꓪꓽ ꓜꓱꓽ ꓠꓬꓲ ꓪꓽ ꓜꓱꓽ ꓓꓯ ꓕꓽ ꓠꓬꓲ ꓪꓽ ꓜꓱꓽ ꓗꓷ ꓮ ꓡꓲ ꓟ ꓬꓲ ꓟꓽ ꓔꓬ ꓡꓯ ꓥ꓿ ꓮ ꓐꓹ ꓐ ꓣꓳ ꓥ ꓪꓴ-ꓢ ꓢꓷꓸ ꓠꓯ ꓮ ꓕꓽ ꓪꓽ ꓜꓱꓽ ꓛꓲ ꓕꓯ ꓪꓽ ꓜꓱꓽ ꓡꓰ ꓥ ꓪꓽ ꓘꓴ ꓡꓰ ꓐꓯ ꓢꓲ ꓖꓬ ꓙꓰ ꓠꓯ ꓠꓯ ꓶꓻ ꓡꓶꓻ ꓡꓰ ꓠꓬꓲ ꓙꓰ ꓢꓲ ꓠꓬ ꓪꓴꓸ ꓡꓰ ꓖꓬ ꓕꓽ ꓠꓬꓲ ꓬꓲ ꓪꓴꓸ ꓠꓬ ꓥꓪ ꓠꓬꓲ ꓫꓵꓸ ꓖꓶ ꓡꓰ ꓛꓬꓻ ꓖꓴ ꓥ ꓛꓬꓻ ꓖꓴ ꓥꓳ ꓖꓴ ꓬꓲ ꓧꓳ ꓥ꓿ ꓥꓪ ꓠꓲ ꓠꓴ ꓔꓯ ꓛꓬꓻ ꓗꓷ ꓟ ꓕꓱ ꓡꓱ ꓕꓱ ꓡꓱ ꓫꓵꓽ ꓫꓸ ꓕꓱ ꓛꓬ ꓡꓰ ꓟ ꓖꓶ ꓖꓼ ꓖꓶ ꓡꓯ꓿ ꓬꓲ ꓠꓲ ꓖꓶ ꓥꓪ ꓔꓯ ꓕꓱ ꓡꓱ ꓐꓯ ꓥ꓿ ꓬꓲ ꓡꓰ ꓢꓲ ꓥꓪ ꓫꓵꓸ ꓪꓴꓸ ꓡꓰ ꓛꓰꓻ ꓬꓲ ꓡꓯ ꓘꓳ ꓢꓲ ꓪꓽ ꓘꓴ ꓪꓽ ꓘꓴ ꓪꓴꓸ ꓗꓪ ꓥ ꓢꓲꓽ ꓬꓰ ꓕꓳ ꓶ ꓔꓯ ꓟꓴꓽ ꓖꓪ ꓖꓶ ꓔꓯ ꓟꓴꓽ ꓖꓪ ꓖꓶ ꓗꓪ ꓪꓽ ꓖꓶ ꓘꓴ ꓢꓲ ꓠꓲ ꓥ ꓟꓴꓽ ꓖꓪ ꓮꓽ ꓟꓯꓹ ꓥ ꓪꓽ ꓖꓶ ꓠꓲ ꓠꓬꓲ ꓢ ꓫꓵꓽ ꓡꓰ ꓫꓵꓽ ꓥ ꓕꓱ ꓡꓯ ꓟꓶ ꓫꓵ ꓫꓵ ꓪꓴꓸ ꓡꓰ ꓪꓽ ꓘꓴ ꓢꓲ ꓠꓲ ꓪꓴꓸ ꓡꓰ ꓪꓽ ꓘꓴ ꓓꓳ ꓕꓯ ꓠꓬꓲ ꓪꓴꓸ ꓡꓰ ꓟꓴꓽ ꓖꓪ ꓤ ꓖꓪ ꓢꓲ ꓠꓲ ꓪꓴꓸ ꓡꓰ ꓡꓽ ꓡ ꓡꓽ ꓡ ꓕꓯ ꓠꓬꓲ ꓪꓴꓸ ꓡꓰ ꓮꓽ ꓢꓳꓸ ꓖꓬ ꓕꓯ ꓟ ꓡꓰ ꓟꓽ ꓗꓷ ꓣꓳ ꓥ꓿ ꓖꓬ ꓕꓯ ꓠꓬ ꓠꓲꓹ ꓟ ꓟ ꓖꓶ ꓮꓽ ꓘꓶꓸ ꓪꓴꓽ ꓧꓶ ꓗꓳ ꓓꓱꓽ ꓶꓸ ꓔꓱꓹ ꓡꓰ ꓫꓵꓽ ꓥ ꓣꓳ ꓠꓲꓹ ꓟ ꓗꓪ ꓘꓶꓸ ꓶꓻ ꓡꓲꓽ ꓓꓽ ꓟ ꓕꓲ ꓫꓵꓽ ꓗꓹ ꓟ ꓫꓱ ꓫꓱ ꓗꓹ꓿ ꓮ ꓕꓽ ꓪꓴꓸ ꓡꓰ ꓥ ꓕꓲ ꓣꓳ ꓛꓳꓽ ꓕꓲ ꓣꓳ ꓕꓱ ꓡꓰ ꓪꓴꓽ ꓛꓬ ꓔꓳꓹ ꓑꓮꓲ ꓢꓲ ꓥ ꓪꓴ-ꓢ ꓔꓯ ꓪꓽ ꓘꓴ ꓗꓷ ꓠꓬ ꓬꓲ ꓖꓳ ꓡꓱ ꓐꓯ ꓥꓪ ꓔꓯ ꓖꓳ ꓡꓱ ꓗꓷ ꓡꓰꓳ꓿ ꓥꓪ ꓔꓯ ꓕꓲ ꓶꓻ ꓡꓲꓽ ꓟ ꓶꓻ ꓕꓲ ꓟ ꓡꓳ ꓡꓰ ꓟ ꓡꓰ ꓬꓲ ꓔꓯ ꓖꓳ ꓡꓱ ꓗꓷ ꓡꓰ ꓐꓷ꓿ ꓮ ꓕꓽ ꓗꓪ ꓚꓳ ꓠꓬ ꓢꓲ ꓒ ꓐꓯ ꓪ ꓡꓰ ꓕꓲ ꓫꓵꓽ ꓕꓲ ꓫꓵꓽ ꓗꓪ ꓖꓶ ꓠꓲ ꓖꓳ ꓕꓯ ꓟ ꓡꓰ ꓐꓰ ꓖꓳ ꓕꓯ ꓟ ꓦꓬꓼ ꓠꓬꓲ ꓗꓪ ꓗꓴꓸ ꓗꓪ ꓟ ꓪꓴꓸ ꓡꓰ ꓟꓽ ꓬꓰ ꓟ ꓦꓬꓼ ꓠꓬꓲ ꓗꓪ ꓡꓰ ꓐꓰ ꓟꓽ ꓗꓹ ꓐꓯ ꓦꓬꓼ ꓠꓯ ꓥ꓿ ꓮꓸ ꓫꓵ ꓗꓪ ꓟꓲ ꓬꓲ ꓖꓶ ꓠꓲꓹ ꓟ ꓢ ꓣꓳ ꓖꓶ ꓠꓲꓹ ꓟ ꓢ ꓮꓸ ꓫꓵ ꓗꓪ ꓖꓶ ꓒꓴ ꓒꓴ ꓡꓯꓽ ꓡꓯ ꓕꓱ ꓗꓹ ꓕꓯ ꓥ ꓪꓴꓸ ꓡꓰ ꓙꓳ ꓡ ꓐꓷ ꓐꓯ ꓦꓬꓼ ꓠꓯ ꓥ꓿ ꓪꓴꓸ ꓟ ꓑꓶꓸ ꓓꓴ ꓕꓲ ꓧꓪ ꓧꓪ ꓠꓬꓲꓸ ꓠꓬꓲ ꓠꓴ ꓪꓽ ꓘꓴꓽ ꓗꓪ ꓖꓶ ꓡꓰ ꓙꓳ ꓥꓳ ꓐꓯ ꓠꓬ ꓪꓽ ꓜꓴꓻ ꓓꓰꓽ ꓖꓶ ꓟꓽ ꓐꓯ ꓥ꓿ ꓮ ꓡꓲ ꓗꓪ ꓢꓲ ꓑꓬ ꓔꓯ ꓮ ꓡꓲ ꓗꓪ ꓣꓳ ꓕꓲ ꓦꓲ ꓡ ꓞꓳ ꓔꓯ ꓥ ꓪꓴꓸ ꓡꓰ ꓪꓴꓽ ꓛꓬ ꓔꓳꓹ ꓑꓮꓲ ꓢꓲ ꓠꓲ ꓥ ꓪꓴ-ꓢ ꓔꓯ ꓪꓽ ꓘꓴ ꓙ ꓡꓯꓽ ꓘꓳ ꓖꓼ ꓖꓶ ꓡꓯꓽ ꓘꓳ ꓕꓱ ꓡꓱ ꓬꓰ ꓥꓳ ꓐꓯ ꓠꓬ ꓪꓴ-ꓢ ꓟꓲ ꓕꓱ ꓟ ꓔꓯ ꓮꓽ ꓘꓶꓸ ꓠꓲꓹ ꓒꓴ ꓐꓷ ꓥ꓿ ꓪꓴꓸ ꓕꓽ ꓠꓬ ꓠꓬꓲꓸ ꓠꓬꓲ ꓣꓳ ꓠꓯꓸꓼ ꓗꓪ ꓶꓻ ꓡꓲꓽ ꓓꓽ ꓟ ꓕꓱ ꓟ ꓔꓯ ꓖꓶ ꓥ ꓡꓳꓻ ꓡꓰ ꓐꓷ ꓧꓪꓸ ꓡꓰ ꓐꓷ ꓐꓯ ꓦꓬꓼ ꓠꓯ ꓥ꓿ ꓠꓴ ꓪꓽ ꓬꓰ ꓔꓬ ꓐꓷ ꓥꓳ ꓥ꓿ ꓕꓱ ꓟ ꓥꓪ ꓖꓶ ꓮꓽ ꓔꓱꓹ ꓚꓴ ꓟ ꓕꓱ ꓡꓱ ꓙꓳ ꓢꓲ ꓠꓬꓲ ꓠꓴ ꓪꓽ ꓔꓯ ꓕꓱ ꓡꓱ ꓐꓱ ꓖꓶ ꓟ ꓥꓳ ꓥ꓿ ꓮ ꓕꓽ ꓝꓮꓲ ꓕꓱ ꓗꓪ ꓬꓲ ꓪꓽ ꓔꓯ ꓖꓶ ꓕꓲ ꓘꓶꓽ ꓐꓯ ꓠꓲꓹ ꓫꓵˍ ꓥ꓿ ꓦꓲ ꓢꓲ ꓒꓽ ꓦꓲ ꓢꓲ ꓟ ꓣꓳ ꓦꓲ ꓘꓴꓽ ꓗꓪ ꓥ ꓮꓸ ꓓꓯ ꓬꓲ ꓪꓽ ꓮ ꓢꓳ ꓬꓲ ꓪꓽ ꓦꓲ ꓘꓴꓽ ꓡꓰ ꓥ ꓟ ꓡꓰ ꓐꓰ ꓠꓬꓲꓸ ꓠꓬꓲ ꓣꓳ ꓦꓲ ꓘꓴꓽ ꓗꓪ ꓟꓲ ꓕꓱ ꓡꓱ ꓦꓲ ꓢꓲ ꓒꓽ ꓦꓲ ꓢꓲ ꓟ ꓕꓱ ꓡꓱ ꓙꓳˍ ꓥꓳ ꓥ꓿ ꓮ ꓕꓽ ꓢꓲꓽ ꓫꓬ ꓕꓳ ꓗꓪ ꓐꓯ ꓠꓽ ꓠꓲ ꓤ ꓔꓯ ꓟꓸ ꓓ ꓟ ꓖꓶ ꓙꓳˍ ꓥꓳ ꓥ꓿ ꓤ ꓟꓶ ꓔꓯ ꓟꓸ ꓓ ꓟ ꓖꓶ ꓙꓳˍ꓾ ꓤ ꓔꓯ ꓓꓰꓽ ꓟꓸ ꓓ ꓟ ꓟꓽ ꓥ ꓥ꓿ ꓤ ꓟꓶ ꓔꓯ ꓟ ꓮ ꓕꓽ ꓢꓲꓽ ꓫꓬ ꓕꓳ ꓗꓪ ꓐꓯ ꓠꓬ ꓬꓲ ꓪꓴꓽ ꓢꓳ ꓕꓳ ꓗꓪ ꓛꓳꓼ ꓕꓱ ꓗꓪ ꓕꓱ ꓡꓱ ꓐꓯˍ ꓥ꓿ ꓤ ꓑꓸ ꓤ ꓐꓴ ꓔꓯ ꓠꓬ ꓙꓲ-ꓢꓴ ꓡꓰ ꓘꓴ ꓜꓲ ꓞꓳ ꓔꓯ ꓠꓲꓹ ꓠꓵ ꓢꓲ ꓢꓯꓼ ꓟꓬ ꓖꓶ ꓗꓷ ꓟ ꓡꓰ ꓐꓰ ꓠꓴ ꓤ ꓟꓶ ꓔꓯ ꓡꓰ ꓐꓯˍ ꓠꓲꓹ ꓠꓵ ꓕꓱ ꓡꓱ ꓐꓯˍ ꓥ꓿ ꓖꓶ ꓠꓲꓹ ꓠꓵ ꓐꓯ ꓕꓽ ꓣꓳ ꓖꓶ ꓠꓲꓹ ꓠꓵ ꓠꓴ ꓟ ꓓꓰꓽ ꓥꓳ ꓓꓰꓽ ꓥ꓿ ꓠꓲꓹ ꓑꓸ ꓫꓵꓽ ꓐꓯ ꓓꓴ ꓟꓽ ꓙꓳˍ ꓥ꓿ ꓠꓲꓹ ꓠꓵ ꓮ ꓡꓲ ꓔ ꓡꓰ ꓠꓲꓹ ꓠꓵ ꓠꓴ ꓟ ꓓꓰꓽ ꓥꓳ꓿ ꓟꓯꓸ ꓡꓯꓸ ꓒ ꓟꓯꓸ ꓡꓯꓸ ꓟ ꓦꓬꓼ ꓠꓬꓲ ꓕꓯ ꓠꓲꓹ ꓠꓵˍ ꓟ ꓡꓰ ꓐꓰ ꓳ ꓠꓲꓹ ꓠꓵ ꓠꓲꓹ ꓕꓱ ꓟ ꓮ ꓕꓯ ꓖꓶ ꓣꓳ ꓔꓯ ꓡꓰ ꓙꓳ ꓝꓲ ꓠ ꓗꓹ ꓫꓵꓽ ꓥꓳ꓿ ꓟꓽ ꓥ ꓕꓯ ꓗꓷ ꓠꓵ ꓠꓲꓹ ꓕꓱ ꓟ ꓧꓳꓽ ꓬꓰ ꓐꓯˍ ꓥ꓾ ꓧꓳꓽ ꓬꓰ ꓠꓬ ꓘꓶꓻ ꓡꓶꓽ ꓓꓴ ꓓꓳ ꓡꓳ ꓡꓯ ꓥ꓿ ꓮ ꓕꓯ ꓤ ꓟꓶ ꓤ ꓔꓯ ꓐꓯ ꓠꓬ ꓠꓴ ꓦꓲ ꓢꓲ ꓒꓽ ꓔꓯ ꓡꓰ ꓐꓯˍ ꓦꓲ ꓢꓲ ꓒꓽ ꓔꓯ ꓒꓵꓽ ꓛꓳ ꓥ꓾ ꓒꓵꓽ ꓛꓳ ꓠ ꓡꓳꓸ ꓐꓯ ꓥ꓾ ꓒꓵꓽ ꓛꓳ ꓕꓱ ꓡꓱ ꓐꓯ ꓥꓳ ꓥ꓾ ꓕꓱ ꓡꓱ ꓐꓯ ꓥꓳ꓿ ꓦꓲ ꓢꓲ ꓒꓽ ꓔꓯ ꓠꓬ ꓠꓲꓹ ꓠꓵ꓾ ꓦꓲ ꓢꓲ ꓟ ꓔꓯ ꓠꓬ ꓒꓵꓽ ꓛꓳ ꓐꓯ꓿ ꓖꓳ ꓕꓯ ꓦꓲ ꓢꓲ ꓟ ꓖꓳ ꓡꓱ ꓥꓳ ꓥ꓾ ꓒꓵꓽ ꓛꓳ ꓐꓯ ꓠꓬ ꓦꓲ ꓢꓲ ꓒꓽ ꓠꓲ ꓧꓳꓽˍ ꓟ ꓔꓯ ꓒꓵꓽ ꓛꓳ ꓖꓪ ꓙꓱ ꓡꓯꓽ ꓘꓳ ꓧꓳꓽ ꓥ꓾ ꓕꓲ ꓛꓳ ꓕꓲ ꓪꓴꓸ ꓡꓰ ꓑꓶꓽ ꓢ ꓬꓲ ꓢꓲ ꓠꓬꓲ ꓣꓳ ꓦꓲ ꓘꓴꓽ ꓕꓱ ꓟ ꓔꓯ ꓫꓬꓹ ꓜꓶꓻ ꓠꓹ ꓟ ꓡꓰ ꓥꓳ꓿ ꓥꓳ ꓡꓰ ꓣꓳ ꓕꓱ ꓡꓱ ꓬꓰ ꓠ ꓗꓹ ꓟ ꓥꓳ ꓥ꓿ ꓪꓴꓸ ꓡꓰ ꓥ ꓟꓲ ꓕꓱ ꓗꓪ ꓬꓲ ꓪꓽ ꓢꓯꓼ ꓐꓽ ꓓꓴ ꓟ ꓔꓯ ꓔꓱꓹ ꓠꓬꓲ ꓕꓯ ꓠꓬ ꓥ꓿ ꓬꓲ ꓪꓽ ꓠꓬ ꓚꓵ ꓚꓵ ꓐꓯ ꓠꓬ ꓬꓲ ꓦꓲ ꓢꓲ ꓒꓽ ꓙꓳˍ ꓥ꓿ ꓬꓲ ꓢꓲ ꓒꓽ ꓬꓲ ꓪꓽ ꓠꓬ ꓮꓸ ꓓꓯꓽ ꓔꓯ ꓑꓶꓽ ꓢ ꓬꓰ ꓠ ꓔꓳ ꓫꓵꓽ ꓥꓳ ꓥ꓿ ꓮꓸ ꓓꓯꓽꓳ꓾ ꓠꓬꓲꓸ ꓠꓬꓲ ꓕꓱ ꓢꓶꓹ ꓢꓶ ꓕꓱ ꓟ ꓜꓽ ꓐꓯˍ꓾ ꓕꓱ ꓟ ꓡꓰ ꓡꓰ ꓐꓯ ꓜꓽ ꓡꓰ ꓐꓯ ꓕꓽ ꓜꓽ ꓡꓰ ꓐꓯ ꓕꓱ ꓥꓪ ꓔꓯ ꓖꓶ ꓜꓽ ꓡ ꓐꓳ ꓐꓯ ꓢꓲ ꓠꓬꓲ ꓬꓲ ꓔꓯ ꓖꓶ ꓑꓶꓽ ꓢ ꓬꓰ ꓠ ꓔ ꓐꓯ ꓥ꓿ ꓖꓪ ꓙꓱ ꓠ ꓗꓹ ꓫꓵꓽ ꓥꓳ ꓥ꓿ ꓖꓳ ꓟ ꓬꓲ ꓜꓽ ꓗꓷ ꓡꓰ ꓥ꓿ ꓖꓪ ꓡꓰ ꓟꓽ ꓖꓪ ꓙꓱ ꓖꓶ ꓪꓽ ꓦꓲ ꓧꓳꓽ ꓢꓴ ꓟ ꓠꓬ ꓬꓲ ꓪꓽ ꓥꓳ ꓥ꓿ ꓮꓸ ꓓꓯꓽ ꓥꓳ ꓥ꓿ ꓮꓸ ꓓꓯꓽ ꓔꓯ ꓦꓲ ꓘꓴꓽ ꓙꓲꓽ ꓢꓴ ꓬꓲ ꓔꓯ ꓧꓳꓽ ꓢꓴ ꓥꓳ꓿ ꓪꓴꓸ ꓡꓰ ꓖꓶ ꓤ ꓟꓶ ꓤ ꓬꓲ ꓪꓽ ꓠꓬ ꓬꓲ ꓢꓲ ꓜꓽ ꓢꓲ ꓔꓯꓹ ꓡ ꓢꓲ ꓜꓽ ꓖꓴ ꓟ ꓔꓯ ꓢꓲ ꓖꓶ ꓜꓽ ꓥ꓿ ꓥꓳ ꓡꓰ ꓕꓲ ꓧꓪꓹ ꓧꓪ ꓕꓱ ꓡꓱ ꓫꓵꓽ ꓖꓶ ꓥ ꓕꓱ ꓡꓱ ꓗꓷ ꓡꓰ ꓐꓷˍ ꓥ꓿ ꓮ ꓟ ꓑꓶꓸ ꓓꓴ ꓠꓬꓲꓸ ꓠꓬꓲ ꓣꓳ ꓦꓲ ꓢꓲ ꓟ ꓣꓱꓽ ꓢꓴ ꓥꓳ ꓐꓯ ꓠꓬ ꓟꓬꓽ ꓠꓬꓲ ꓟ ꓠꓬ ꓣꓳ ꓦꓲ ꓘꓴꓽ ꓗꓪ ꓦꓲ ꓢꓲ ꓒꓽ ꓔꓯ ꓔꓲ ꓥ ꓑꓶꓽ ꓢ ꓬꓰ ꓐꓱ ꓦꓬꓼ ꓠꓯ ꓥ ꓖꓪ ꓙꓱ ꓡꓯꓽ ꓘꓳ ꓕꓱ ꓟ ꓬꓰ ꓡꓰ ꓐꓯ ꓕꓽ ꓬꓰ ꓡꓰ ꓐꓯ ꓥ ꓬꓲ ꓙꓲ ꓙꓳˍ ꓟꓽ ꓙꓳˍ ꓕꓱ ꓟ ꓬꓰ ꓠꓬ ꓡꓰ ꓗꓹ ꓐꓯ ꓠꓴ ꓟ ꓦꓲ ꓢꓲ ꓒꓽ ꓔꓯ ꓒꓵꓽ ꓢꓴ ꓡꓰ ꓖꓪ ꓙꓱ ꓡꓯꓽ ꓘꓳ ꓥ꓿ ꓦꓲ ꓢꓲ ꓐ ꓠꓬ ꓬꓰ ꓗꓷ ꓕꓽ ꓢꓲ ꓠꓬꓲ ꓥ ꓕꓱ ꓡꓱ ꓬꓰ ꓦ ꓟ ꓥ ꓕꓱ ꓕꓱ ꓟ ꓔꓯ ꓠꓬ ꓒꓵꓽ ꓕꓲ ꓟ ꓪꓴꓻ ꓦꓴ ꓐꓯ ꓥ꓿ ꓮ ꓐꓯ ꓦꓲ ꓢꓲ ꓒꓽ ꓔꓯ ꓖꓶ ꓟꓽ ꓖꓪ ꓙꓱ ꓐꓯ ꓦꓲ ꓢꓲ ꓒꓽ ꓖꓶ ꓠꓲꓹ ꓟ ꓫꓸ ꓓꓴ ꓗꓷ ꓡꓰ ꓥ꓿ ꓝꓲ ꓓꓴ ꓕꓳ ꓥꓪ ꓕꓱ ꓗꓪ ꓔꓱꓹ ꓠꓬꓲ ꓠꓴ ꓥ꓿ ꓮ-ꓠ-ꓠꓲ-ꓬ ꓐꓰ ꓢ-ꓒꓲ-ꓡ ꓠꓬꓲ ꓣꓳ ꓟ ꓡꓰ ꓗꓷ ꓡꓰꓳ꓿ ꓫꓴꓻ ꓡꓯ ꓥ ꓥ꓿ ꓮꓸ ꓫꓵ ꓑꓶꓸ ꓓꓴ ꓕꓱ ꓡꓱ ꓗꓷ ꓡꓰ ꓥ꓿ ꓦꓲ ꓢꓲ ꓒꓽ ꓟ ꓠꓲ ꓗꓶꓸ ꓗꓷꓳ꓾ ꓦꓲ ꓢꓲ ꓟ ꓟ ꓗꓷ ꓕꓳ ꓘꓹ ꓗꓷꓳ ꓥ꓿ ꓖꓶ ꓦꓲ ꓢꓲ ꓟ ꓦꓲ ꓢꓲ ꓒꓽ ꓟ ꓗꓶꓸ ꓔꓬ ꓐꓯ ꓡꓰ ꓮꓸ ꓡꓲ ꓟꓽ ꓥ ꓐꓯ ꓠ ꓔꓳ ꓫꓵꓽ ꓥꓳ꓿ ꓦꓲ ꓢꓲ ꓒꓽ ꓟ ꓦꓲ ꓢꓲ ꓟ ꓟ ꓥ꓿ ꓦ ꓟꓲ ꓟ ꓪꓴꓽ ꓓꓴ ꓕꓽ ꓠꓬ ꓮꓽ ꓙꓵ ꓔꓲ ꓐꓯ ꓗꓷꓳ ꓥ꓿ ꓪꓴꓽ ꓟꓶ ꓕꓽ ꓕꓲ ꓐꓶꓽ ꓕꓲ ꓔꓲ ꓥ꓿ ꓗꓷ ꓒꓲ-ꓕꓱ ꓠꓲ ꓐꓯ ꓠꓬ ꓦ ꓟꓲ ꓟ ꓪꓴꓽ ꓒꓵꓽ ꓟ ꓕꓱ ꓡꓱ ꓥꓳ ꓐꓯ꓿ ꓮ-ꓠ-ꓠꓲ-ꓬ ꓖꓶ ꓕꓱ ꓡꓱ ꓥꓳ ꓙꓳ꓾ ꓢ-ꓒꓲ-ꓡ ꓠꓲ ꓖꓶ ꓕꓱ ꓡꓱ ꓥꓳ ꓐꓯ꓿ ꓖꓼ ꓫꓵꓽ ꓑꓶꓸ ꓓꓴ ꓠꓽ ꓫꓵ ꓥ꓿ ꓪꓴꓸ ꓗꓪ ꓬꓲ ꓪꓽ ꓔꓯ ꓡꓰ ꓕꓽ ꓪ ꓥ꓿ ꓮ ꓕꓽ ꓚꓵ ꓚꓵ ꓐꓯ ꓠꓬ ꓮ-ꓠ-ꓠꓲ-ꓬ ꓠꓲ ꓥ ꓥꓳ ꓕꓱ ꓡꓱ ꓥꓳ ꓐꓯ ꓡꓰ ꓠꓲ ꓢ-ꓒꓲ-ꓡ ꓠꓲ ꓠꓽ ꓪꓴꓸ ꓡꓰ ꓠꓽ ꓐꓯ ꓠꓽ ꓟꓽ ꓔꓳ ꓫꓵꓽ ꓥ꓿ ꓮ ꓕꓱ ꓟ ꓠꓴ ꓒꓽ ꓪꓴꓸ ꓡꓰ ꓟꓽ ꓥ ꓡꓯ꓾ ꓢ-ꓒꓲ-ꓡ ꓪꓴꓸ ꓡꓰ ꓟꓽ ꓥ ꓥ꓿ ꓕꓱ ꓡꓱ ꓓꓰꓽ ꓟꓽ ꓥ ꓟꓶ ꓙꓳ ꓢ ꓡꓯ ꓐꓯ ꓕꓱ ꓡꓱ ꓔꓱꓹ ꓔꓱꓹ ꓪꓴꓸ ꓡꓰ ꓐꓯ ꓐꓯ ꓠꓬ ꓬꓲ ꓪꓽ ꓦꓲ ꓘꓴꓽ ꓗꓪ ꓪꓴꓸ ꓡꓰ ꓘꓶꓻ ꓡꓶꓽ ꓓꓴ ꓡꓰ ꓟꓽ ꓗꓷ ꓡꓰ ꓡꓰ ꓟꓽ ꓢꓷ ꓥ꓿ ꓮ ꓑꓶꓸ ꓓꓴ ꓢꓲꓽ ꓫꓬ ꓕꓳ ꓘꓴꓽ ꓗꓪ ꓪꓴꓸ ꓡꓰ ꓦꓲ ꓢꓲ ꓒꓽ ꓦꓲ ꓢꓲ ꓟ ꓪꓴ ꓥ ꓟꓽ ꓜꓳꓽ ꓡꓰ ꓟ ꓥ ꓕꓱ ꓡꓱ ꓫꓵꓽ ꓖꓶ ꓕꓱ ꓡꓱ ꓙꓳˍ ꓥ꓿ ꓮ ꓑꓶꓸ ꓓꓴ ꓠꓬꓲꓸ ꓠꓬꓲ ꓣꓳ ꓔꓯ ꓖꓶ ꓪꓴ-ꓢ ꓠꓲ ꓙꓽ ꓗꓴꓸ ꓠꓲꓹ ꓢꓷꓸ ꓠꓲꓹ ꓕꓱ ꓡꓱ ꓖꓶ ꓔ ꓟ ꓥ ꓞꓳ ꓤ ꓓꓰꓽ ꓥꓳ ꓥ꓿ ꓪꓴꓸ ꓟ ꓑꓶꓸ ꓓꓴ ꓕꓲ ꓧꓪꓹ ꓧꓪ ꓦꓲ ꓢꓲ ꓒꓽ ꓠꓲ ꓬꓰ ꓟꓽ ꓜꓳꓽ ꓡꓳꓹ ꓫꓵꓽ ꓙꓳˍ ꓟꓲ ꓮ ꓕꓱ ꓟ ꓟꓽ ꓜꓳꓽ꓿ ꓦꓲ ꓢꓲ ꓟ ꓠꓲ ꓬꓰ ꓟꓽ ꓜꓳꓽ ꓡꓳꓹ ꓫꓵꓽ ꓙꓳˍ ꓟꓲ ꓦꓲ ꓢꓲ ꓒꓽ ꓕꓱ ꓟ ꓟꓽ ꓜꓳꓽ꓿ ꓕꓱ ꓟ ꓕꓽ ꓬꓰ ꓡꓯ ꓬꓰ ꓡꓯ ꓐꓯ ꓠꓴ ꓟ ꓖꓪꓽ ꓙꓱ ꓡꓯꓽ ꓘꓳ ꓢꓲ ꓠꓬꓲ ꓕꓱ ꓡꓱ ꓬꓰ ꓪ ꓡꓰ ꓝꓲ ꓡꓯ꓿ ꓖꓳ ꓢꓲ ꓠꓬꓲ ꓮꓸ ꓫꓵ ꓗꓪ ꓟꓲ ꓥ ꓕꓲ ꓣꓳ ꓛꓳꓽ ꓕꓲ ꓣꓳ ꓦ ꓡꓱ ꓐꓳ ꓡꓯꓽ ꓘꓳˍ ꓟ ꓠꓲꓹ ꓟ ꓕꓱ ꓟ ꓙꓳ ꓝꓲ ꓡꓯ ꓐꓯ ꓠꓴ ꓟ ꓕꓱ ꓡꓱ ꓐꓯ ꓠꓲꓹ ꓫꓵˍ ꓥ꓿ ꓮ ꓠꓽ ꓝꓮꓲ ꓕꓲ ꓟ ꓔꓯ ꓗꓪ ꓣꓳ-ꓟ ꓕꓳ 7 ꓕꓱ 1 ꓝꓲꓸ ꓗꓪ ꓙꓳ 3 ꓝꓲꓸ ꓗꓪ ꓖꓳ ꓡꓱ ꓠꓬꓲ ꓠꓬꓲꓸ ꓠꓬꓲ ꓦꓲ ꓢꓲ ꓒꓽ ꓦꓲ ꓢꓲ ꓟ ꓥꓳ ꓐꓯ ꓠꓬ ꓪꓴ-ꓢ ꓙꓵꓽ ꓗ ꓡꓰ ꓞꓳꓹ ꓔ ꓟ ꓟꓶ ꓡꓰ ꓢꓴ ꓐꓴ ꓥꓳ ꓥ꓿ ꓪꓴ-ꓢ ꓙꓵꓽ ꓗ ꓡꓰ ꓣꓳ ꓔꓯ ꓞꓳꓹ ꓟꓶ ꓡꓰ ꓢꓴ ꓐꓴ ꓥꓳ꓿ ꓖꓯ ꓟꓽ ꓡꓯꓼ ꓒꓯꓹ ꓟꓽ ꓝꓸ ꓔ ꓢꓴ ꓦꓲ ꓟꓽ ꓧꓪ ꓔ ꓢꓴ ꓥꓳ ꓐꓯ ꓠꓬꓲ ꓟꓽ ꓞꓳꓹ ꓔ ꓢꓴ ꓥ꓿ ꓩꓴ ꓔ ꓟ ꓥꓳ꓿ ꓖꓳ ꓡꓱ ꓥ ꓟꓲ ꓠꓬꓲꓸ ꓠꓬꓲ ꓣꓳ ꓦꓲ ꓢꓲ ꓒꓽ ꓦꓲ ꓢꓲ ꓟ ꓙꓳ ꓢꓴ ꓪꓴ-ꓢ ꓟꓲꓽ ꓙꓬ ꓗꓪ ꓕꓱ ꓡꓱ ꓚꓱꓹ ꓟꓶ ꓡꓰ ꓢꓴ ꓦꓲ ꓢꓲ ꓒꓽ ꓦꓲ ꓢꓲ ꓟ ꓙꓳ ꓢꓴ ꓠꓬ ꓪꓴ-ꓢ ꓙꓵꓽ ꓗ ꓡꓰ ꓞꓳꓹ ꓔ ꓢꓴ ꓐꓴ ꓡꓰ ꓥꓳ꓿ ꓪꓴꓸ ꓟ ꓑꓶꓸ ꓓꓴ ꓕꓲ ꓗꓪ ꓢꓳ ꓒ ꓐꓯ ꓪꓽ ꓡꓰ ꓦꓲ ꓢꓲ ꓒꓽ ꓟꓽ ꓫꓵ ꓕ ꓑꓳꓸ ꓦꓲ ꓢꓲ ꓟ ꓟꓽ ꓫꓵ ꓕ ꓑꓳꓸ ꓞꓳꓹ ꓔ ꓟ ꓥꓳ ꓕꓱ ꓡꓱ ꓐꓯˍ ꓥ꓿ ꓮ ꓕꓽ ꓕꓱ ꓡꓱ ꓟꓽ ꓫꓵ ꓫꓵ ꓧꓹ ꓡꓯꓽ ꓘꓳ ꓢꓲ ꓠꓱꓸ ꓐꓯꓼ ꓕꓲ ꓣꓳ ꓧꓪ ꓥꓳ ꓐꓯ ꓠꓬꓲ ꓕꓲ ꓟ ꓫꓵꓽ ꓥ ꓐꓯˍ꓿ ꓦꓲ ꓢꓲ ꓒꓽ ꓔꓯ ꓗꓷ ꓔꓲ ꓢꓲ ꓠꓱꓸ ꓐꓯꓼ ꓫꓵꓽ ꓕꓲ ꓣꓳ ꓧꓪ꓾ ꓦꓲ ꓢꓲ ꓟ ꓔꓯ ꓗꓷ ꓔꓲ ꓢꓲ ꓠꓱꓸ ꓐꓯꓼ ꓫꓵꓽ ꓕꓲ ꓣꓳ ꓧꓪ ꓥꓳ ꓐꓯ ꓠꓬꓲ ꓖꓳ ꓟ ꓠꓬ ꓫꓵꓽ ꓬꓰˍ ꓟ ꓥꓳ ꓐꓯˍ꓿ ꓦꓬꓼ ꓛꓳꓽ ꓧꓪ ꓟ ꓥꓳ ꓕꓱ ꓡꓱ ꓐꓯˍ ꓥ꓿ ꓦꓬꓼ ꓛꓳꓽ ꓧꓪ ꓟ ꓥꓳ꓿ ꓮ ꓕꓽ ꓦꓲ ꓐꓬꓱ ꓕꓳ ꓗꓪ ꓐꓯ ꓠꓬ ꓦꓬꓼ ꓛꓳꓽ ꓧꓪ ꓢꓴ ꓔꓯ ꓠꓬ ꓪꓴ-ꓢ ꓡꓰ ꓐꓯ ꓟꓴ ꓘꓶꓽˍ ꓥꓳ ꓕꓱ ꓡꓱ ꓐꓯˍ ꓥ꓿ ꓪꓴ-ꓢ ꓐꓯ ꓘꓶꓽ ꓗꓪ ꓕꓱ ꓡꓱ ꓠꓯꓸ ꓠꓯꓸ ꓕꓱ ꓡꓱ ꓐꓯ ꓔ ꓥ꓿ ꓪꓴꓸ ꓟ ꓑꓶꓸ ꓓꓴ ꓬꓲꓼ ꓧꓪꓹ ꓧꓪ ꓦꓲ ꓘꓴꓽ ꓗꓪ ꓥ꓿ ꓣꓳ ꓙꓲ-ꓢꓴ ꓢꓲ ꓤ ꓐꓴ ꓦꓲ ꓘꓴꓽ ꓗꓪ ꓖꓶ ꓧꓹ ꓡꓯꓽ ꓘꓳˍ ꓟ ꓟꓬꓹ ꓙꓳˍ꓿ ꓧꓹ ꓡꓯꓽ ꓘꓳˍ ꓟ ꓬꓲ ꓑꓶꓸ ꓕꓱ ꓟ ꓬꓲ ꓓꓽ ꓟ ꓓꓳ ꓡ ꓟ ꓠꓬ ꓗꓪ ꓚꓳ ꓥ꓿ ꓒꓴ ꓫꓵ ꓑꓶꓸ ꓓꓴ ꓥ꓾ ꓟꓲ ꓓꓳꓽ ꓑꓶꓸ ꓮꓸ ꓫꓵ ꓑꓶꓸ ꓓꓴ ꓥ꓿ ꓬꓲ ꓓꓽ ꓟ ꓮꓸ ꓫꓵ ꓑꓶꓸ ꓓꓴ ꓥ꓿ ꓦꓲ ꓘꓴꓽ ꓧꓹ ꓡꓯꓽ ꓘꓳˍ ꓟ ꓬꓲ ꓑꓶꓸ ꓕꓱ ꓟ ꓓꓳ ꓡ ꓟ ꓬꓲ ꓓꓽ ꓟ ꓮꓸ ꓫꓵ ꓑꓶꓸ ꓓꓴ ꓥ꓿ ꓮꓽ ꓟꓬꓹ ꓫꓵꓽ ꓥꓳ ꓥ꓾ ꓮꓽ ꓟꓬꓹ ꓫꓵꓽ꓿ ꓪꓴꓸ ꓡꓰ ꓥ ꓟꓲ ꓓꓽ ꓟ ꓠꓬ ꓠꓵꓻ ꓠꓲꓹ ꓕꓱ ꓟ ꓧꓳꓽ ꓬꓰˍ ꓟ ꓑꓶꓸ ꓓꓴ ꓥꓳ꓿ ꓬꓲ ꓪꓴꓸ ꓟ ꓠꓵꓻ ꓠꓲꓹ ꓔꓯ ꓡꓳ ꓗꓷ ꓟ ꓑꓶꓸ ꓓꓴ ꓥ꓾ ꓧꓳꓽ ꓬꓰˍ ꓟ ꓑꓶꓸ ꓓꓴ ꓥꓳ꓿ ꓖꓳ ꓟ ꓑꓶꓸ ꓓꓴ ꓕꓱ ꓗꓪ ꓟꓳꓸ ꓖꓶ ꓓꓴ ꓕꓳ ꓠꓬꓲꓽ ꓕꓱ ꓡꓲ ꓝꓲꓸ ꓗꓪ ꓬꓲ-ꓩꓴ-ꓢꓳ ꓘꓴ ꓜꓲ ꓞꓳ ꓔꓯ ꓢꓲ ꓒꓽ ꓬꓰ-ꓢꓴ ꓡꓰ ꓕꓻ ꓥ꓿ ꓮꓸ ꓫꓵ ꓑꓶꓸ ꓓꓴ ꓕꓻ꓿ ꓬꓲ-ꓩꓴ-ꓢꓳ ꓗꓪ ꓟ ꓘꓴ ꓜꓲ ꓞꓳ ꓠꓬ ꓬꓲ ꓪꓴꓸ ꓟ ꓪꓴ-ꓢ ꓠꓵꓻ ꓠꓲꓹ ꓔꓯ ꓡꓰ ꓬꓰ ꓗꓷ ꓐꓯˍ꓿ ꓡꓳ ꓗꓷ ꓠꓬꓲ ꓧꓹ ꓗꓷ ꓠꓬꓲ ꓥ ꓬꓲ ꓪꓽ ꓔꓯ ꓥꓪ ꓕꓼ ꓓꓴ ꓕꓲ ꓫꓵꓽ ꓙꓳˍ ꓡꓳ ꓕꓱ ꓡꓱ ꓐꓯˍ꓿ ꓮ ꓕꓽ ꓠꓬꓲꓸ ꓠꓬꓲ ꓣꓳ ꓔꓯˍ ꓟꓲ ꓮꓽ ꓢꓳ ꓕꓽ ꓪꓴ-ꓢ ꓙꓵꓽ ꓗ ꓗꓪ ꓐꓰ ꓞꓳꓹ ꓔ ꓥ ꓥ꓿ ꓤ ꓟꓶ ꓤ ꓞꓳ ꓑ ꓤ ꓔꓯ ꓞꓳꓹ ꓔ ꓕꓱ ꓡꓱ ꓐꓯˍ ꓥ꓿ ꓞꓳꓹ ꓔ ꓟ ꓔꓯ ꓣꓳ ꓥ ꓟꓲ ꓥ ꓞꓳꓹ ꓔ ꓪ ꓡꓰ ꓟꓽ ꓚꓬꓹ ꓢꓲ ꓠꓬꓲ ꓥ ꓮꓽ ꓢꓳ ꓐꓹ ꓐꓯ ꓪ ꓡꓰ ꓣꓳ ꓓꓻ ꓣꓳ ꓣꓳ ꓠꓲꓹ ꓡꓶꓽ ꓔꓯ ꓬꓰ ꓢꓲ ꓠꓬꓲ ꓕꓲ ꓦꓲ ꓡ ꓞꓳ ꓠꓯ ꓧꓪ ꓡꓴꓽ ꓥꓳ ꓐꓯ ꓠꓬ ꓬꓲ-ꓩꓴ-ꓢꓳ ꓘꓴ ꓜꓲ ꓞꓳ ꓔꓯ ꓕꓼ ꓟ ꓡꓰ ꓐꓰ ꓣꓳ ꓔꓯˍ ꓟꓲ ꓕꓼ ꓡ ꓥꓳ ꓥ꓾ ꓕꓼ ꓟꓶˍ ꓥꓳ ꓥ꓿ ꓪꓴꓸ ꓟ ꓑꓶꓸ ꓓꓴ ꓠꓬꓲꓸ ꓠꓬꓲ ꓣꓳ ꓞꓳ ꓑ ꓤ ꓣꓱꓽ ꓢꓴ ꓤ ꓟꓶ ꓤ ꓣꓱꓽ ꓢꓴ ꓐꓴ ꓠꓬ ꓮꓽ ꓘꓶꓸ ꓧꓪꓸ ꓛꓲꓽ ꓢꓲ ꓠꓬꓲ ꓥ ꓕꓱ ꓟ ꓔꓯ ꓣꓳ ꓢꓷꓸˍ ꓟꓲ ꓢꓷꓸˍ ꓥꓳ꓿ ꓕꓱ ꓟ ꓔꓯ ꓣꓳ ꓕꓱ ꓡꓱ ꓥ ꓪꓴ-ꓢ ꓕꓵꓼ ꓪ ꓕꓱ ꓟ ꓔꓯ ꓧꓪꓸ ꓛꓲꓽ ꓢꓲ ꓠꓬꓲ ꓞꓳ ꓙꓳ ꓓꓴ ꓬꓰ ꓡꓯ ꓐꓯ ꓠꓴ ꓟ ꓕꓱ ꓡꓱ ꓪꓴꓸ ꓠꓲꓹ ꓫꓵˍ꓿ ꓮ ꓕꓯ ꓕꓱ ꓗꓪ ꓟ-ꓕꓲ ꓕꓳ 5 ꓕꓱ 32 ꓝꓲꓸ ꓗꓪ ꓥꓳ ꓡꓰ ꓪꓴꓸ ꓗꓪ ꓠꓬ ꓮꓽ ꓢꓳ ꓐꓹ ꓐꓯ ꓪ ꓡꓰ ꓕꓽ ꓒꓲ ꓡꓯꓽ ꓘꓳ ꓐꓯˍ ꓥ꓾ ꓕꓽ ꓧꓹ ꓡꓯꓽ ꓘꓳ ꓐꓯˍ ꓥ꓿ ꓟ-ꓕꓲ ꓕꓳ 5 ꓕꓱ 32 ꓝꓲꓸ ꓗꓪ ꓥ꓿ ꓮ ꓕꓽ ꓟ-ꓕꓲ ꓕꓳ 19 ꓕꓱ 6 ꓝꓲꓸ ꓥ꓾ ꓟ-ꓕꓲ ꓕꓳ 19 ꓕꓱ 6 ꓝꓲꓸ꓾ ꓟ-ꓘꓳ ꓕꓳ 10 ꓕꓱ 9 ꓝꓲꓸ ꓗꓪ ꓠꓬ ꓪꓴ-ꓢ ꓡꓰ ꓚꓱꓺ ꓔ ꓟ ꓔꓯ ꓠꓬ ꓡ ꓞꓳ ꓡꓰˍ ꓡꓰ ꓐꓯˍ꓿ ꓕꓽ ꓧꓹ ꓗꓷ ꓝꓲ ꓕꓱ ꓡꓱ ꓐꓯˍ ꓥ꓿ ꓪꓴ-ꓢ ꓟꓲꓽ ꓙꓬ ꓗꓪ ꓝꓴꓲ ꓔ ꓟ ꓪꓴ-ꓢ ꓟꓲꓽ ꓙꓬ ꓗꓪ ꓥ ꓕꓱ ꓡꓱ ꓚꓱꓺ ꓟꓶ ꓡꓰ ꓢꓴ ꓐꓴ ꓔꓯ ꓠꓬ ꓡ ꓞꓳ ꓡꓰ ꓕꓽ ꓧꓹ ꓗꓷ ꓝꓲ ꓥ꓿ ꓕꓲ ꓜꓶꓻ ꓡꓱꓸꓼ ꓕꓱ ꓡꓱ ꓔꓬ ꓝꓲ ꓕꓱ ꓡꓱ ꓐꓯˍ꓿ ꓗꓪ ꓠꓴ ꓪꓽ ꓐꓳ ꓠ ꓔ ꓠꓬꓲ ꓡꓰ ꓐꓳ ꓥ꓿ ꓮ ꓕꓽ ꓟ-ꓡ-ꓘꓶ ꓕꓳ ꓶ 2 ꓕꓱ 16 ꓝꓲꓸ ꓗꓪ ꓥ꓿ ꓒꓲ ꓡꓯꓽ ꓘꓳˍ ꓟ ꓔꓯ ꓪꓴ-ꓢ ꓠꓲꓹ ꓜꓳˍ ꓡꓳ ꓕꓱ ꓡꓱ ꓐꓯˍ ꓥ꓿ ꓟ-ꓡ-ꓘꓶ ꯊꓳ 2 ꓕꓱ 16 ꓝꓲꓸ ꓗꓪ ꓠꓬ ꓒꓲ ꓡꓯꓽ ꓘꓳˍ ꓟ ꓔꓯ ꓤ ꓖꓴ ꓤ ꓟꓶ ꓒꓲ ꓡꓯꓽ ꓘꓳˍ ꓟ ꓥ꓾ ꓕꓲ ꓦꓲ ꓡ ꓞꓳ ꓒꓲ ꓡꓯꓽ ꓘꓳˍ ꓟ ꓔꓯ ꓪꓴ-ꓢ ꓠꓲꓹ ꓜꓳˍ ꓡꓳ ꓕꓱ ꓡꓱ ꓐꓯˍ꓿ ꓮ ꓕꓽ ꓕꓲ ꓡꓱ 7 ꓕꓱ 10 ꓝꓲꓸ ꓗꓪ ꓐꓰ 11 ꓝꓲꓸ ꓗꓪ ꓥ꓾ ꓒꓲ ꓡꓯꓽ ꓘꓳ ꓠꓬ ꓝꓮꓲ ꓬꓲ ꓫꓵꓼ ꓡꓯꓼ ꓒꓯꓹ ꓕꓽ ꓝꓸ ꓥ꓾ ꓤ ꓖꓴ ꓕꓽ ꓧꓪ꓾ ꓤ ꓟꓶ ꓕꓽ ꓧꓪ ꓕꓱ ꓡꓱ ꓐꓯ ꓔ ꓥ꓿ ꓪꓴ-ꓢ ꓟꓲꓽ ꓙꓬ ꓗꓪ ꓚꓱꓺ ꓔ ꓢꓴ ꓐꓴ ꓠꓬ ꓥ ꓟꓽ ꓫꓵ ꓕ ꓑꓳꓸ ꓪꓴ-ꓢ ꓙꓵꓽ ꓗ ꓡꓰ ꓕꓱ ꓡꓱ ꓞꓳꓹ ꓔ ꓢꓴ ꓥ ꓠꓬꓲ ꓥ꓿ ꓕꓱ ꓟ ꓔꓯ ꓮ ꓡꓲ ꓟ ꓟꓲ ꓕꓽ ꓒꓬꓹ ꓩꓴ ꓗꓷ ꓥ꓿ ꓮ ꓡꓲ ꓟ ꓟꓲ ꓕꓱ ꓡꓱ ꓟ ꓔꓯ ꓛꓳ ꓐꓲ ꓡꓰ ꓠꓹ ꓟ ꓣꓳ ꓕꓱ ꓡꓱ ꓢꓯꓼ ꓕꓵꓼ ꓓꓴ ꓬꓰ ꓡꓯ꓿ ꓖꓳ ꓡꓱ ꓠꓬꓲ ꓠꓬꓲꓸ ꓠꓬꓲ ꓣꓳ ꓕꓱ ꓕꓲ ꓙꓵꓹ ꓗꓪ ꓥ꓾ ꓣꓳ ꓕꓱ ꓕꓲ ꓧꓪꓹ ꓣꓳ ꓢꓪꓸ ꓟ ꓗꓪ ꓥ꓾ ꓙꓲ-ꓢꓴ ꓢꓲ ꓤ ꓐꓴ ꓦꓲ ꓘꓴꓽ ꓗꓪ ꓠꓬ ꓥ ꓡꓳꓸ ꓐꓲˍ ꓟ ꓦꓲ ꓘꓴꓽ ꓥ꓾ ꓢꓲꓽ ꓫꓬ ꓟ ꓦꓲ ꓘꓴꓽ ꓒꓬꓱꓼ ꓡ ꓠꓹ ꓟ ꓠꓬ ꓣꓳ ꓮꓽ ꓟꓯꓹ ꓫꓵꓽ ꓕꓱ ꓡꓱ ꓢꓳ ꓗꓷꓳ ꓥ꓿ ꓮꓽ ꓟꓲ ꓗꓪ ꓠꓽ ꓕꓲ ꓠꓬꓲ ꓗꓪ ꓚꓳ ꓠꓬꓲꓸ ꓠꓬꓲ ꓗꓪ ꓛꓲ ꓦꓲ ꓫꓵꓽ ꓛꓲ ꓢꓳ ꓗꓷꓳ꓿ ꓖꓳ ꓖꓶ ꓕꓱ ꓟ ꓓꓰꓽ ꓠꓬ ꓟꓽ ꓥ ꓥ꓿ ꓠꓬꓲꓸ ꓠꓬꓲ ꓢꓲꓽ ꓫꓬ ꓕꓳ ꓗꓪ ꓠꓱꓸ ꓐꓯꓼ ꓟꓬ ꓟꓬ ꓫꓵꓽ ꓙꓳˍ ꓢꓲꓽ ꓥꓳ꓿ ꓣꓳ ꓮꓽ ꓙꓵ ꓠꓬ ꓢꓳ ꓗꓴ ꓟꓽ ꓓ ꓥ꓿ ꓖꓳ ꓡꓱ ꓥ ꓟꓲ ꓠꓬꓲꓸ ꓠꓬꓲ ꓣꓳ ꓕꓱ ꓟꓬ ꓫꓵꓽ ꓟ ꓔꓯ ꓒꓵꓽ ꓛꓳˍ ꓥꓳ ꓐꓯ ꓠꓬ ꓣꓳ ꓕꓱ ꓟ ꓕꓱ ꓟꓬ ꓫꓵꓽ ꓢꓳ ꓗꓷ ꓟ ꓡꓰ ꓐꓰ ꓣꓳ ꓬꓰˍ ꓥꓳ ꓐꓯ ꓠꓬ ꓣꓳ ꓦꓲ ꓘꓴꓽ ꓗꓪ ꓟꓲ ꓡꓳꓸ ꓐꓲˍ ꓟ ꓥ꓾ ꓐꓲ ꓜꓲꓼˍ ꓟ ꓗꓹ ꓛꓲˍ ꓟ ꓙꓲ-ꓢꓴ ꓢꓲ ꓤ ꓦꓲ ꓘꓴꓽ ꓕꓱ ꓡꓱ ꓒꓬꓱꓼ ꓡ ꓥꓳ ꓐꓯ ꓟ ꓕꓱ ꓡꓱ ꓢꓯꓼ ꓖꓶ ꓠꓲꓹ ꓫꓵˍ ꓥ꓿ ꓝꓮꓲ ꓕꓲ ꓟ ꓕꓱ ꓡꓱ ꓐꓯ ꓠꓲꓹ ꓫꓵˍ ꓟ ꓠꓬ ꓝꓲ ꓓꓴ ꓕꓳ 9 ꓕꓱ ꓥ꓾ ꓝꓲ ꓓꓴ ꓕꓳ 9 ꓕꓱ ꓗꓪ ꓙꓳˍ ꓟ ꓥ꓾ ꓝꓲ ꓓꓴ ꓕꓳ 9 ꓕꓱ 36 ꓐꓰ 41 ꓝꓲꓸ ꓗꓪ ꓙꓳˍ ꓟ ꓟꓸ ꓟꓲ ꓥ꓿ ꓕꓯ ꓐꓲ ꓕꓽ ꓥ ꓠꓬ ꓓꓳ ꓣ ꓘꓶꓻ ꓟꓸ ꓟꓲ ꓕꓱ ꓟ ꓔꓯ ꓕꓲ ꓢꓯꓸ ꓤ ꓕꓱ ꓡꓱ ꓢꓳ ꓠꓲꓹ ꓫꓵˍ ꓥ꓿ ꓮ ꓕꓽ ꓠꓬꓲꓸ ꓠꓬꓲ ꓣꓳ ꓪꓴ-ꓢ ꓤ ꓠꓱ ꓐꓴ ꓠꓬ ꓥ ꓣꓳ ꓔꓯ ꓮꓽ ꓐꓽ ꓮ ꓟ ꓥ ꓣꓳ ꓠꓬ ꓙꓲ-ꓢꓴ ꓢꓲ ꓤ ꓦꓲ ꓘꓴꓽ ꓤ ꓠꓱ ꓕꓯ ꓚꓳꓸ ꓡꓰ ꓣꓳ ꓕꓱ ꓡꓱ ꓗꓳꓸ ꓡꓳ ꓫꓵꓽ ꓥꓳ ꓥ꓿ ꓮꓽ ꓐꓽ ꓮ ꓟ ꓐꓴ ꓪꓽ ꓟꓲ ꓪꓴ-ꓢ ꓤ ꓠꓱ ꓥ ꓪꓴ-ꓢ ꓔꓯ ꓦ ꓡꓱ ꓢꓴ ꓣꓳ ꓕꓱ ꓡꓱ ꓗꓳꓸ ꓡ꓿ ꓮꓸ ꓟ ꓑꓶꓸ ꓓꓴ ꓪꓴ-ꓢ ꓡꓲꓽ ꓪꓴ-ꓢ ꓚꓱꓹ ꓣꓳ ꓮꓽ ꓟꓬꓹ ꓠꓬ ꓣꓳ ꓢꓷꓸˍ ꓥ꓿ ꓪꓴ-ꓢ ꓟꓲꓽ ꓗꓪ ꓡꓰ ꓢꓯꓼ ꓕꓵꓼˍ ꓟ꓾ ꓪꓴ-ꓢ ꓟꓲꓽ ꓗꓪ ꓡꓰ ꓔꓲ ꓠ ꓔ ꓟ꓾ ꓪꓴ-ꓢ ꓟꓲꓽ ꓗꓪ ꓡꓰ ꓣꓱꓽ ꓙ ꓠꓹ ꓟ ꓣꓳ ꓕꓱ ꓡꓱ ꓢꓷꓸˍ ꓟꓲ ꓢꓷꓸˍ ꓥꓳ꓾ ꓬꓰˍ ꓟꓲ ꓬꓰ ꓔꓬ ꓥꓳ꓿ ꓠꓬꓲꓸ ꓠꓬꓲ ꓕꓱ ꓗꓪ ꓠꓴ ꓪꓽ ꓖꓳ ꓠꓱ ꓗꓪ ꓧꓪ ꓘꓶꓸ ꓢꓯꓼ ꓕꓵꓼ ꓔꓬ ꓥꓳ ꓥ꓿ ꓤ ꓟꓶ ꓤ ꓜꓴ ꓞꓳ ꓑ ꓤ ꓜꓴ ꓥ ꓬꓲ ꓫꓵꓽ ꓬꓲ ꓙꓰ ꓗꓪ ꓟꓬ ꓫꓵꓽ ꓕꓱ ꓡꓱ ꓬꓰ ꓔꓬ꓿ ꓮ ꓕꓽ ꓠꓬꓲꓸ ꓠꓬꓲ ꓕꓱ ꓗꓪ ꓝꓲ ꓓꓴ ꓕꓳ 9 ꓕꓱ 36 ꓐꓰ 41 ꓝꓲꓸ ꓗꓪ ꓠꓽ ꓠꓲ ꓕꓱ ꓗꓪ ꓕꓯ ꓐꓲ ꓕꓽ ꓠꓬꓲꓸ ꓟ ꓡ ꓞꓳ ꓥ ꓟꓸ ꓟꓲ ꓕꓲ ꓟ ꓕꓱ ꓡꓱ ꓐꓳ ꓔ ꓥ꓿ ꓮ ꓕꓽ ꓦꓲ-ꓡꓲ ꓥꓳꓽ ꓗꓪ ꓚꓱꓸ ꓠꓬ ꓕꓯ ꓐꓲ ꓕꓽ ꓔꓯ ꓠꓬ ꓓꓳ ꓣ ꓘꓶꓽ ꓕꓱ ꓡꓱ ꓟꓬ ꓥ ꓕꓱ ꓡꓱ ꓐꓯˍ ꓥ꓿ ꓦꓲ-ꓡꓲ ꓥꓳꓽ ꓗꓪ ꓚꓱꓸ ꓠꓬ ꓮ ꓕꓽ ꓬꓲ ꓠꓬ ꓬꓳ-ꓒ ꓡꓳ ꓒꓱ ꓗꓪ ꓔꓬ ꓢꓴ ꓕꓲ ꓣꓳ ꓥ ꓐꓷˍ ꓥ꓿ ꓬꓲ ꓠꓬ ꓬꓳ-ꓒ ꓡꓳ ꓒꓱ ꓗꓪ ꓔꓬ ꓢꓲ ꓠꓬꓲ ꓕꓲ ꓐꓰ ꓕꓽ ꓕꓱ ꓟ ꓠꓬ ꓮꓽ ꓘꓶꓸ ꓠꓲꓹ ꓡꓱ ꓢꓴ ꓥ꓾ ꓙꓲˍ ꓟ ꓟꓲꓽ ꓗꓪ ꓠꓲꓹ ꓡꓱ ꓢꓴ ꓕꓲ ꓣꓳ ꓥ ꓐꓷ꓾ ꓙꓲˍ ꓟ ꓟꓲꓽ ꓗꓪ ꓢꓯꓼ ꓕꓵꓼ ꓢꓴ ꓥ ꓕꓲ ꓣꓳ ꓥ꓿ ꓖꓳ ꓕꓯ ꓕꓲ ꓠꓬꓲ ꓙꓳˍ ꓕꓯ ꓠꓬ ꓕꓯ ꓐꓲ ꓕꓽ ꓕꓱ ꓟ ꓫꓵꓻꓳ ꓕꓱ ꓡꓱ ꓐꓯˍ ꓥ꓿ ꓕꓲ ꓠꓬꓲ ꓙꓳˍ ꓕꓯ ꓠꓬ ꓕꓯ ꓐꓲ ꓕꓽ ꓕꓱ ꓟ ꓫꓵꓻ꓿ ꓮ ꓕꓽ ꓒꓲ-ꓕꓱ ꓔꓯ ꓘꓴꓻ ꓝꓲˍ ꓥ꓿ ꓒꓲ-ꓕꓱ ꓔꓯ ꓬꓳ-ꓒ ꓗꓪ ꓥ ꓒꓲ-ꓕꓱ ꓔꓯ ꓘꓴꓻ ꓝꓲ꓾ ꓒꓲ-ꓕꓱ ꓖꓶ ꓡꓳ ꓥ꓿ ꓬꓲ ꓪꓽ ꓮꓽ ꓢꓳ ꓔꓯ ꓬꓳ-ꓒ ꓗꓪ ꓐꓰ ꓡ ꓞꓳ ꓝꓲ ꓩꓴ ꓖꓶ ꓢꓲ ꓠꓲ ꓒꓲ-ꓕꓱ ꓔꓯ ꓘꓴꓻ ꓕꓯ ꓒꓲ-ꓕꓱ ꓥ ꓟꓲ ꓬꓳ-ꓒ ꓗꓪ ꓛꓲ ꓡ꓿ ꓬꓳ-ꓒ ꓗꓪ ꓕꓲ ꓐꓰ ꓕꓲ ꓐꓴ ꓦꓲ ꓗꓪ ꓛꓲ ꓕꓯ ꓕꓲ ꓐꓰ ꓕꓽ ꓠꓬ ꓫꓵꓻ ꓫꓵꓻ ꓢꓲ ꓠꓬꓲ ꓥ ꓗꓳ ꓓꓱ ꓞꓲꓽ ꓠꓬꓲ ꓬꓲ ꓪꓽ ꓬꓴ-ꓔ ꓡ ꓞꓳ ꓬꓲ ꓡꓲꓽ ꓗꓪ ꓥ ꓕꓱ ꓡꓱ ꓞꓲꓽ ꓠꓬꓲ ꓬꓲ ꓢꓲ ꓠꓬꓲ ꓜꓳ ꓗꓪ ꓗꓶ ꓔ ꓥ ꓕꓱ ꓡꓱ ꓐꓯˍ ꓥ꓿ ꓖꓳ ꓕꓯ ꓒꓲ-ꓕꓱ ꓗꓪ ꓛꓲ ꓕꓯ ꓠꓬ ꓡ ꓞꓳ ꓮꓽ ꓟꓬ ꓠꓬ ꓕꓲ ꓐꓰ ꓕꓽ ꓔꓯ ꓔꓱꓹ ꓠꓬꓲ ꓢꓲ ꓥꓴ ꓠꓬꓲ ꓥ ꓘꓶꓸ ꓠꓲꓹ ꓟ ꓫꓸ ꓔꓬ꓿ ꓮ ꓕꓯ ꓟꓶꓽ ꓛꓲ ꓟ ꓮꓽ ꓟꓯꓹ ꓣꓳ ꓐꓯˍ ꓥ꓿ ꓒꓲ-ꓕꓱ ꓔꓯ ꓐꓯ ꓖꓶˍ ꓥ꓿ ꓟꓸ ꓒꓽꓳ ꓒꓲ-ꓕꓱ ꓕꓱ ꓣꓳ ꓟ ꓠꓽ ꓬꓲ ꓢꓯꓸ ꓔꓬ ꓟ ꓦꓬꓼ ꓠꓬꓲ ꓗꓪ ꓘꓶꓸ ꓙꓲˍ ꓟ ꓟꓲꓽ ꓬꓰ ꓢꓴ ꓞꓳ ꓫꓸ ꓔꓯ ꓫꓱꓸ ꓤ ꓢꓴ ꓠꓲꓹ ꓟ ꓘꓶꓸ ꓙꓲ ꓢꓴ ꓠꓲꓹ ꓟ ꓡꓱꓻ ꓢꓴ ꓕꓲ ꓣꓳ ꓥ ꓕꓱ ꓡꓱ ꓐꓯˍ ꓥ꓿ ꓳ ꓡꓱ ꓠꓬꓲ ꓮꓽ ꓢꓳ ꓕꓯ ꓕꓲ ꓐꓰ ꓕꓽ ꓠꓬ ꓬꓲ ꓡꓯꓼ ꓫꓴ ꓠꓬ ꓐꓵ ꓞꓶꓽ ꓘꓶꓸ ꓢꓲ ꓐꓯˍ ꓥ꓿ ꓐꓵ ꓞꓶꓽ ꓢꓲ ꓥ ꓐꓵ ꓞꓶꓽ ꓟꓶ ꓛꓲ ꓢꓲ ꓫꓸ ꓢꓴ ꓔꓯ ꓖꓶ ꓫꓵꓽ ꓥ ꓑꓶ ꓖꓶ ꓫꓵꓽ ꓡꓯꓼ ꓫꓴ ꓕꓲ ꓫꓵꓽ ꓙꓳ ꓫꓵꓽ ꓐꓷ ꓥ꓿ ꓮ ꓕꓯ ꓒꓲ-ꓕꓱ ꓔꓯ ꓟꓸ ꓡ ꓟ ꓠꓬ ꓕꓱ ꓟꓶꓽ ꓛꓲ ꓟ ꓔꓯ ꓐꓯ ꓠꓬ ꓕꓱ ꓕꓱ ꓟ ꓟꓲ ꓬꓲ ꓢꓯꓸ ꓔꓬ ꓕꓯ ꓬꓲ ꓠꓲ ꓢꓲ ꓢꓲ ꓠꓬꓲ ꓥꓪ ꓔꓯ ꓖꓶ ꓡ ꓟ ꓥꓳ꓿ ꓕꓱ ꓕꓱ ꓟ ꓟꓲ ꓬꓲ ꓠꓲ ꓖꓶ ꓡ ꓟ ꓥꓳ ꓐꓯ ꓢꓲ ꓒꓲ-ꓕꓱ ꓔꓯ ꓮꓽ ꓘꓶꓸ ꓡꓰ ꓐꓯ ꓟꓸ ꓖꓶ꓿ ꓒꓲ-ꓕꓱ ꓥ ꓟꓲ ꓔꓯ ꓮꓽ ꓘꓶꓸ ꓫꓱꓸ ꓤ ꓥ꓿ ꓒꓲ-ꓕꓱ ꓠꓲ ꓐꓯ ꓠꓬ ꓖꓳ ꓗꓪ ꓔꓬ ꓢꓴ ꓮꓽ ꓙꓵ ꓔꓯ ꓥ꓿ ꓒꓲ-ꓕꓱ ꓠꓲ ꓕꓲ ꓑꓹ ꓓꓳ ꓝꓲ ꓢꓲ ꓠꓬꓲ ꓒꓲ-ꓕꓱ ꓠꓬ ꓪꓴ-ꓢ ꓔꓯ ꓥ ꓪꓽ ꓘꓴ ꓗꓷꓳ꓿ ꓕꓲ ꓐꓲ ꓕꓽ ꓡꓰ ꓗꓷ ꓡꓰꓳ꓿ ꓢꓯꓸ ꓬꓲꓼ ꓡꓳ ꓕꓱ ꓡꓱ ꓐꓯˍ ꓥ꓿ ꓕꓲ ꓐꓲ ꓕꓽ ꓠꓬ ꓫꓱ ꓫꓵꓽ ꓥꓳ ꓥ꓿ ꓖꓳ ꓡꓱ ꓖꓶ ꓪꓴ-ꓢ ꓠꓬꓲ ꓔꓯ ꓢꓯꓸ ꓬꓲꓼ ꓡ ꓝꓲ꓾ ꓮꓸ ꓫꓵ ꓑꓶꓸ ꓓꓴ ꓔꓯ ꓢꓯꓸ ꓬꓲꓼ ꓡ ꓝꓲ꓾ ꓢꓴ ꓔꓯ ꓫꓱꓸ ꓤ ꓢꓴ ꓥ ꓟ ꓑꓶꓸ ꓓꓴ ꓥ꓿ ꓪꓴ-ꓢ ꓟꓲ ꓔꓯ ꓫꓱꓸ ꓤ ꓢꓴ ꓠꓬꓲ ꓔꓯ ꓢꓯꓸ ꓬꓲꓼ ꓡ ꓝꓲ ꓐꓯˍ ꓥ꓿ ꓪꓴ-ꓢ ꓑꓶꓸ ꓓꓴ ꓟ-ꓕꓲ-ꓕꓳ ꓗꓪ ꓥ꓾ ꓟ-ꓕꓲ-ꓕꓳ 5 ꓕꓱ 7 ꓝꓲꓸ ꓗꓪ ꓕꓱ ꓡꓱ ꓐꓯꓳ ꓥ꓿ ꓢꓴ ꓔꓯ ꓫꓱꓸ ꓤ ꓢꓴ ꓠꓽ ꓮꓸ ꓫꓵ ꓐꓯˍ꓾ ꓫꓱꓸ ꓤ ꓟ ꓟꓶˍ ꓥꓳ ꓕꓱ ꓡꓱ ꓐꓯˍ ꓥ꓿ ꓢꓴ ꓔꓯ ꓫꓱꓸ ꓤ ꓢꓴ ꓠꓽ ꓫꓱꓸ ꓤ ꓟ ꓟꓶˍ ꓥꓳ ꓕꓱ ꓡꓱ ꓐꓯˍ꓿ ꓮ ꓟ ꓑꓶꓸ ꓓꓴ ꓮꓽ ꓢꓳ ꓕꓯ ꓕꓲ ꓐꓲ ꓕꓽ ꓕꓱ ꓟ ꓥ꓾ ꓠꓱꓸ ꓐꓯꓼ ꓬꓲ ꓮꓸ ꓫꓵ ꓐ ꓡ ꓟ ꓐꓯˍ ꓥ꓿ ꓟꓶ ꓢꓲˍ ꓟ ꓐꓯ ꓞꓲꓼ ꓤ ꓢꓲˍ ꓟ ꓥ꓿ ꓕꓱ ꓡꓱ ꓢꓲ ꓠꓬꓲ ꓞꓳ ꓫꓸ ꓔꓯ ꓫꓱꓸ ꓤ ꓟ ꓠꓲꓹ ꓟ ꓘꓶꓸ ꓕꓱ ꓡꓱ ꓥ ꓡꓱˍ ꓥ ꓙꓳ ꓥ꓿ ꓖꓶ ꓬꓲ ꓪꓽ ꓦꓲ ꓗꓪ ꓮ ꓡꓲ ꓡꓰ ꓫꓵꓽ ꓥ ꓟ ꓣꓳ ꓟꓽ ꓢꓷꓸ ꓥ꓿ ꓬꓲ ꓪꓽ ꓒꓴ ꓙꓳ ꓫꓵꓻ ꓙꓳ ꓢꓴ ꓥ ꓟꓽ ꓥ ꓣꓳ ꓟꓽ ꓢꓷꓸ ꓥ꓿ ꓔꓴ ꓗꓪ ꓬꓲ ꓢꓲ ꓒꓽ ꓔꓯ ꓖꓶ ꓐꓯ ꓠꓽ ꓟꓽ ꓐꓯ ꓔ ꓥ꓿ ꓮ ꓡꓲ ꓠꓬꓲ ꓕꓱ ꓡꓱ ꓫꓵꓽ ꓙꓲˍ ꓟ ꓟꓲꓽ ꓗꓪ ꓠꓲꓹ ꓡꓱˍ ꓟ ꓑꓶꓸ ꓓꓴ ꓪꓴ-ꓢ ꓡꓰ ꓫꓵꓻ ꓥ ꓟꓲ ꓔꓯ ꓢꓯꓸ ꓬꓲꓼ ꓡ ꓝꓲˍ ꓥ ꓕꓱ ꓐꓯˍ ꓥ꓿ ꓕꓱ ꓟ ꓔꓯ ꓕꓱ ꓡꓱ ꓐꓯ ꓕꓯ ꓠꓬꓲ ꓕꓱ ꓗꓪ ꓕꓯ ꓐꓲ ꓕꓽ ꓕꓱ ꓟ ꓠꓬꓲ ꓠꓲ ꓙꓲˍ ꓟ ꓟꓲꓽ ꓗꓪ ꓠꓲꓹ ꓡꓱ ꓢꓴ ꓬꓲ ꓟꓽ ꓐ ꓡ ꓟ ꓟꓽ ꓬꓰˍ ꓥ꓿ ꓐ ꓡ ꓟ ꓟꓲꓽ ꓗꓪ ꓬꓲ ꓐ ꓡ ꓟ ꓕꓲ ꓒꓳꓹ ꓗꓪ ꓥ ꓕꓱ ꓡꓱ ꓪꓴ-ꓢ ꓟꓲꓽ ꓗꓪ ꓣꓱꓽ ꓙ ꓫꓸ ꓢꓴ ꓟꓶ ꓢꓴ ꓔꓯ ꓬꓰ ꓙˍ ꓟ ꓑꓶꓸ ꓓꓴ ꓪꓴ-ꓢ ꓠꓲ ꓬꓲ ꓔꓯˍ ꓟꓲ ꓫꓱꓸ ꓤ ꓢꓲ ꓠꓬꓲ ꓫꓵꓻ ꓗꓪ ꓐꓰˍ ꓟꓲ ꓕꓱ ꓡꓱ ꓢꓯꓸ ꓬꓲꓼ ꓡ ꓝꓲꓳ ꓕꓱ ꓡꓱ ꓐꓯˍ ꓥ꓿ ꓖꓳ ꓟ ꓑꓶꓸ ꓓꓴ ꓠꓬꓲꓸ ꓠꓬꓲ ꓠꓲꓹ ꓠꓵˍ ꓟ ꓬꓲꓼ ꓤ ꓠꓬꓲ ꓤ ꓐꓴ ꓥ ꓠꓬꓲꓸ ꓠꓬꓲ ꓣꓳ ꓐꓴ ꓥ ꓟꓲ ꓠꓬꓲꓸ ꓠꓬꓲ ꓣꓳ ꓢꓯꓸ ꓔꓬ ꓟ ꓦꓬꓼ ꓠꓬꓲ ꓕꓱ ꓟ ꓗꓪ ꓙꓲˍ ꓟ ꓟꓲꓽ ꓬꓰ ꓠ ꓔ ꓟ ꓥꓳ ꓥ꓿ ꓥ ꓠꓬ ꓠꓴ ꓙꓲˍ ꓟ ꓟꓲꓽ ꓬꓰ ꓮꓽ ꓢꓳ ꓑ ꓐꓯ ꓪ ꓡꓰ ꓐ ꓡ ꓟ ꓟꓲꓽ ꓗꓪ ꓥ ꓔꓲ ꓣꓳ ꓔꓲ ꓫꓵꓽ ꓪꓴ-ꓢ ꓠꓲ ꓖꓶ ꓔ ꓟ ꓡꓯꓼ ꓫꓴ ꓙꓳˍ ꓥꓳ꓿ ꓪꓽ ꓘꓴˍ ꓟ ꓗꓪ ꓥ ꓥ ꓢꓴ ꓔꓯ ꓬꓰ ꓙ ꓟ ꓗꓪ ꓥ ꓫꓱꓸ ꓤ ꓟ ꓗꓪ ꓥ ꓕꓲ ꓫꓵꓽ ꓕꓲ ꓫꓵꓽ ꓗꓪ ꓣꓳ ꓕꓱ ꓡꓱ ꓬꓰ ꓔꓬ ꓥꓳ꓿ ꓪꓴꓸ ꓡꓰ ꓠꓬꓲ ꓠꓲꓹ ꓟ ꓟꓽ ꓙꓬ ꓣꓳ ꓥ ꓕꓱ ꓡꓱ ꓙꓲˍ ꓟ ꓟꓲꓽ ꓬꓰˍ ꓟ ꓗꓪ ꓕꓱ ꓡꓱ ꓢꓯꓼ ꓕꓵꓼ ꓓꓴ ꓬꓰ ꓡꓯ ꓐꓯ ꓠꓴ ꓟ ꓙꓲ-ꓢꓴ ꓢꓲ ꓤ ꓦꓲ ꓘꓴꓽ ꓗꓪ ꓥ ꓣꓳ ꓕꓲ ꓠꓲꓹ ꓕꓲ ꓪꓽ ꓕꓲ ꓦꓲ ꓡ ꓞꓳ ꓐꓰ ꓧꓳꓹ ꓡꓯꓽ ꓘꓳ ꓢꓲ ꓠꓬꓲ ꓙꓲˍ ꓟ ꓟꓲꓽ ꓗꓪ ꓣꓳ ꓢꓯꓼ ꓕꓵꓼˍ ꓟ ꓟꓲꓽ ꓗꓪ ꓟꓲꓽ ꓔꓯ ꓟꓽ ꓠꓽ ꓠ ꓕꓱ ꓡꓱ ꓢꓯꓼ ꓕꓵꓼ ꓓꓴ ꓬꓰ ꓡꓯ ꓐꓯ ꓠꓴ ꓟ ꓕꓱ ꓡꓱ ꓪꓴꓸ ꓠꓲꓹ ꓫꓵˍ꓿ ꓮ ꓕꓯ ꓟꓶꓽ ꓗꓪ ꓤ ꓟꓶ ꓤ ꓪꓴ ꓔꓯ ꓕꓲ ꓘꓶꓽ ꓢ ꓑꓸ ꓤ ꓥ ꓢ ꓑꓸ ꓤ ꓐꓰ ꓤ ꓟꓶ ꓤ ꓔꓯ ꓕꓲ ꓘꓶꓽ ꓢꓯꓼ ꓖꓶ ꓠꓲꓹ ꓫꓵˍ ꓟ ꓠꓬ ꓠꓬꓲꓸ ꓠꓬꓲ ꓕꓱ ꓗꓪ ꓤ ꓖꓴ ꓤ ꓡꓯꓸ ꓟ ꓙꓳ ꓐꓷˍ ꓥ꓿ ꓮ ꓕꓯ ꓠꓬꓲꓸ ꓠꓬꓲ ꓣꓳ ꓠꓬ ꓕꓲ ꓧꓪꓹ ꓧꓪ ꓥ ꓦꓲ ꓢꓲ ꓒꓽ ꓑꓶꓸ ꓓꓴ ꓤ ꓟꓶ ꓤ ꓐꓴ ꓥ꓿ ꓤ ꓟꓶ ꓤ ꓐꓴ ꓦꓲ ꓢꓲ ꓒꓽ ꓑꓶꓸ ꓓꓴ ꓥ ꓠꓬ ꓤ ꓟꓶ ꓢꓴ ꓑꓸ ꓤ ꓐꓴ ꓦꓲ ꓢꓲ ꓒꓽ ꓑꓶꓸ ꓓꓴ ꓣꓳ ꓙꓲ ꓚꓱꓹ ꓣꓳ ꓦ ꓡꓱ ꓚꓱꓹ ꓔꓯ ꓕꓼ ꓡꓳ ꓗꓷ ꓕꓱ ꓡꓱ ꓐꓯ ꓠꓲꓹ ꓫꓵˍ ꓥ꓿ ꓟꓸ ꓒ ꓕꓲ ꓣꓳ ꓠꓬꓲ ꓕꓱ ꓡꓱ ꓐꓯˍ ꓥ꓿ ꓣꓳ ꓡꓲ ꓢꓴ ꓟ ꓕꓲ ꓣꓳ ꓕꓳ ꓶ ꓢꓴ ꓮꓽ ꓘꓶꓸ ꓓꓻ ꓙꓳ꓿ ꓕꓳ ꓶ ꓢꓴ ꓮꓽ ꓘꓶꓸ ꓮꓽ ꓘꓶꓸ ꓟꓴ ꓟꓴ ꓢꓳ ꓓꓴ ꓕꓲ ꓣꓳ ꓥ ꓙꓳ ꓥ꓿ ꓮ ꓕꓯ ꓬꓲ ꓠꓬ ꓮꓽ ꓘꓶꓸ ꓓꓻ ꓮꓽ ꓘꓶꓸ ꓢꓷꓸ ꓓꓴ ꓕꓲ ꓣꓳ ꓢꓲ ꓠꓲ ꓦꓲ-ꓓꓴ ꓞꓳ ꓫꓵꓽ ꓔꓯ ꓡꓯꓼ ꓒꓯꓹ ꓝꓸ ꓙꓳ꓿ ꓦꓲ ꓧꓪ ꓣꓳ ꓙꓳ ꓥ꓿ ꓦꓲ ꓧꓪ ꓕꓯ ꓠꓽ ꓠꓲ ꓬꓲ ꓠꓬ ꓬꓲ ꓕꓲ ꓠꓶꓸ ꓔ ꓕꓯ ꓠꓬ ꓐꓹ ꓐ ꓟ ꓟ ꓠꓬ ꓦ ꓡꓱ ꓢꓴ ꓪꓴ-ꓢ ꓔꓯ ꓦ ꓡꓱ ꓢꓴ ꓥ꓿ ꓪꓴꓸ ꓡꓰ ꓡꓲ ꓢꓴ ꓪꓴꓸ ꓕꓯ ꓗꓸ ꓠꓯꓸ ꓠꓬ ꓦꓲ-ꓓꓴ ꓞꓳ ꓫꓵꓽ ꓔꓯ ꓡꓯꓼ ꓒꓯꓹ ꓝꓸ ꓗꓷ ꓕꓯ ꓠꓽ ꓠꓲ ꓦꓲ-ꓓꓴ ꓦ ꓡꓱ ꓚꓱꓹ ꓗꓪ ꓓꓵꓽ ꓣꓳ ꓙꓳ꓿ ꓦꓲ-ꓓꓴ ꓦ ꓡꓱ ꓚꓱꓹ ꓗꓪ ꓓꓵꓽ ꓕꓯ ꓬꓲ ꓪꓽ ꓦꓲ-ꓓꓴ ꓟ ꓕꓯ ꓢ ꓡꓰ ꓬꓲ ꓠꓲꓹ ꓟ ꓡꓱꓻ ꓙꓳ꓿ ꓣꓳ ꓦ ꓡꓱ ꓚꓱꓹ ꓔꓯ ꓠꓽ ꓮꓸ ꓫꓵ ꓡꓰ ꓟꓽ ꓥ ꓢꓴ ꓕꓽ ꓖꓳ ꓦꓲ ꓢꓲ ꓒꓽ ꓖꓶ ꓪ ꓡꓰ ꓦ ꓡꓱ ꓚꓱꓹ ꓗꓪ ꓖꓳ ꓡꓰ ꓓꓵꓽ ꓕꓽ ꓠꓲꓹ ꓟ ꓡꓱꓻ ꓟ ꓠꓽ ꓢꓴ ꓕꓯ ꓢ ꓡꓰ ꓬꓲ ꓞꓲ ꓩꓴꓸ ꓠꓲꓹ ꓟ ꓡꓱꓻ ꓙꓳ꓿ ꓪꓴꓸ ꓕꓽ ꓪꓴꓸ ꓧꓪ ꓠꓲ ꓢꓲ ꓥ ꓦꓲ ꓢꓲ ꓒꓽ ꓠꓲ ꓖꓶ ꓦꓲ ꓢꓲ ꓒꓽ ꓖꓶ ꓣꓳ ꓠꓽ ꓣꓳ ꓚꓬ ꓥꓳ ꓥ꓿ ꓪꓴꓸ ꓡꓰ ꓥ ꓟꓲ ꓦꓲ ꓢꓲ ꓒꓽ ꓑꓶꓸ ꓓꓴ ꓣꓳ ꓙꓲ ꓚꓱꓹ ꓡꓳ ꓗꓪ ꓛꓲ ꓥꓳ ꓢꓯꓼ ꓟꓬ ꓟꓶ ꓗꓪ ꓛꓲ ꓠꓬ ꓕꓽ ꓗꓷ ꓡꓰ ꓝꓲ ꓐꓱ ꓫꓬ ꓠꓯ ꓥ꓿ ꓤ ꓑꓸ ꓤ ꓤ ꓟꓶ ꓤ ꓐꓴ ꓕꓱ ꓟ ꓠꓬ ꓥꓪ ꓕꓱ ꓡꓱ ꓢꓯꓼ ꓖꓶ ꓠꓲꓹ ꓫꓵˍ ꓥ꓿ ꓬꓲ ꓫꓱ ꓫꓱ ꓠꓬ ꓕꓽ ꓬꓰ ꓡꓯ ꓣꓳ ꓮ ꓡꓲ ꓗꓪ ꓛꓲˍ ꓟꓲ ꓣꓳ ꓪꓴ-ꓢ ꓔꓯ ꓦ ꓡꓱ ꓟ ꓦ ꓡꓱ ꓚꓱꓹ ꓟ ꓔꓯ ꓟ ꓕꓽ ꓡꓳ ꓗꓷ ꓥ꓿ ꓦꓲ ꓢꓲ ꓟ ꓠꓬ ꓦꓲ ꓢꓲ ꓒꓽ ꓠꓬ ꓠꓴ ꓧꓪ ꓥ ꓕꓽ ꓧꓪ ꓥ ꓥꓪ ꓟꓽ ꓐꓯ ꓥ꓿ ꓪꓴꓸ ꓡꓰ ꓥ ꓟꓲ ꓪꓴ-ꓢ ꓠꓲꓹ ꓡꓶꓽ ꓔꓯ ꓪꓽ ꓟ ꓔꓯ ꓧꓪ ꓪ ꓡꓰ ꓝꓲ ꓥ꓿ ꓮꓽ ꓢꓳ ꓖꓳ ꓕꓲ ꓣꓳ ꓫꓱ ꓫꓱ ꓠꓬ ꓕꓽ ꓬꓰ ꓝꓲ ꓕꓽ ꓬꓰ ꓪ ꓡꓰ ꓝꓲ꓿ ꓮ ꓠꓱ ꓵ ꓢꓲ ꓕꓱ ꓫꓱ ꓫꓱ ꓥ꓿ ꓵ ꓢꓲ ꓕꓱ ꓫꓵꓽ ꓔꓯ ꓠꓲꓹ ꓠꓵ ꓥ꓿ ꓫꓵꓽ ꓔꓯ ꓟꓲ ꓠꓲꓹ ꓠꓵ ꓪꓴ-ꓢ ꓙ ꓖꓴ ꓗꓪ ꓟꓲ ꓠꓲꓹ ꓡꓵ ꓥ꓿ ꓖꓳ ꓢꓲ ꓠꓲ ꓪꓴꓸ ꓡꓰ ꓣꓳ ꓫꓵꓽ ꓔꓯ ꓟꓶ ꓗꓪ ꓛꓲ ꓟꓽ ꓗꓷ ꓡꓰ ꓠꓹ ꓟ ꓥ꓿ ꓣꓳ ꓪꓴ-ꓢ ꓚꓱꓹ ꓗꓪ ꓙꓲˍ ꓟ ꓕꓱ ꓡꓱ ꓦ ꓡꓱ ꓚꓱꓹ ꓗꓪ ꓕꓶꓻ ꓕꓶꓻ ꓚ ꓢꓲ ꓠꓬꓲ ꓮ ꓡꓲ ꓗꓪ ꓛꓲˍ ꓟꓲ ꓥ ꓪꓴ-ꓢ ꓠꓲꓹ ꓒꓴˍ ꓟ ꓟꓲꓽ ꓗꓪ ꓬꓰ ꓪ ꓡꓰ ꓝꓲ ꓢꓲ ꓪꓴ-ꓢ ꓟꓲ ꓓꓳꓽ ꓓꓳ ꓡ ꓠꓹ ꓟ ꓣꓳ ꓦꓲ ꓘꓴꓽ ꓗꓪ ꓪꓴ-ꓢ ꓟꓲ ꓓꓳꓽ ꓓꓳ ꓡ ꓠꓹ ꓟ ꓥ ꓙꓲˍ ꓟ ꓡꓳꓸ ꓐꓲˍ ꓟ ꓦꓲ ꓘꓴꓽ ꓙꓲ-ꓢꓴ ꓢꓲ ꓤ ꓦꓲ ꓘꓴꓽ ꓒꓬꓱꓼ ꓡ ꓠꓹ ꓟ ꓣꓳ ꓕꓲ ꓣꓳ ꓡꓰ ꓕꓲ ꓣꓳ ꓪꓴ-ꓢ ꓤ ꓠꓱ ꓣꓱꓽ ꓢꓴ ꓐꓴ ꓠꓬ ꓕꓱ ꓡꓱ ꓪꓴ-ꓢ ꓕꓳ ꓶ ꓗꓪ ꓙꓳˍ ꓟ ꓔꓯ ꓥ ꓡꓯꓼ ꓫꓵ ꓧꓪ ꓠꓬꓲ ꓟꓲ ꓠꓬꓲ ꓢꓲ ꓠꓬꓲ ꓣꓳ ꓕꓱ ꓡꓱ ꓞꓳ ꓙꓳ ꓓꓴ ꓬꓰ ꓡꓯ꓿ ꓖꓳ ꓡꓱ ꓠꓬꓲ ꓠꓬꓲ ꓣꓳ ꓕꓱ ꓡꓱ ꓪꓴ-ꓢ ꓐꓯ ꓘꓶꓽ ꓗꓪ ꓐꓰ ꓥ ꓕꓱ ꓡꓱ ꓠꓬꓲꓽ ꓢ ꓠꓬꓲ ꓕꓱ ꓡꓱ ꓢꓯꓼ ꓖꓶ ꓡꓯꓽ ꓘꓳ ꓗꓷ ꓟ ꓗꓪ ꓠꓴ ꓪꓽ ꓔꓯ ꓥ ꓟꓽ ꓧꓳꓹ ꓡꓰ ꓫꓵꓽ ꓥ꓾ ꓠꓴ ꓪꓽ ꓔꓯ ꓐꓯ ꓬꓯꓼ ꓡꓰ ꓫꓵꓽ꓾ ꓠꓴ ꓪꓽ ꓔꓯ ꓥ ꓕꓱ ꓡꓱ ꓠꓲꓹ ꓟ ꓗꓪ ꓫꓸ ꓡꓰ ꓫꓵꓽ ꓙꓳˍ ꓟꓲ ꓥ ꓕꓱ ꓟ ꓔꓯ ꓠꓬ ꓥꓪ ꓖꓶ ꓟꓽ ꓢꓷꓸ ꓥ꓿ ꓪꓴꓸ ꓡꓰ ꓠꓬꓲ ꓕꓱ ꓡꓱ ꓪꓴ-ꓢ ꓦ ꓠꓲ ꓮ ꓡꓲ ꓥ ꓟꓸ ꓖꓶ ꓝꓲ ꓡ ꓠꓬ ꓖꓳ ꓡꓱ ꓕꓱ ꓡꓱ ꓐꓯ ꓗꓷ ꓟ ꓥꓳ꓿ ꓪꓴꓸ ꓟ ꓑꓶꓸ ꓓꓴ ꓕꓱ ꓡꓱ ꓫꓵꓽ ꓣꓳ ꓔꓯ ꓙꓲ ꓖꓴ ꓟꓽ ꓙꓳ ꓫꓵꓽ ꓠꓬ ꓡꓳ ꓗꓷ ꓢꓲ ꓠꓬꓲ ꓣꓳ ꓦꓲ ꓘꓴꓽ ꓗꓪ ꓡꓶꓸ ꓠ ꓔ ꓟ ꓫꓬꓹ ꓑꓱ ꓠ ꓔ ꓟ ꓗꓪ ꓠꓬ ꓥ ꓪꓴ-ꓢ ꓠꓲꓹ ꓡꓶꓽ ꓔꓯ ꓛꓳ ꓢꓲ ꓫꓬꓹ ꓑꓱ ꓫꓬꓹ ꓡꓶꓸ ꓢꓲ ꓪꓴ-ꓢ ꓠꓲꓹ ꓒꓴˍ ꓟ ꓦꓲ ꓘꓴꓽ ꓡꓳꓸ ꓐꓲˍ ꓟ ꓦꓲ ꓘꓴꓽ ꓒꓬꓱꓼ ꓡ ꓠꓹ ꓟ ꓣꓳ ꓕꓲ ꓣꓳ ꓕꓲ ꓣꓳ ꓕꓱ ꓡꓱ ꓧꓪꓸ ꓛꓲ ꓢꓲ ꓠꓬꓲ ꓞꓳ ꓙꓳ ꓙꓳ ꓬꓰ ꓡꓯ ꓐꓰ ꓠꓬꓲꓸ ꓠꓬꓲ ꓥ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓠꓲꓹ ꓫꓵˍ ꓟ ꓟꓸ ꓟꓲ ꓕꓲ ꓗꓪ ꓛꓲ ꓥꓳ꓿ ꓮꓽ ꓙꓵ ꓢꓴ ꓔꓯ ꓪꓴ-ꓢ ꓶꓼ ꓤ ꓫꓱꓹ ꓤ ꓡꓴꓽ ꓖꓶ ꓝꓲ꓿